ꓮ ꓟꓶ ꓠꓬ ꓘꓶꓽ ꓫꓵꓽ ꓫꓵꓽ ꓐꓰ ꓘꓶꓽ ꓫꓵꓽ ꓡꓱ ꓠꓬꓲꓽ ꓗꓴꓸ ꓚꓬꓸ ꓗꓪ ꓟ ꓕꓱ ꓟ ꓔꓯ ꓣꓳ ꓡꓳꓸ ꓠꓬꓲ ꓡꓯ ꓥ꓿ ꓘꓶꓽ ꓫꓵꓽ ꓫꓵꓽ ꓟ-ꓡ-ꓘꓶ ꓗꓪ ꓐꓰ ꓟ-ꓕꓲ ꓕꓱ ꓡꓱ ꓠꓬꓲꓽ ꓗꓴꓸ ꓚꓬꓸ ꓗꓪ ꓟ ꓥ꓿ ꓮꓽ ꓡ 400 ꓘꓳ ꓖꓼ ꓡꓯꓼ ꓖꓼ ꓙꓲ ꓙꓳ ꓫꓵꓽ ꓥ ꓥ꓿ 400 ꓘꓳ ꓖꓼ ꓡꓯꓼ ꓖꓼ ꓙꓲ ꓗꓪ ꓟ ꓮ ꓡꓲ ꓗꓷ ꓡꓰ ꓐꓯˍ ꓟ ꓔꓯ ꓡꓳꓸ ꓠꓬꓲ ꓡꓯ ꓥ꓿ ꓟ-ꓡ-ꓘꓶ ꓗꓪ ꓐꓰ ꓟ-ꓕꓲ ꓐꓯ ꓛꓲ ꓡꓳ ꓥ꓿ ꓟ-ꓕꓲ ꓕꓳ ꓶ ꓔꓯ ꓐꓯ ꓔꓬ ꓫꓵꓽ ꓥꓳ ꓥ꓿ ꓕꓱ ꓟ ꓠꓬꓲꓽ ꓗꓴꓸ ꓚꓬꓸ ꓗꓪ ꓡꓰ ꓗꓷ ꓡꓰ ꓐꓯˍ ꓟ ꓥ꓿ ꓟ-ꓡ-ꓘꓶ ꓠꓬ ꓘꓶꓽ ꓫꓵꓽ ꓡꓱ ꓬꓲ ꓟꓶꓽ ꓕꓲ ꓑꓶ ꓟ꓾ ꓟ-ꓕꓲ ꓠꓬ ꓘꓶꓽ ꓫꓵꓽ ꓫꓵꓽ ꓬꓲ ꓪꓴꓸ ꓕꓲ ꓑꓶ ꓟ ꓥ꓿ ꓕꓱ ꓟ ꓠꓬꓲꓽ ꓗꓴꓸ ꓚꓬꓸ ꓗꓪ ꓠꓬ 400 ꓘꓳ ꓖꓼ ꓡꓯꓼ ꓖꓼ ꓙꓲ ꓙꓳˍ ꓥ ꓥ꓿ ꓢꓲꓽ ꓫꓬ ꓕꓳ ꓶ ꓗꓪ ꓟꓽ ꓙꓳ ꓫꓵꓽ ꓕꓱ ꓟ ꓠꓬꓲꓽ ꓗꓴꓸ ꓚꓬꓸ ꓗꓪ ꓕꓳ ꓶ 14 ꓑꓶ ꓓꓳ ꓡ ꓥ ꓥ꓿ 14 ꓑꓶ ꓕꓱ ꓡꓱ ꓓꓳ ꓡ ꓥ꓿ ꓟ-ꓡ-ꓘꓶ ꓐꓰ ꓟ-ꓕꓲ ꓠꓬꓲꓽ ꓗꓴꓸ ꓚꓬꓸ ꓟ ꓦꓬꓼ ꓠꓬꓲ ꓗꓪ ꓕꓳ ꓶ 14 ꓑꓶ ꓐꓳ ꓡ ꓥ ꓥ꓿ ꓕꓱ ꓟ ꓔꓯ ꓠꓬ ꓮ-ꓒ-ꓘꓵ-ꓩ ꓕꓱ ꓡꓱ ꓐꓯ ꓔ ꓥ꓿ Apocryphal books ꓖꓳ ꓡꓱ ꓟꓲ ꓣꓳ ꓕꓳ ꓶ ꓣꓳ ꓥꓳꓽ ꓗꓪ ꓐꓯ ꓕꓯ ꓠꓬ ꓦ ꓐꓬꓱꓽ ꓕꓳ ꓶ ꓕꓱ ꓡꓱ ꓐꓯ ꓠ ꓔ ꓥ꓿ ꓦ ꓐꓬꓱꓽ ꓕꓳ ꓶ꓾ ꓦ ꓐꓬꓱꓽ ꓟꓳꓻ ꓫꓵꓽ ꓔꓯ ꓟꓳꓸ ꓐꓳ ꓔ ꓫꓵꓽ ꓕꓳ ꓶ꓿ ꓖꓳ ꓡꓱ ꓟꓲ ꓕꓱ ꓟ ꓠꓯꓸꓼ ꓗꓪ ꓦ ꓐꓬꓱꓽ ꓟꓽ ꓥꓳ ꓫꓵꓽ ꓠꓬꓲꓽ ꓑꓶ ꓙꓳˍ ꓥ ꓥ꓿ ꓬꓲ-ꓢꓷ-ꓡꓰ ꓐꓴ ꓚ ꓟꓲꓽ ꓕꓱ ꓟ ꓦꓬꓼ ꓠꓬꓲ ꓗꓪ ꓟ-ꓡ-ꓘꓶ ꓐꓰ ꓟ-ꓕꓲ ꓠꓬꓲꓽ ꓗꓴꓸ ꓚꓬꓸ ꓗꓪ ꓡꓰ ꓗꓷ ꓡꓰˍ ꓟ ꓚ ꓟꓲꓽ ꓔꓯ ꓟꓳꓸ ꓐꓳ ꓔ ꓫꓵꓽ꓿ ꓟꓯ-ꓘꓶ-ꓐꓲ ꓕꓱ ꓡꓱ ꓐꓯˍ ꓥ꓿ ꓟꓯ-ꓘꓶ-ꓐꓲ ꓕꓳ ꓶ ꓠꓬꓲꓽ ꓑꓶ ꓙꓳˍ ꓥ ꓥ꓿ ꓟꓯ-ꓘꓶ-ꓐꓲ ꓕꓳ ꓶ ꓠꓬꓲꓽ ꓑꓶ 14 ꓑꓶ ꓟ ꓠꓯꓸꓼ ꓗꓪ ꓟꓯ-ꓘꓶ-ꓐꓲ ꓕꓳ ꓶ ꓠꓬꓲꓽ ꓑꓶ ꓟ ꓗꓷ ꓚꓬꓼ ꓢ ꓥ ꓥ꓿ ꓟꓯ-ꓘꓶ-ꓐꓲ ꓐꓯ ꓥ꓿ ꓟꓯ-ꓘꓶ-ꓐꓲ ꓕꓱ ꓟ ꓠꓬ ꓡ ꓞꓳ ꓬꓲ ꓟꓲ ꓥ ꓥ꓿ ꓕꓱ ꓟ ꓠꓬꓲꓽ ꓗꓴꓸ ꓚꓬꓸ ꓗꓪ ꓔꓲ ꓒ ꓔꓲ ꓒ ꓕꓲ ꓦꓲ ꓟ ꓡꓰ ꓦꓲ ꓡꓲ ꓗꓴꓷꓼ ꓔꓯ ꓔꓳꓹ ꓟ ꓥ꓿ ꓓꓶꓽ ꓡꓯꓽ ꓘꓳ ꓔꓳꓹ ꓡꓯꓽ ꓘꓳ ꓕꓱ ꓡꓱ ꓬꓰˍ ꓟ ꓗꓪ ꓧꓳꓽ ꓢꓴ ꓗꓪ ꓟ ꓕꓲ ꓣꓳ ꓟ ꓬꓲ ꓟꓲ ꓟ ꓠꓬ ꓟꓯ-ꓘꓶ-ꓐꓲ ꓕꓱ ꓡꓱ ꓐꓯ ꓫꓵꓽ ꓥ꓿ ꓖꓳ ꓮ ꓕꓯ ꓕꓲ ꓠꓬꓲꓽ ꓑꓶ ꓟ ꓠꓬ ꓚ ꓟꓲꓽ ꓥ ꓫꓵꓽ꓿ ꓦ ꓐꓬꓱꓽ ꓟꓽ ꓥ ꓐꓯ ꓫꓵꓽ ꓥ꓿ ꓚ ꓟꓲꓽ꓿ ꓮ ꓕꓯ ꓚ ꓟꓲꓽ ꓕꓱ ꓟ ꓔꓯ ꓢꓷꓸ ꓠꓲꓹ ꓫꓵˍ ꓠꓬ ꓧꓪꓽ ꓒꓴ ꓥꓳꓽ ꓕꓳ ꓶ ꓵ ꓗꓴꓸ ꓢꓴ ꓠꓬ ꓟꓯ-ꓘꓶ-ꓐꓲ 1 ꓟꓯ-ꓘꓶ-ꓐꓲ 2 ꓥ꓿ ꓕꓲ ꓠꓬꓲꓽ ꓑꓶ ꓟ ꓔꓯ ꓵ ꓕꓽ ꓢꓷꓸ ꓫꓵꓽ꓿ ꓮ ꓡꓲ ꓮ ꓡꓲ ꓗꓷ ꓮ ꓡꓲ ꓒꓳꓹ ꓔꓳꓹ ꓡꓯꓽ ꓘꓳ ꓮ ꓡꓲ ꓢꓰꓼ ꓡꓯꓽ ꓘꓳ ꓐꓯˍ ꓟ ꓚ ꓟꓲꓽ ꓕꓱ ꓠꓬꓲꓽ ꓑꓶ ꓟ ꓗꓪ ꓙꓳˍ ꓥ ꓥ꓿ ꓕꓱ ꓠꓬꓲꓽ ꓑꓶ ꓟ ꓔ ꓕꓲ ꓠꓲꓹ ꓐꓯ ꓮꓽ ꓙꓵ ꓔ ꓗꓷ ꓠꓬ 14 ꓑꓶ꓿ ꓖꓳ ꓡꓱ ꓟꓲ ꓢꓲꓽ ꓫꓬ ꓕꓳ ꓶ ꓗꓪ ꓕꓱ ꓟ ꓟꓽ ꓗꓷ ꓔ ꓥ꓿ ꓮꓸ ꓫꓵ ꓔ ꓠꓲ ꓟꓽ ꓗꓷ ꓔ ꓐꓯ ꓕꓯ ꓕꓱ ꓟ ꓠꓬ ꓦ ꓐꓬꓱꓽ ꓟꓬꓽ ꓠꓬꓲ ꓐꓳ ꓔ ꓟ ꓑꓶꓸ ꓓꓴ ꓮ ꓡꓲ ꓥ ꓡꓴꓽ ꓔꓯ ꓢꓰꓼ ꓧꓳꓹ ꓫꓵꓽ ꓡꓴꓽ ꓓꓽ ꓟ ꓔꓯ ꓢꓰꓼ ꓧꓳꓹ ꓫꓵꓽ ꓚ ꓟꓲꓽ ꓡꓰ ꓐꓳ ꓔ ꓥ ꓥ꓿ ꓦ ꓐꓬꓱꓽ ꓕꓱ ꓟ ꓗꓪ ꓮꓽ ꓟꓬꓹ ꓫꓵꓽ ꓟ ꓠꓬ ꓢꓲꓽ ꓫꓬ ꓕꓳ ꓶ ꓗꓪ ꓪꓴ-ꓢ ꓡꓰ ꓢꓯꓼ ꓧꓳꓽ ꓔ ꓟ ꓔꓯ ꓟꓽ ꓫꓱꓸ ꓟ ꓮꓽ ꓟꓬꓹ ꓫꓵꓽ ꓙꓳˍ ꓟ ꓑꓶꓸ ꓓꓴ ꓢꓲꓽ ꓫꓬ ꓕꓳ ꓶ ꓮ ꓡꓲ ꓕꓲ ꓑꓶ ꓟ ꓠꓬ ꓢꓲꓽ ꓫꓬ ꓕꓳ ꓶ ꓗꓷ ꓠ ꓔ ꓡꓰ ꓟ ꓠꓬ ꓟꓽ ꓗꓷ ꓠ ꓔ ꓐꓯˍ ꓟ ꓐꓯ ꓞꓷꓹ ꓢꓴ ꓬꓲ ꓜꓴꓻ ꓗꓪ ꓐꓰ ꓕꓲ ꓞꓲ ꓡꓲ ꓑꓶ ꓟ ꓠꓬ ꓕꓽ ꓗꓷ ꓡꓯ꓿ ꓕꓱ ꓡꓱ ꓐꓯ ꓢꓲ ꓟꓶ ꓣꓳ ꓙꓳˍ ꓟ ꓠꓬ 66 ꓑꓶ ꓙꓳˍ ꓫꓵꓽ ꓥ꓿ ꓘꓶꓽ ꓫꓵꓽ ꓡꓱ 39 ꓑꓶ꓾ ꓘꓶꓽ ꓫꓵꓽ ꓫꓵꓽ 27 ꓑꓶ ꓕꓱ ꓡꓱ ꓡꓰ ꓙꓳˍ ꓫꓵꓽ꓿ ꓕꓱ ꓟ ꓠꓯꓼ ꓠꓲ ꓕꓽ ꓗꓷ ꓡꓯ ꓕꓱ ꓡꓱ ꓐꓯ ꓔ ꓫꓵꓽ꓿ ꓖꓳ ꓡꓱ ꓟꓲ ꓕꓱ ꓟ ꓗꓷ ꓔ ꓫꓵꓽ ꓢꓲꓽ ꓫꓬ ꓕꓳ ꓶ ꓙꓳˍ ꓥ ꓥ꓿ ꓕꓲ ꓞꓲ ꓡꓲ ꓑꓶ ꓟ ꓗꓷ ꓗꓷ ꓔ ꓫꓵꓽ ꓢꓲꓽ ꓫꓬ ꓕꓳ ꓶ ꓙꓳˍ ꓫꓵꓽ꓿ ꓮ ꓕꓯ ꓖꓳ ꓕꓲ ꓩꓴ ꓟ ꓠꓬ ꓟꓶ ꓣꓳ ꓡꓰ ꓫꓵꓽ ꓦ ꓡꓱ ꓢꓴ ꓐꓴ ꓟꓽ ꓜꓱꓽ ꓔꓬ꓾ ꓘ-ꓕꓳ-ꓡꓲ ꓐꓴ ꓜꓱꓽ ꓔꓬ ꓥ ꓥ꓿ ꓣꓳ ꓟ ꓘ-ꓕꓳ-ꓡꓲ ꓐꓴ ꓢꓲꓽ ꓫꓬ ꓕꓳ ꓶ ꓗꓪ ꓠꓬ ꓕꓲ ꓞꓲ ꓡꓲ ꓑꓶ ꓟ ꓙꓳˍ ꓥꓳ꓿ ꓵ ꓠꓲꓹ ꓫꓸ ꓠꓬ ꓖꓪ ꓙꓰ ꓵ ꓠꓬꓲ ꓛꓳ ꓥ ꓮꓸ ꓫꓵ ꓮꓸ ꓫꓵ ꓐꓯ ꓐꓴˍ ꓮꓸ ꓫꓵ ꓟꓸ ꓟꓲ ꓙꓳˍ ꓦ ꓐꓬꓱꓽ ꓡꓰ ꓫꓵꓽ ꓐꓳ ꓔ ꓐꓯˍ ꓟ꓿ ꓖꓳ ꓡꓱ ꓟꓲ ꓕꓲ ꓞꓲ ꓡꓲ ꓑꓶ ꓟ ꓠꓬ ꓕꓱ ꓟ ꓠꓬꓲꓽ ꓗꓴꓸ ꓚꓬꓸ ꓗꓪ ꓐꓳ ꓔ ꓟ ꓦ ꓐꓬꓱꓽ ꓕꓳ ꓶ ꓥ ꓢꓲ ꓠꓬꓲ ꓠꓬꓲꓽ ꓑꓶ ꓟ ꓡꓰ ꓚ ꓟꓲꓽ ꓥ ꓥ꓿ ꓕꓱ ꓠꓬꓲꓽ ꓑꓶ ꓟ ꓡꓰ ꓠ ꓠꓬꓲ ꓓꓴ ꓙꓳˍ ꓟꓬꓽ ꓠꓬꓲ ꓟ ꓠꓬ ꓪꓴꓸ ꓡꓰ ꓙꓽ ꓟꓶ ꓔꓬ ꓥꓳ꓿ ꓟꓷꓽ ꓠꓷꓹ ꓝꓸ ꓒ ꓟꓽ ꓙꓳ ꓗꓷ ꓡꓰ ꓟ ꓦꓬꓼ ꓠꓬꓲ ꓗꓪ ꓓꓳ ꓡ ꓟ ꓠꓬ ꓟꓷꓽ ꓠꓷꓹ ꓝꓸ ꓕꓳ ꓶ ꓥꓳ ꓐꓰ ꓠꓬ ꓟꓽ ꓘꓳ ꓣꓴ ꓫꓵꓽ꓿ ꓟꓽ ꓘꓳ ꓣꓴ ꓟ ꓑꓶꓸ ꓓꓴ ꓦ ꓐꓬꓱꓽ ꓕꓳ ꓶ ꓕꓱ ꓡꓱ ꓐꓯ ꓔ ꓫꓵꓽ꓿ ꓝꓮꓲ ꓠꓬ ꓦꓬꓼ ꓠꓬꓲ ꓗꓪ ꓟ ꓖꓳ ꓕꓲ ꓖꓳ ꓦꓬꓼ ꓠꓬꓲ ꓗꓪ ꓟ ꓒꓬꓱꓼ ꓗꓷ ꓟ ꓫꓵꓽ ꓪꓴ ꓚ ꓟꓲꓽ ꓐꓳ ꓢꓴ ꓬꓴ-ꓔ ꓡ ꓞꓳ ꓕꓲ ꓣꓳ ꓙꓳˍ ꓢꓲꓽ ꓥ ꓥ꓿ ꓬꓲ ꓟꓲ ꓟ ꓬꓳ-ꓢꓴ-ꓩꓴ꓾ ꓬꓳ-ꓢꓴ-ꓩꓴ ꓐꓯˍ ꓟ ꓕꓱ ꓕꓲ ꓣꓳ ꓡꓰ ꓐꓳ ꓔ ꓟ ꓚ ꓟꓲꓽ ꓗꓪˍ ꓟꓲ ꓬꓲ-ꓢꓷ-ꓡꓰ ꓐꓴ ꓚ ꓟꓲꓽ ꓮꓽ ꓟꓬꓹ ꓙꓳ ꓥ ꓥ꓿ ꓢꓲꓽ ꓫꓬ ꓕꓳ ꓶ ꓗꓪ ꓟꓽ ꓙꓳˍ ꓟ ꓚ ꓟꓲꓽ 400 ꓘꓳꓼ ꓗꓪ ꓒꓬꓱꓼ ꓗꓷ ꓟ꓾ ꓕꓱ ꓗꓪ ꓒꓬꓱꓼ ꓗꓷ ꓟ ꓐꓰ ꓮ ꓓ 70 ꓗꓪ ꓛꓲ ꓒꓬꓱꓼ ꓗꓷ ꓟ ꓥ꓿ ꓮ ꓓ 70 ꓗꓪ ꓛꓲ ꓒꓬꓱꓼ ꓗꓷ ꓟ ꓚ ꓟꓲꓽ ꓠꓬ ꓕꓱ ꓕꓲ ꓣꓳ ꓡꓰ ꓐꓳ ꓔ ꓫꓵꓽ꓿ ꓙꓳ-ꓢꓯ-ꓩ ꓐꓯˍ ꓟ ꓡꓰ ꓬꓴ-ꓔ ꓡ ꓞꓳ ꓐꓴ ꓮ ꓡꓲ ꓓꓶꓽ ꓡꓯꓽ ꓘꓳ ꓮ ꓡꓲ ꓢꓰꓼ ꓡꓯꓽ ꓘꓳ ꓙꓱ-ꓣꓴ-ꓢ-ꓡꓱ ꓐꓬ ꓡꓯ ꓕꓯ ꓮ ꓡꓲ ꓗꓷ ꓡꓰ ꓐꓯˍ ꓟ ꓥ꓿ ꓙꓳ-ꓢꓯ-ꓩ ꓡꓬꓽ ꓗꓷ ꓐꓳ ꓔ ꓥ ꓥ꓿ ꓮ ꓓ 70 ꓕꓯ ꓮ ꓓ 70 ꓟꓽ ꓛꓵˍ ꓕꓯ ꓬꓰ-ꓢꓴ ꓠꓬ ꓕꓱ ꓡꓱ ꓐꓯˍ ꓥ ꓥ꓿ ꓟ-ꓕꓲ ꓕꓳ 24 ꓕꓱ ꓗꓪ ꓐꓯˍ ꓕꓯ ꓬꓰ-ꓢꓴ ꓬꓲ ꓬꓰ-ꓢꓴ ꓛꓳꓽ ꓒꓯꓹ ꓐꓴ ꓐꓯˍ ꓟ ꓠꓬ ꓢꓲꓽ ꓫꓬ ꓦꓲ ꓕꓱ ꓟ ꓠꓬ ꓐꓬ ꓡꓰ ꓟꓽ ꓓꓳ ꓐꓯˍ ꓫꓵꓽ ꓥ꓿ ꓮꓸ ꓓꓽ ꓟ ꓡꓰ ꓫꓬꓹ ꓔ ꓮꓽ ꓘꓶꓸ ꓙꓲ ꓠ ꓫꓬꓹ ꓔ ꓕꓯ ꓮꓽ ꓘꓶꓸ ꓡꓳꓸ ꓐꓬ ꓥ꓿ ꓕꓲ ꓐꓯ ꓕꓯ ꓬꓰ-ꓢꓴ ꓡꓰ ꓐꓯˍ ꓟ ꓠꓬ ꓕꓲ ꓠꓬꓲ ꓙꓳˍ ꓠꓬ ꓮꓸ ꓕꓲ ꓢꓶꓽ ꓟꓲ ꓟꓽ ꓠꓷꓼ ꓡꓯꓽ ꓘꓳ ꓗꓷ ꓡꓰˍ ꓥꓳ꓿ ꓮꓽ ꓙꓵ ꓥ ꓦ ꓗꓷˍ ꓥꓳ꓿ ꓕꓱ ꓡꓱ ꓐꓯˍ ꓫꓵꓽ꓿ ꓮ ꓕꓯ ꓚ ꓟꓲꓽ ꓖꓳ ꓟ ꓡꓰ ꓒꓬꓱꓼ ꓡ ꓟ ꓙꓵꓽ ꓠꓬ ꓙꓳ-ꓢꓯ-ꓩ-ꓢꓲ ꓡꓰ ꓐꓳ ꓔ ꓫꓵꓽ꓿ 70 ꓘꓳꓼ ꓗꓪ ꓔꓳꓹ ꓡꓯꓽ ꓘꓳˍ ꓟ ꓦꓬꓼ ꓠꓬꓲ ꓗꓪ ꓡꓳꓸ ꓠꓬꓲ ꓕꓯ ꓙꓳ-ꓢꓯ-ꓩ ꓡꓰ ꓐꓳ ꓔ ꓟ ꓗꓪ ꓐꓯ ꓕꓯ ꓕꓲ-ꓔꓳ ꓥ ꓣꓳ ꓟ ꓪ ꓔꓲ ꓕꓲ-ꓔꓳ꓾ ꓕꓲ-ꓔꓳ ꓔꓲ ꓕꓲ ꓣꓳ ꓠꓬ ꓪꓴꓸ ꓕꓯ ꓠꓬ ꓪ ꓔꓲ ꓟꓽ ꓥ ꓥ꓿ ꓙꓱ-ꓣꓴ-ꓢ-ꓡꓱ ꓔꓯ ꓓꓶꓽ ꓡ ꓟ ꓦꓰꓼ ꓠꓬꓲ ꓗꓪ ꓠꓬ ꓟꓯꓼ ꓢꓲ ꓒꓽ ꓥ ꓫꓵꓽ꓿ ꓖꓳ ꓡꓱ ꓟꓲ ꓗꓸ ꓠꓯꓸ ꓕꓯ ꓪ ꓔꓲ ꓒꓬꓱꓼ ꓡ ꓥ ꓥ꓿ ꓕꓲ ꓕꓲ ꓣꓳ ꓟ ꓠꓬ ꓬꓲ ꓟꓯꓼ 30000 ꓧꓳꓽ ꓔ ꓢꓲ ꓡ ꓠꓬꓲ꓾ 30000 ꓣꓳ ꓧꓳꓽ ꓔ ꓢꓲ ꓙꓱ-ꓣꓴ-ꓢ-ꓡꓱ ꓔꓯ ꓓꓶꓽ ꓡ ꓠꓬꓲ꓿ ꓮ ꓕꓽ ꓙꓱ-ꓣꓴ-ꓢ-ꓡꓱ ꓗꓪ ꓠꓬ ꓬꓲ-ꓢꓷ-ꓡꓰ ꓛꓳꓽ ꓬꓲ-ꓢꓷ-ꓡꓰ ꓒꓳꓹ ꓔꓳꓹ ꓡꓯꓽ ꓘꓳ ꓟ ꓡꓰ ꓙꓳˍ ꓥ ꓥ꓿ ꓣꓳ ꓟ ꓔꓯ ꓖꓶ ꓒꓳꓹ ꓔꓳꓹ ꓬꓲ-ꓢꓷ-ꓡꓰ ꓢꓴ ꓬꓲ-ꓢꓷ-ꓡꓰ ꓖꓶ ꓒꓳꓹ ꓔꓳꓹ ꓡꓯꓽ ꓘꓳ ꓕꓱ ꓡꓱ ꓔ ꓟ ꓦꓬꓼ ꓠꓬꓲ ꓗꓪ ꓬꓲ ꓡꓰ ꓓꓶꓽ ꓡ ꓟ ꓦꓬꓼ ꓠꓬꓲ ꓗꓪ ꓠꓬ 607 ꓫꓵꓻ ꓙꓳ ꓥ꓿ ꓦꓲ ꓟꓶ ꓫꓵꓻ ꓟ ꓜꓽ ꓓꓴ ꓟꓽ ꓙꓳ ꓢꓲ ꓫꓵꓻ ꓫꓵ꓿ ꓕꓱ ꓟ ꓬꓲ ꓕꓲ-ꓔꓳ ꓟꓯꓼ ꓔꓯ ꓐꓯ ꓫꓵ ꓟꓽ ꓥ꓾ ꓬꓲ-ꓢꓷ-ꓡꓰ ꓐꓴ ꓔꓯ ꓐꓯ ꓫꓵ꓿ ꓓꓶꓽ ꓡ ꓟ ꓦꓬꓼ ꓠꓬꓲ ꓗꓪ ꓬꓲ-ꓢꓷ-ꓡꓰ ꓟꓵꓽ ꓗꓪ ꓦꓲ ꓟꓶ ꓫꓵꓻ ꓢꓴ 607 ꓙꓳˍ ꓠꓬꓲ꓿ ꓮ ꓕꓯ ꓗꓸ ꓠꓯꓸ ꓕꓲ-ꓔꓳ ꓡꓰ ꓙꓱ-ꓣꓴ-ꓢ-ꓡꓱ ꓔꓯ ꓓꓶꓽ ꓢꓲ ꓠꓬꓲ ꓡꓳ ꓒꓬꓱ ꓮꓽ ꓙꓵ ꓒꓬꓹ ꓩꓴ ꓗꓷ ꓟ ꓢꓲꓽ ꓫꓬ ꓦꓲ ꓒꓬꓹ ꓩꓴ ꓗꓷ ꓟ ꓦꓬꓼ ꓠꓬꓲ ꓗꓪ ꓠꓬ 10170 ꓪ ꓕꓱ ꓡꓱ ꓐꓳ ꓔ ꓫꓵ꓿ ꓕꓲ ꓟ ꓡꓰ ꓐꓳ ꓔ ꓠꓴ ꓙꓳ-ꓢꓯ-ꓩ-ꓢꓲ ꓡꓰ ꓐꓳ ꓔ ꓟ 610 ꓙꓳˍ ꓠꓬꓲ ꓦꓲ ꓟꓶ ꓫꓵꓻ ꓢꓴ꓿ ꓮ ꓠꓬꓲ ꓓꓴ ꓓꓴ ꓤ ꓓꓴ ꓓꓴ ꓤ ꓐꓯ ꓖꓶ ꓥꓳ ꓥ꓿ ꓒ ꓫꓬꓼ ꓦꓬꓼ ꓠꓬꓲ ꓗꓪ ꓧꓶꓸ ꓔꓯ ꓐꓯ ꓡ ꓥ꓿ ꓢꓳ ꓣꓳ ꓕꓲ ꓧꓪꓹ ꓐꓯ ꓗꓳꓸ ꓙꓳ ꓥ꓿ ꓒ ꓫꓬꓼ ꓦꓬꓼ ꓠꓬꓲ꓾ ꓒ ꓫꓬꓼ ꓦꓬꓼ ꓠꓬꓲ ꓕꓱ ꓟ ꓓꓳ ꓡ ꓕꓯ ꓬꓲ-ꓢꓷ-ꓡꓰ ꓐꓴ ꓠꓬ ꓐ-ꓐꓲ-ꓡꓴ ꓗꓪ ꓐꓰ ꓩꓴ ꓗꓷ ꓟ ꓦꓬꓼ ꓠꓬꓲ ꓓꓳ ꓡ ꓥ꓿ ꓮ ꓕꓯ ꓩꓴ ꓗꓷ ꓟ ꓦꓬꓼ ꓠꓬꓲ ꓗꓪ ꓧꓳꓽ ꓬꓲꓼ ꓡ ꓢꓴ ꓡ ꓞꓳ ꓐꓯ ꓕꓯ ꓢꓳ-ꓡꓳ-ꓑ-ꓑꓷ ꓥ꓾ ꓬꓳ-ꓫꓴ꓾ ꓱ-ꓢꓲ-ꓡ꓾ ꓠꓲ-ꓬ-ꓟ-ꓬ ꓕꓲ ꓟꓲ ꓙꓳˍ ꓥ ꓥ꓿ ꓮ ꓕꓯ ꓬꓲꓼ ꓡ ꓢꓴ ꓐꓴ ꓢꓲꓽ ꓫꓬ ꓦꓲ ꓫꓬꓹ ꓕꓯ ꓐꓱ ꓕꓴˍ ꓕꓯ ꓮꓽ ꓢꓳ ꓕꓯ ꓐꓯ ꓗꓷ ꓟ ꓡꓰ ꓐꓰ ꓢ-ꓟ-ꓡꓲ ꓡ ꓞꓳ ꓠꓬ ꓬꓲꓻ ꓙ ꓠꓲꓹ ꓫꓵˍ ꓟꓲ ꓬꓴ-ꓔ ꓡ ꓞꓳ ꓐꓴ ꓟꓽ ꓘꓳ ꓣꓴ꓿ ꓢ-ꓟ-ꓡꓲ ꓡ ꓞꓳ ꓠꓬ ꓞꓳ ꓚꓬꓼ ꓥ꓾ ꓪꓴ-ꓢ ꓔꓯ ꓦ ꓡꓱ ꓠꓲꓽ ꓔꓯ ꓦ ꓡꓱ ꓕꓱ ꓡꓱ ꓗꓹ ꓫꓵ ꓡ ꓞꓳ ꓥ ꓕꓱ ꓡꓱ ꓐꓯˍ ꓥ꓿ ꓕꓱ ꓕꓲ ꓧꓳꓽ ꓟ ꓬꓲ ꓪꓽ ꓙꓱ-ꓣꓴ-ꓢ-ꓡꓱ ꓗꓪ ꓪꓴꓸ ꓓꓵ ꓟꓽ ꓕꓱꓼ ꓥ꓿ ꓢꓲꓽ ꓫꓬ ꓦꓲ ꓫꓬꓹ ꓓꓳˍ ꓟꓲ ꓬꓲ ꓫꓵꓽ ꓕꓲ ꓟ ꓫꓬꓹ ꓓꓳˍ ꓟꓲ ꓖꓪ ꓟꓽ ꓡ꓿ ꓮ ꓡꓲ ꓑꓶꓸ ꓓꓴ ꓗꓷ ꓡꓰ ꓐꓯ ꓕꓯ 423 ꓕꓯ 423 ꓐ ꓚ ꓕꓯ ꓖꓶ-ꓣ-ꓢꓲ-ꓟꓷ ꓐꓯˍ ꓟ ꓗꓪ ꓬꓲ ꓪꓽ ꓪꓴꓸ ꓓꓵ ꓕꓲ ꓦꓲ ꓕꓲ ꓦꓲ ꓫꓬꓹ ꓗꓷ ꓥ꓿ ꓖꓳ ꓡꓱ ꓠꓬꓲ ꓙꓱ-ꓣꓴ-ꓢ-ꓡꓱ ꓗꓪ ꓬꓲ ꓪꓽ ꓟꓽ ꓙꓰ꓿ ꓙꓱ-ꓣꓴ-ꓢ-ꓡꓱ ꓗꓪ ꓪꓴꓸ ꓓꓵ ꓕꓱꓼ ꓢꓴ ꓠꓬ ꓬꓴ-ꓔ ꓡ ꓞꓳ ꓬꓲꓼ ꓡ ꓢꓴ ꓐꓴˍ ꓡꓰ ꓥꓳ꓿ ꓢ-ꓟ-ꓡꓲ ꓗꓪ ꓟ ꓡ ꓞꓳ ꓠꓬ 423 ꓗꓪ ꓐꓰ ꓪꓴꓸ ꓔꓴ ꓢꓲ ꓠꓬꓲ ꓬꓰ-ꓢꓴ ꓦꓬꓼ ꓠꓬꓲ ꓗꓪ ꓛꓲ ꓥꓳ ꓥ꓿ ꓬꓳ-ꓦ ꓕꓳ ꓶ 4 ꓕꓱ ꓗꓪ ꓢ-ꓟ-ꓡꓲ ꓤ ꓟꓶ ꓤ ꓡꓰ ꓐꓯ ꓠꓬ ꓠꓴ ꓪꓽ ꓠꓬ ꓙꓱ-ꓣꓴ-ꓢ-ꓡꓱ ꓗꓪ ꓓꓵ ꓕꓱ ꓥꓪ ꓠꓴꓽ ꓠꓬ ꓖꓶ-ꓣ-ꓢꓷ ꓟꓶ ꓗꓪ ꓓꓵ ꓕꓱ ꓥ ꓐꓯ ꓐꓯ ꓟ ꓠꓬ 423 ꓘꓳꓼ ꓕꓯ ꓡꓰ ꓬꓰ-ꓢꓴ ꓟꓽ ꓡ ꓧꓶꓸ ꓕꓯ ꓖꓳ ꓟꓬ ꓘꓳꓼ ꓕꓯ ꓡꓰ ꓪꓴꓸ ꓓꓵ ꓕꓱꓼ ꓔꓬ ꓫꓵꓽ ꓥ ꓥ꓿ ꓖꓶ-ꓣ-ꓢꓷ ꓟꓶ ꓗꓪ ꓬꓰ-ꓢꓴ ꓡ ꓟ ꓦꓬꓼ ꓠꓬꓲ ꓗꓪ ꓛꓲˍ ꓟꓲ ꓬꓲ ꓖꓳ ꓡꓱ ꓪꓴꓸ ꓓꓵ ꓕꓱꓼ ꓔꓬ ꓥ ꓥ꓿ ꓒ-ꓫꓬ ꓦꓬꓼ ꓠꓬꓲ ꓖꓴ ꓡꓰ ꓠꓬ ꓮꓸ ꓫꓵ ꓦꓬꓼ ꓠꓬꓲ ꓓꓳ ꓡ꓿ ꓦꓲ-ꓡꓲ ꓦꓬꓼ ꓠꓬꓲ ꓓꓳ ꓡ ꓥ ꓥ꓿ ꓦꓲ-ꓡꓲ ꓦꓬꓼ ꓠꓬꓲ ꓓꓳ ꓡꓳ꓿ ꓦꓲ-ꓡꓲ ꓦꓬꓼ ꓠꓬꓲ ꓠꓬ 332 ꓗꓪ ꓐꓰ 323 ꓥ꓿ ꓐꓽ ꓚ ꓦꓲ-ꓡꓲ ꓗꓴꓷꓼ ꓓꓳ ꓡ ꓟ ꓠꓬ ꓬꓲ-ꓡꓲ-ꓢ-ꓓ ꓗꓪ ꓐꓰ ꓓꓳ ꓡ ꓥ ꓥ꓿ ꓟ-ꓢꓲ-ꓓꓳ ꓦꓲ-ꓡꓲ ꓬꓲ ꓪꓽ ꓟꓵꓽ ꓚꓰ ꓠꓬ ꓟ-ꓢꓲ-ꓓꓳ ꓥ꓿ ꓟ-ꓢꓲ-ꓓꓳ ꓐꓯ ꓕꓯ ꓢꓷꓸˍ ꓟ ꓥ꓿ ꓝꓲ ꓓꓴ ꓕꓳ ꓶ 16 ꓕꓱ ꓗꓪ ꓒꓳ-ꓡꓳ ꓐꓰ ꓫꓵꓻ-ꓡ ꓐꓰ ꓕꓲ-ꓟꓳ-ꓕꓲ-ꓪꓴ ꓥ꓿ ꓬꓲ ꓪꓽ ꓖꓪ ꓙꓰ ꓢꓲ ꓟꓸ ꓟꓲ ꓚ ꓬꓰ ꓠꓬ ꓟ-ꓢꓲ-ꓓꓳ꓾ ꓟ-ꓢꓲ-ꓓꓳ ꓟꓵꓽ ꓗꓪ ꓡꓳ ꓒꓱ ꓠꓬ ꓡꓰ ꓐꓯˍ ꓒꓲ-ꓡꓲ-ꓒꓲ ꓕꓱ ꓡꓱ ꓐꓯˍ ꓥ ꓥ꓿ ꓒꓲ-ꓡꓲ-ꓒꓲ ꓟ-ꓠꓲ-ꓡ ꓟ ꓟꓽ ꓥ ꓥ꓿ ꓒꓲ-ꓡꓲ-ꓒꓲ ꓕꓱ ꓟ ꓠꓬ ꓟ-ꓢꓲ-ꓓꓳ ꓟꓵꓽ ꓗꓪ ꓟ ꓡꓳ ꓒꓱ꓿ ꓮ ꓕꓯ ꓒꓲ-ꓡꓲ-ꓒꓲ ꓕꓱ ꓟ ꓠꓽ ꓠꓲ ꓬꓲ-ꓡꓲ-ꓢ-ꓓ ꓬꓲ ꓐꓹ ꓐ ꓟꓲ ꓥ ꓫꓵꓽ꓿ ꓬꓲ-ꓡꓲ-ꓢ-ꓓ ꓬꓲ ꓐꓹ ꓐ ꓠꓬ ꓒꓲ-ꓡꓲ ꓐꓯˍ ꓫꓵꓽ꓿ ꓮ ꓕꓯ ꓒꓲ-ꓡꓲ ꓕꓱ ꓟ ꓠꓬ ꓟꓯꓼ ꓢꓲꓽ ꓒ꓾ ꓦꓲ-ꓡꓲ ꓟꓯꓼ ꓢꓲꓽ ꓒ ꓥ ꓫꓵꓽ꓿ ꓖꓳ ꓡꓱ ꓟꓲ ꓬꓲ ꓐꓹ ꓐ ꓔꓯ ꓢꓴ ꓡꓰ ꓢꓰꓼ ꓗꓷꓳ ꓥ꓿ ꓒꓲ-ꓡꓲ ꓐꓯˍ ꓟ ꓕꓱ ꓟ ꓔꓯ ꓢꓴ ꓡꓰ ꓢꓰꓼ ꓗꓷ ꓫꓵꓽ꓿ ꓢꓴ ꓡꓰ ꓢꓰꓼ ꓗꓷ ꓕꓯ ꓮꓽ ꓟ ꓬꓲ ꓒ ꓔꓯ ꓝꓸ ꓢꓴ ꓛꓱꓼ ꓡ꓿ ꓬꓲ-ꓡꓲ-ꓢ-ꓓ꓾ Alexander the Great ꓐꓯˍ ꓟ ꓥ ꓥ꓿ Alexander ꓕꓲ ꓕꓲ ꓪꓽ ꓟ ꓥ꓾ Alexander the Great ꓕꓱ ꓟ ꓠꓬ ꓒꓲ-ꓡꓲ ꓬꓲ ꓤ꓿ ꓮ ꓡ 20 ꓘꓳꓼ ꓖꓼ ꓡꓰ ꓖꓼ ꓙꓲ꓿ ꓕꓲ ꓕꓲ ꓣꓳ ꓟ 20 ꓘꓳꓼ ꓖꓼ ꓡꓰ ꓖꓼ ꓙꓲ ꓙꓳˍ ꓕꓯ ꓬꓲ ꓐꓹ ꓐ ꓫꓵꓻ ꓟ ꓑꓶꓸ ꓓꓴ ꓬꓲ ꓐꓹ ꓐ ꓬꓲ ꓛꓲ ꓟꓯꓼ ꓢꓲꓽ ꓒ ꓟ-ꓢꓲ-ꓓꓳ ꓗꓪ ꓙꓵꓽ ꓢꓴ ꓕꓱ ꓡꓱ ꓬꓰ ꓢꓲ ꓠꓬꓲ ꓟꓯꓼ ꓓꓶꓽ ꓡꓯꓽ ꓘꓳˍ ꓥ ꓥ꓿ ꓮ ꓕꓯ ꓕꓲ ꓕꓲ ꓣꓳ ꓟ ꓠꓬ ꓓꓶꓽ ꓡꓯꓽ ꓘꓳ ꓟ ꓗꓪ ꓮꓽ ꓘꓶꓸ ꓓ ꓞꓲꓼ ꓠꓬ ꓣꓳˍ ꓥ ꓟꓲ ꓓꓶꓽ ꓡꓯꓽ ꓘꓳ ꓟ ꓮꓽ ꓘꓶꓸ ꓓ꓿ ꓮ ꓗꓪ ꓓꓶꓽ ꓡꓰ ꓧꓪꓸ ꓡꓰ꓾ ꓮ ꓗꓪ ꓓꓶꓽ ꓡꓰ ꓧꓪꓸ ꓡꓰ꓾ ꓮ ꓗꓪ ꓓꓶꓽ ꓡꓰ ꓧꓪꓸ ꓡꓰ ꓕꓯ ꓠꓬ 331꓾ 331 ꓐ ꓚ ꓕꓯ ꓒ-ꓫꓬ ꓔꓯ ꓧꓪꓸ ꓡꓯꓽ ꓥ ꓥ꓿ ꓒ-ꓫꓬ ꓔꓯ ꓧꓪꓸ ꓡꓳ꓿ ꓒ-ꓫꓬ ꓪ ꓔꓬ ꓮꓽ ꓟ ꓣꓱꓽ ꓔꓬ ꓢꓳ ꓔꓯ ꓐꓯ ꓖꓶ ꓟ ꓓ-ꓬꓴ-ꓢꓲ ꓢ꓾ ꓕꓲ ꓕꓲ ꓣꓳ ꓟ ꓥ ꓥ꓾ ꓕꓲ ꓕꓲ ꓣꓳ ꓟ ꓔꓯ ꓓꓶꓽ ꓡꓯꓽ ꓘꓳ ꓔꓯ 330 ꓕꓲ ꓔꓯ ꓓꓶꓽ ꓡꓯꓽ ꓘꓳ ꓗꓷ ꓠꓬ ꓒ ꓫꓬꓼ ꓪ ꓔꓲ ꓓꓻ ꓣꓳ ꓢꓲ ꓔꓯ ꓬꓲ ꓡꓰ ꓓꓶꓽ ꓧꓪ ꓡꓰ ꓟ ꓑꓶꓸ ꓓꓴ ꓦꓲ ꓡꓲ ꓗꓴꓷꓼ ꓐꓯˍ ꓟ ꓓꓳ ꓡ ꓥ ꓥ꓿ ꓕꓲ ꓦꓲ ꓡꓲ ꓦꓬꓼ ꓠꓬꓲ ꓦꓲ ꓡꓲ ꓬꓲ ꓗꓴꓷꓼ ꓓꓳ ꓡ ꓟ ꓖꓳ ꓕꓲ ꓠꓬꓲ ꓗꓪ ꓚꓳ ꓥꓳ ꓥ꓿ ꓪ ꓕꓽ ꓬꓲ ꓠꓬ ꓕꓲ ꓡꓳ ꓒꓱ ꓗꓸ ꓠꓯꓸ ꓕꓲ ꓡꓳ ꓒꓱ ꓓꓶꓽ ꓧꓪ ꓡꓰ꓾ ꓕꓲ ꓡꓳ ꓒꓱ ꓗꓸ ꓠꓯꓸ ꓕꓲ ꓡꓳ ꓒꓱ ꓓꓶꓽ ꓧꓪ ꓡꓰ ꓢꓲ ꓠꓬꓲ ꓙꓱ-ꓣꓴ-ꓢ-ꓡꓱ ꓗꓪ ꓛꓲ ꓓꓶꓽ ꓛꓲ ꓡ ꓥ ꓥ꓿ ꓖꓳ ꓡꓱ ꓟꓲ ꓙꓱ-ꓣꓴ-ꓢ-ꓡꓱ ꓗꓪ ꓬꓲ ꓠꓬ ꓮꓸ ꓫꓵ ꓟꓲ ꓟꓽ ꓐꓬ ꓡꓰ ꓝꓲ꓿ ꓙꓱ-ꓣꓴ-ꓢ-ꓡꓱ ꓔꓯ ꓬꓲ ꓓꓶꓽ ꓠꓬꓲ ꓒꓬꓹ ꓠꓬꓲ ꓕꓱ ꓡꓱ ꓟꓽ ꓬꓰ꓿ ꓬꓲ ꓦꓬꓼ ꓠꓬꓲ ꓗꓪ ꓠꓬ ꓙꓱ-ꓣꓴ-ꓢ-ꓡꓱ ꓔꓯ ꓠꓬ ꓒꓵꓽ ꓒꓵꓽ ꓡꓰ ꓮ ꓡꓲ ꓥ ꓠꓬ ꓡꓰ ꓗꓷ ꓔ ꓫꓵꓽ꓿ ꓢꓲꓽ ꓫꓬ ꓦꓬꓼ ꓟꓲ ꓮ ꓡꓲ ꓥ ꓠꓬ ꓡꓰ ꓗꓷ ꓔ ꓫꓵꓽ꓿ ꓮ ꓕꓯ ꓬꓲ-ꓡꓲ-ꓢ-ꓓ ꓕꓱ ꓕꓲ ꓣꓳ ꓟ ꓦꓬꓼ ꓠꓬꓲ ꓗꓪ ꓠꓬ ꓮꓸ ꓫꓵ ꓬꓰˍ ꓥ ꓐꓯ ꓕꓯ ꓕꓲ ꓥꓳ ꓐꓯ ꓠꓬ ꓦꓲ ꓡꓲ ꓡꓲꓽ ꓒꓰꓼ꓾ ꓦꓲ ꓡꓲ ꓡꓲꓽ ꓒꓰꓼ ꓕꓱ ꓟ ꓒꓬꓱ ꓙꓰ ꓝꓲˍ ꓥ ꓥ꓿ ꓮ ꓗꓪ ꓓꓶꓽ ꓛꓲ ꓠꓬ ꓦꓲ ꓡꓲ ꓬꓲ ꓡꓲꓽ ꓛꓳ ꓝꓲ꓾ ꓮ ꓗꓪ ꓓꓶꓽ ꓛꓲˍ ꓟꓲ ꓦꓲ ꓡꓲ ꓡꓽ ꓞꓳ ꓬꓲ ꓡꓲꓽ ꓛꓳ ꓝꓲ꓾ ꓡꓲꓽ ꓒꓰꓼ ꓕꓱ ꓟ ꓟꓸ ꓖꓶˍ ꓫꓵꓽ꓿ ꓝꓮꓲ ꓠꓬꓲꓽ ꓫꓵꓽ ꓥꓳ ꓐꓯ ꓠꓬ ꓡꓳ ꓒꓱ ꓔꓶꓸˍ ꓫꓵꓽ꓿ ꓮ ꓗꓪˍ ꓟꓲ ꓡꓳ ꓒꓱ ꓔꓶꓸ꓾ ꓮ ꓗꓪˍ ꓟꓲ ꓡꓳ ꓒꓱ ꓬꓲ ꓫꓵꓼ ꓔꓶꓸ ꓕꓱ ꓡꓱ ꓬꓰˍ ꓫꓵꓽ꓿ ꓬꓲ ꓙꓲꓽ ꓟꓵꓽ ꓗꓪˍ ꓟꓲ ꓬꓲ ꓡꓰ ꓬꓲ ꓟꓲ ꓗꓪ ꓙꓳ ꓕꓲ ꓟ ꓔꓶ ꓔ ꓥ ꓥ꓿ ꓬꓹ-ꓡꓲ-ꓢ-ꓓ ꓐꓯ ꓥ꓿ ꓬꓹ-ꓡꓲ-ꓢ-ꓓ꓿ ꓕꓯ ꓬꓹ-ꓡꓲ-ꓢ-ꓓ꓾ ꓬꓲ ꓙꓲꓽ ꓟꓵꓽ ꓗꓪ ꓬꓹ-ꓡꓲ-ꓢ-ꓓ ꓐꓯˍ ꓟ ꓡꓳ ꓒꓱ ꓕꓲ ꓟ ꓔꓶ ꓗꓷ ꓕꓯ ꓗꓸ ꓠꓯꓸ ꓡꓳ ꓬꓲ-ꓡꓲ-ꓢ-ꓓ ꓡꓳ ꓒꓱ ꓕꓱ ꓟ ꓠꓬ ꓮꓽ ꓘꓶꓸ ꓟꓲ ꓓꓳꓽ ꓙꓳˍ ꓟ ꓡꓳ ꓒꓱ ꓢꓷꓸ ꓠꓲꓹ ꓙꓳ ꓒ ꓔꓬ ꓟ ꓡꓳ ꓒꓱ ꓒꓬꓱꓼ ꓡ ꓥ ꓥ꓿ ꓬꓴ-ꓔ ꓡ ꓞꓳ ꓐꓴ ꓢꓷꓸ ꓠꓲꓹ ꓙꓳ ꓒ ꓟꓬ ꓠꓬ ꓬꓲ-ꓡꓲ-ꓢ-ꓓ ꓗꓪ ꓙꓳ ꓓꓳ ꓡ ꓬꓲ꓿ ꓮ ꓕꓯ ꓬꓴ-ꓔ ꓡ ꓞꓳ ꓬꓲ ꓪꓽ ꓢꓲꓽ ꓫꓬ ꓕꓳ ꓶ ꓕꓱ ꓟ ꓠꓬ ꓘꓶꓽ ꓫꓵꓽ ꓡꓱ ꓕꓳ ꓶ ꓕꓱ ꓟ ꓠꓬ ꓦꓲ ꓐꓬꓱ ꓥꓪ ꓐꓳ ꓔ ꓫꓵꓽ ꓥ ꓥ꓿ ꓖꓳ ꓡꓱ ꓟꓲ ꓬꓲ-ꓡꓲ-ꓢ-ꓓ ꓗꓪ ꓔꓬ ꓟ ꓟꓸ ꓟꓲ ꓢꓷꓸ ꓢꓴ ꓐꓴ ꓬꓲ ꓪꓽ ꓡꓰ ꓦꓲ ꓡꓲ ꓥꓳꓽ ꓗꓪ ꓡꓶꓸ ꓓꓳ ꓡ ꓥ ꓥ꓿ 70 ꓣꓳ꓾ 70 ꓣꓳ ꓟ ꓠꓲ 70 ꓠꓬꓲ ꓗꓪ ꓡꓶꓸ ꓓꓳ ꓡ ꓣꓳ꓿ ꓘꓶꓽ ꓫꓵꓽ ꓡꓱ ꓕꓲ ꓑꓶꓽ ꓡꓱꓸꓼ ꓟ ꓕꓲ ꓣꓳ ꓕꓲ ꓑꓶ ꓕꓲ ꓣꓳ ꓕꓲ ꓑꓶ ꓡꓶꓸ ꓔ ꓥ ꓟꓽ ꓢꓷꓸ ꓥ꓿ 70 ꓑꓶ ꓠꓬ ꓟꓽ ꓙꓳ ꓫꓵꓽ ꓥ꓿ ꓮ ꓡꓲ ꓟꓲ 70 ꓣꓳ ꓟ ꓠꓲ ꓡꓶꓸ ꓕꓽ ꓠꓬ 70 ꓠꓬꓲ ꓗꓪ ꓡꓶꓸ ꓓꓳ ꓡꓰꓳ ꓕꓱ ꓡꓱ ꓐꓯ ꓫꓵꓽ ꓥ꓿ ꓖꓳ ꓟ ꓔꓯ ꓠꓬ ꓢꓯꓸ-ꓔꓴ-ꓙꓬꓼ ꓕꓱ ꓡꓱ ꓐꓯ ꓔ ꓥ꓿ ꓢꓯꓸ-ꓔꓴ-ꓙꓬꓼ ꓐꓯˍ ꓟ ꓦꓲ ꓡꓲ ꓥꓳꓽ ꓗꓪ ꓐꓳ ꓔ ꓟ ꓘꓶꓽ ꓫꓵꓽ ꓡꓱ ꓕꓳ ꓶ ꓟꓲ ꓬꓲ-ꓡꓲ-ꓢ-ꓓ ꓗꓪ ꓡꓶꓸ ꓔ ꓫꓵꓽ ꓥ ꓥ꓿ ꓝꓮꓲ ꓠꓬ ꓬꓲ-ꓡꓲ-ꓢ-ꓓ ꓕꓱ ꓟ ꓗꓪ ꓠꓬ ꓕꓲ ꓟꓲ ꓠꓯ ꓡꓱꓸꓼ ꓗꓪ ꓪꓴꓽ ꓡꓳꓹ ꓬꓰˍ ꓟ ꓕꓳ ꓱ ꓖꓴ ꓕꓱ ꓕꓲ ꓔꓳꓹ ꓓꓻ ꓥ ꓥ꓿ ꓡꓯ-ꓐꓴ-ꓣꓲ ꓓꓻ ꓟ ꓪꓴꓸ ꓠꓬꓲ ꓕꓱ ꓟ ꓫꓱ ꓫꓱ ꓫꓵꓽ ꓡꓳ ꓒꓱ ꓮꓽ ꓟꓬꓸ ꓔꓲ ꓔꓶꓸ ꓫꓵꓽ ꓥ ꓥ꓿ ꓦꓲ ꓡꓲ ꓡꓲ ꓓꓶꓽ ꓧꓪꓸ ꓡꓰ ꓟ ꓮ ꓡꓲ ꓗꓪˍ ꓟꓲ ꓦꓲ ꓡꓲ ꓡꓳ ꓒꓱ ꓔꓶ꓿ ꓝꓮꓲ ꓕꓲ ꓫꓵꓽ ꓥꓳ ꓐꓯ ꓠꓬ ꓦꓲ ꓡꓲ ꓥꓳꓽ ꓥꓳꓽ ꓥ꓾ ꓥꓳꓽ ꓟꓸ ꓔ ꓥ ꓥ꓿ ꓥꓳꓽ ꓐꓯ ꓠꓬ ꓕꓳ ꓶ ꓐꓯˍ ꓥ꓾ ꓦꓲ ꓡꓲ ꓕꓳ ꓶ꓿ ꓦꓲ ꓡꓲ ꓡꓲ ꓓꓶꓽ ꓧꓪꓸ ꓡꓰ ꓟ ꓗꓴꓷꓼ ꓥ ꓔ ꓑꓳꓸ ꓗꓪ ꓦꓲ ꓡꓲ ꓕꓳ ꓶ ꓟꓸ ꓖꓶˍ ꓫꓵꓽ꓿ ꓦꓲ ꓡꓲ ꓡꓲꓽ ꓒꓰꓼ ꓛꓲ ꓡ꓾ ꓦꓲ ꓡꓲ ꓡꓳ ꓒꓱ ꓔꓶ ꓡ꓾ ꓦꓲ ꓡꓲ ꓥꓳꓽ ꓟꓸ ꓖꓶ ꓡ꓾ ꓦꓲ ꓡꓲ ꓕꓳ ꓶ ꓟꓸ ꓖꓶ ꓡ꓿ ꓕꓱ ꓡꓱ ꓬꓰ ꓫꓵꓽ ꓥ ꓥ꓿ ꓮꓽ ꓟꓴ ꓟꓴ ꓢꓴ ꓠꓲꓹ ꓫꓵˍ ꓠꓬ ꓓꓻ ꓥꓳ ꓖꓳ ꓡꓱˍ ꓟꓲ ꓡꓲ ꓔ ꓟ ꓠꓬ ꓟꓽ ꓢꓳ ꓟꓽ ꓓ ꓫꓵꓽ꓿ ꓦꓲ ꓡꓲ ꓗꓴꓷꓼ ꓗꓪ ꓑ ꓫꓬꓼ ꓮꓽ ꓚꓵ ꓡꓲ ꓔ ꓢꓳ ꓠ ꓗꓹ ꓫꓵꓽ꓿ ꓡꓲ ꓔ ꓢꓳ ꓗꓷ ꓕꓯ ꓠꓬ ꓱ' ꓗꓴꓸ ꓐꓳ ꓗꓴꓸ ꓫꓸ ꓕꓱ ꓗꓴꓸ ꓔꓲ ꓔ ꓫꓵꓽ꓿ ꓮ ꓡꓲ ꓠꓬꓲ ꓬꓰ-ꓢꓴ ꓦꓬꓼ ꓠꓬꓲ ꓛꓲ ꓡ ꓕꓯ ꓮꓸ ꓫꓵ ꓥꓳꓽ ꓫꓸ ꓕꓱˍ꓾ ꓦꓲ ꓡꓲ ꓥꓳꓽ ꓫꓸ ꓕꓱˍ ꓫꓵꓽ꓿ ꓘꓶꓽ ꓫꓵꓽ ꓕꓳ ꓶ꓾ ꓘꓶꓽ ꓫꓵꓽ ꓕꓳ ꓶ ꓮꓽ ꓚꓵ ꓐꓯ ꓠ ꓛꓲ ꓦꓲ ꓡꓲ ꓥꓳꓽ ꓗꓪ ꓐꓳ ꓔ ꓫꓵꓽ꓿ ꓟ-ꓕꓲ ꓕꓳ ꓶ ꓠꓬ ꓦꓲ ꓡꓲ ꓥꓳꓽ ꓗꓪ ꓟꓽ ꓐꓳ ꓔ ꓥ꓿ ꓖꓳ ꓡꓱ ꓟꓲ ꓠꓱꓸ ꓐꓯꓼ ꓟ ꓮꓽ ꓚꓵ ꓠꓬ ꓦꓲ ꓡꓲ ꓥꓳꓽ ꓗꓪ ꓐꓳ ꓔ ꓫꓵꓽ꓿ ꓬꓰ-ꓢꓴ ꓚꓳ ꓒꓯꓹ ꓐꓴ ꓮꓽ ꓚꓵ ꓥꓳꓸ ꓧꓪ ꓒ ꓙꓲ ꓡꓰ ꓦꓲ ꓡꓲ ꓥꓳꓽ ꓢꓲ ꓦꓲ ꓡꓲ ꓕꓳ ꓶ ꓐꓳ ꓗꓴꓸ ꓔꓯ ꓒꓲ-ꓕꓱ ꓠꓲ ꓒꓲ-ꓕꓱ ꓕꓲ ꓒꓲ-ꓕꓱ ꓠꓬꓲꓽ ꓐꓳ ꓔ ꓥ꓿ ꓬꓳ-ꓦ ꓠꓲ ꓕꓲ ꓠꓬꓲꓽ ꓢ ꓬꓳ-ꓦ ꓗꓹ ꓠꓬ ꓶꓼ ꓓꓳ ꓫꓱꓹ ꓓꓳ ꓬꓳ-ꓦ ꓥꓪ ꓧꓪ ꓒ ꓔꓲ ꓕꓲ ꓜꓴ ꓟ ꓢꓷꓸ ꓠꓲꓹ ꓟꓽ ꓢꓳ ꓔ ꓟꓲ ꓕꓳ ꓶ ꓕꓱ ꓡꓱ ꓐꓳ ꓐ ꓡ ꓟ ꓠꓬ ꓦꓲ ꓡꓲ ꓥꓳꓽ ꓢꓷꓸ ꓔ ꓫꓵꓽ꓾ ꓦꓲ ꓡꓲ ꓕꓳ ꓶ ꓢꓷꓸ ꓔ ꓫꓵꓽ꓿ ꓕꓲ ꓟ ꓑꓶꓸ ꓓꓴ ꓥ ꓥ ꓗꓪ ꓝꓮꓲ ꓠꓬ ꓒꓳ-ꓡꓳ ꓠꓬ ꓕꓲ ꓟꓲ ꓠꓯ ꓡꓱꓸꓼ ꓬꓰ ꓗꓪ ꓛꓲ ꓥ ꓟꓲ ꓶꓼ ꓓꓳ ꓫꓱꓹ ꓓꓳ ꓚ ꓢꓲ ꓘꓴ ꓜꓲ ꓢꓴ ꓔꓶˍ ꓟ ꓠꓬ ꓦꓲ ꓡꓲ ꓥꓳꓽ ꓕꓲ ꓟ ꓑꓶꓸ ꓓꓴ ꓥ ꓫꓵꓽ꓿ ꓣꓳ-ꓟ ꓦꓬꓼ ꓠꓬꓲ ꓗꓪ ꓠꓬ ꓦꓲ ꓡꓲ ꓥꓳꓽ ꓡꓰ ꓫꓸ ꓕꓱ ꓢꓲ ꓠꓬꓲ ꓦꓲ ꓡꓲ ꓥꓳꓽ ꓢꓷꓸ ꓢꓴˍ ꓡꓰ ꓗꓷ ꓡꓰ ꓫꓵꓽ꓿ ꓮ ꓕꓱ ꓡꓱ ꓗꓷ ꓡꓰ ꓠꓹ ꓟ ꓪꓴꓸ ꓔꓴ ꓢꓴ ꓠꓬ ꓬꓲ-ꓡꓲ-ꓢ-ꓓ ꓕꓱ ꓕꓲ ꓣꓳˍ ꓟ ꓥ ꓥ꓿ ꓖꓳ ꓡꓱ ꓟꓲ 332 ꓗꓪ ꓚꓳ ꓪꓴꓸ ꓔꓴ ꓢꓲ ꓠꓬꓲ 323 ꓕꓯ ꓠꓬ ꓫꓵꓻ ꓥ꓿ 20 ꓘꓳꓼ ꓕꓯ ꓡꓰ ꓪ ꓔꓲ ꓒꓬꓱꓼ ꓡ ꓠꓬ ꓬꓲ ꓫꓵꓻ ꓕꓯ ꓟꓬ ꓡ 30 ꓘꓳꓼ ꓖꓼ ꓡ ꓖꓼ ꓙꓲ ꓛꓲ ꓙꓳ ꓫꓵꓽ ꓕꓲ ꓣꓳ ꓥ ꓥ꓿ ꓬꓲ ꓟꓽ ꓫꓵ ꓐꓷˍ ꓠꓬ ꓖꓸ ꓡ ꓟꓵ ꓛꓲ ꓡ ꓫꓵꓽ꓿ ꓧꓶꓽ ꓟꓵꓽ ꓗꓪ ꓠꓬ ꓛꓲ ꓡꓳ꓿ ꓖꓳ ꓡꓱ ꓟꓲ ꓧꓶꓽ ꓟꓵꓽ ꓗꓪ ꓛꓲ ꓡ ꓕꓯ ꓠꓻ ꓡꓰ ꓟ ꓑꓶꓸ ꓓꓴ ꓬꓲꓼ ꓙꓬ ꓕꓯ ꓙ ꓖꓴ ꓕꓲ ꓕꓱ ꓗꓪ ꓫꓵꓻ ꓐꓰ ꓕꓱ ꓡꓰ ꓐꓯ ꓔ ꓥ ꓥ꓿ ꓖꓳ ꓡꓱ ꓠꓬꓲ ꓬꓲ-ꓡꓲ-ꓢ-ꓓ ꓕꓱ ꓕꓲ ꓣꓳ ꓠꓬ ꓦꓲ-ꓡꓲ ꓗꓴꓷꓼ ꓔꓶ ꓢꓴ ꓬꓲ ꓚꓰꓼ ꓟꓽ ꓥꓳ ꓥ꓿ ꓖꓳ ꓡꓱ ꓟꓲ ꓬꓲ ꓫꓵꓻ ꓗꓸ ꓠꓯꓸ ꓠꓬ ꓦꓲ ꓡꓲ ꓗꓴꓷꓼ ꓕꓱ ꓟ ꓠꓬ ꓐꓶꓽ ꓡꓰ ꓖꓴ ꓥ꓿ ꓮꓸ ꓫꓵ ꓦꓬꓼ ꓠꓬꓲ ꓓꓳ ꓡ꓿ ꓬꓲ ꓙꓵꓽ ꓦꓬꓼ ꓠꓬꓲ ꓐꓯ ꓡꓰ ꓥ꓿ ꓬꓲ ꓙꓵꓽ ꓦꓬꓼ ꓠꓬꓲ꓾ ꓬꓲ ꓙꓵꓽ ꓦꓬꓼ ꓠꓬꓲ ꓐꓯ ꓟ ꓠꓬ ꓬꓲ-ꓡꓲ-ꓢ ꓓꓻ ꓫꓵꓻ ꓗꓸ ꓠꓯ ꓬꓲ ꓗꓴꓷꓼ ꓕꓱ ꓟ ꓡꓲ ꓐꓶꓽ ꓐꓶꓽ ꓡꓰ ꓕꓯ ꓟꓯꓼ ꓢꓲ ꓒꓽ ꓕꓲ ꓣꓳ ꓟ ꓠꓬ ꓬꓲ ꓙꓵꓽ ꓟꓵꓽ ꓗꓪ ꓙꓵꓽ ꓔꓬ ꓫꓵꓽ꓿ 323 ꓗꓪ ꓐꓰ 198 ꓗꓪ ꓛꓲ ꓬꓲ ꓙꓵꓽ ꓟꓵꓽ ꓗꓪ ꓙꓵꓽ ꓢꓴ ꓬꓲ-ꓡꓲ-ꓢ ꓓꓻ ꓫꓵꓻ ꓗꓸ ꓠꓯ ꓠꓬ ꓟꓯꓼ ꓢꓲ ꓒꓽ ꓡꓲ ꓣꓳ ꓟ ꓡꓰ ꓟꓵꓽ ꓡꓲ ꓐꓱ ꓐꓱ ꓖꓰ ꓕꓯ ꓢꓲ-ꓡꓶ-ꓗꓷ ꓕꓱ ꓕꓲ ꓣꓳ ꓟ ꓠꓬ ꓫꓲ-ꓡꓲ-ꓬ ꓗꓪ ꓙꓰ ꓥ ꓥ꓿ ꓫꓲ-ꓡꓲ-ꓬ ꓐꓯ ꓔ-ꓟ-ꓢꓷ ꓗꓪ ꓥꓳ ꓥ꓿ ꓗ ꓑꓳꓸ ꓕꓲ ꓕꓱ ꓟ ꓬꓲ-ꓢꓷ-ꓡꓰ ꓟꓵꓽ ꓪꓴꓸ ꓓꓵ ꓔꓯ ꓢꓴ ꓙꓰ ꓥ ꓥ꓿ ꓖꓳ ꓡꓱ ꓟꓲ ꓬꓲ ꓙꓲ ꓟꓵꓽ ꓕꓲ ꓕꓱ ꓗꓪ ꓙꓰ ꓢꓴ ꓟ ꓠꓬ ꓒ-ꓕꓳ-ꓡꓲ-ꓟꓲ ꓕꓱ ꓡꓱ ꓐꓯ ꓥ꓿ ꓒ-ꓕꓳ-ꓡꓲ-ꓟꓲ ꓕꓱ ꓟ ꓠꓬ ꓬꓲ ꓙꓲ ꓟꓵꓽ ꓔꓯ ꓙꓰ ꓢꓴ ꓥ꓿ ꓒ-ꓕꓳ-ꓡꓲ-ꓟꓲ ꓠꓬ ꓬꓲ ꓙꓲ ꓟꓵꓽ ꓔꓯ ꓙꓰ꓿ ꓮ ꓕꓯ ꓒ-ꓡꓲ-ꓢ-ꓔꓬꓲ ꓟ ꓠꓬ ꓠꓬꓲꓽ ꓗꓴꓸ ꓚ ꓗꓪ ꓙꓳ ꓫꓵꓽ꓿ ꓬꓲ-ꓢꓷ-ꓡꓰ ꓟꓵꓽ ꓐꓯ ꓟ ꓠꓬ ꓒ-ꓡꓲ-ꓢ-ꓔꓬꓲ ꓐꓯ ꓟ ꓬꓲ-ꓢꓷ-ꓡꓰ ꓟꓵꓽ ꓕꓱ ꓡꓱ ꓐꓯ ꓡꓰ ꓥ꓿ ꓕꓱ ꓡꓱ ꓐꓯ ꓕꓯ ꓬꓲ ꓙꓲ ꓟꓵꓽ ꓠꓬ ꓕꓱ ꓕꓲ ꓣꓳ ꓟ ꓠꓬ ꓕꓱ ꓗꓪ ꓙꓰ ꓔꓬ ꓫꓵꓽ꓿ ꓚꓬꓴ ꓬꓲ ꓙꓲ ꓟꓵꓽ ꓗꓪ ꓥ꓿ ꓮ ꓕꓯ ꓕꓱ ꓕꓲ ꓣꓳ ꓟ ꓠꓬ ꓫꓲ-ꓡꓲ-ꓬ ꓔ-ꓟ-ꓢꓷ ꓬꓲ-ꓢꓷ-ꓡꓰ ꓟꓵꓽ ꓓꓵ ꓗꓪ ꓙꓰ ꓠꓬ ꓫꓵꓽ꓿ ꓮ ꓕꓯ ꓕꓱ ꓬꓲ-ꓢꓷ-ꓡꓰ ꓟꓵꓽ ꓟ ꓔꓱꓹ ꓫꓵ ꓢꓲ ꓙꓳ ꓫꓵꓽ꓿ ꓠꓴ ꓡꓰ ꓗ ꓗ ꓟ ꓙꓲ꓾ ꓥꓪ ꓡꓰ ꓗ ꓗ ꓟ ꓙꓲ ꓥ꓿ ꓠꓴ ꓟꓵꓽ ꓡꓰ ꓟ ꓥ꓾ ꓥꓪ ꓟꓵꓽ ꓡꓰ ꓟ ꓥ꓾ ꓠꓬꓲ ꓗꓴꓸ ꓚ ꓗꓪ ꓔꓲ ꓔ ꓫꓵꓽ꓿ ꓮ ꓕꓯ ꓡꓲ ꓕꓲ ꓣꓳ ꓟ ꓟꓲ ꓬꓲ-ꓢꓷ-ꓡꓰ ꓟꓵꓽ ꓕꓱ ꓟ ꓔꓯ ꓠꓵ ꓠꓲꓹ ꓫꓵ ꓫꓵꓽ꓾ ꓙꓵꓽ ꓠꓲꓹ ꓫꓵ ꓫꓵꓽ꓿ ꓮ ꓕꓯ ꓬꓲ-ꓡꓲ-ꓢ ꓓꓻ ꓦꓬꓼ ꓠꓬꓲ ꓗꓪ ꓐꓯ ꓕꓯ ꓬꓲ-ꓢꓷ-ꓡꓰ ꓟꓵꓽ ꓕꓱ ꓟ ꓔꓯ ꓟꓽ ꓓꓶꓽ ꓓꓶꓽ ꓗꓷ ꓔ ꓥ ꓥ꓾ ꓟꓽ ꓐꓬ ꓡꓰ ꓝꓲ ꓝꓲ ꓔꓲ ꓗꓷ ꓔ꓾ ꓙꓱ-ꓣꓴ-ꓢ-ꓡꓱ ꓡꓳ ꓒꓱ ꓟꓲ ꓟꓽ ꓐꓬ ꓡꓰ ꓝꓲ ꓝꓲ ꓕꓱ ꓡꓱ ꓗꓷ ꓔ ꓥ ꓥ꓿ ꓮ ꓕꓯ ꓦꓬꓼ ꓠꓬꓲ ꓕꓱ ꓟ ꓗꓪ ꓕꓱ ꓕꓲ ꓣꓳ ꓟ ꓕꓱ ꓗꓪ ꓬꓲ ꓙꓲ ꓟꓵꓽ ꓗꓪ ꓙꓲ ꓟ ꓦꓬꓼ ꓠꓬꓲ ꓠꓯꓸꓼ ꓗꓪ ꓬꓲ-ꓡꓲ-ꓢ ꓓꓻ ꓗꓪ ꓡꓳ ꓒꓱ ꓓꓽ ꓟ ꓙꓳ ꓢꓲ ꓠꓬꓲ ꓦꓲ ꓐꓬꓱ ꓥꓳꓽ ꓗꓪ ꓐꓰ ꓢꓲꓽ ꓫꓬ ꓕꓳ ꓶ ꓡꓶꓸ ꓟ ꓦꓬꓼ ꓠꓬꓲ ꓕꓱ ꓟ ꓗꓪ ꓥ ꓥ꓿ ꓕꓱ ꓗꓪ ꓬꓲ ꓙꓲ ꓟꓵꓽ ꓗꓪ ꓡꓶꓸ ꓔ ꓫꓵꓽ ꓥ꓿ ꓬꓲ-ꓡꓲ-ꓢ ꓓꓻ ꓢꓴ ꓔꓯ ꓣꓳ ꓐꓯ ꓟ ꓬꓲ-ꓡꓲ-ꓢ ꓓꓻ ꓡꓳ ꓒꓱ ꓗꓪ ꓢꓲꓽ ꓫꓬ ꓕꓳ ꓶ 70 ꓣꓳ ꓡꓰ ꓡꓶꓸ ꓗꓷ ꓟ ꓠꓬ ꓢꓯꓸ-ꓔꓴ-ꓙꓬ ꓐꓯ ꓟ ꓕꓱ ꓗꓪ ꓡꓶꓸ ꓔ ꓫꓵꓽ ꓥ ꓥ꓿ ꓡꓳ ꓒꓱ ꓖꓶ ꓦꓬꓼ ꓠꓬꓲ ꓖꓳ ꓟ ꓗꓪ ꓔꓶ ꓔ ꓫꓵꓽ ꓥꓳ ꓥ꓿ ꓬꓲ-ꓡꓲ-ꓢ ꓓꓻ ꓟꓬꓱꓽ ꓗꓪ ꓚꓳ ꓔꓶ ꓔ ꓫꓵꓽ ꓥ ꓥ꓿ ꓕꓱ ꓟ ꓗꓸ ꓠꓯꓸ ꓫꓲ-ꓡꓲ-ꓬ ꓥ ꓢꓴ ꓔꓯ ꓙ ꓗ ꓑꓳꓸ ꓕꓲ ꓣꓳ ꓙꓲꓽ ꓢꓴ ꓟ ꓫꓵꓻ-ꓡꓲ-ꓬ ꓥ꓿ ꓫꓵꓻ-ꓡꓲ-ꓬ ꓦꓬꓼ ꓠꓬꓲˍ ꓟꓲ ꓐꓯ ꓓꓽ ꓥꓳ ꓥ꓿ 198 ꓗꓪ ꓐꓰ 197 ꓗ ꓑꓳꓸ ꓫꓵꓻ-ꓡꓲ-ꓬ ꓔꓯ ꓢꓲ ꓙꓲꓽ ꓢꓴ ꓠꓬ ꓮ ꓢꓴ ꓔꓯ ꓒ-ꓡꓲ-ꓢ-ꓔꓬ ꓕꓱ ꓟ ꓥ ꓬꓲ-ꓢꓷ-ꓡꓰ ꓟꓵꓽ ꓕꓱ ꓟ ꓔꓯ ꓪꓽ ꓮꓽ ꓘꓶꓸ ꓠꓵ ꓠꓲꓹ ꓫꓵˍ ꓥ ꓥ꓿ ꓡꓯꓼ ꓒꓯꓹ ꓬꓲ ꓪꓽ ꓡꓰ ꓙꓲꓽ ꓢꓲ ꓠꓬꓲ ꓬꓲ ꓪꓽ ꓠꓯꓸꓼ ꓗꓪ ꓔꓬ ꓝꓲ ꓠꓲꓹ ꓫꓵˍ ꓥ ꓥ꓿ ꓮ ꓕꓯ ꓦꓬꓼ ꓠꓬꓲ ꓖꓳ ꓟ ꓗꓪ ꓠꓯ ꓞꓲ ꓟ ꓦꓬꓼ ꓠꓬꓲ ꓟꓲ ꓐꓯ ꓓꓻ ꓫꓵꓽ ꓥ ꓥ꓿ ꓕꓱ ꓫꓵꓻ-ꓡꓲ-ꓬ ꓡꓰ ꓙꓲꓽˍ ꓟ ꓫꓵꓻ-ꓡꓲ-ꓬ ꓪꓽ ꓠꓬꓲˍ ꓟ ꓦꓬꓼ ꓠꓬꓲ ꓕꓱ ꓟ ꓠꓬ ꓠꓯ ꓞꓲ ꓟ ꓦꓬꓼ ꓠꓬꓲˍ ꓟꓲ ꓐꓯ ꓓꓻ ꓫꓵꓽ꓿ ꓮ ꓕꓯ ꓦꓲ ꓡꓰ ꓪ ꓔꓲ ꓐꓴ ꓡꓰ ꓙꓲꓽˍ ꓟ ꓗꓪ 175 ꓐꓰ 164 ꓕꓯ ꓪ ꓔꓲ ꓣꓱꓽ ꓢꓴ ꓕꓱ ꓟ ꓠꓯꓸꓼ ꓗꓪ ꓥ 175 ꓗꓪ ꓐꓰ 164 ꓐꓯ ꓕꓯ ꓕꓱ ꓟ ꓗꓸ ꓠꓯꓸ ꓢꓲ ꓗꓷ ꓬꓰ ꓥ꓿ 175 ꓗꓪ ꓐꓰ 164 ꓗꓪ ꓪ ꓔꓲ ꓣꓱꓽ ꓢꓴ ꓠꓬ ꓮꓠ-ꓕꓲ-ꓳ-ꓗꓸ ꓐꓯˍ ꓟ ꓥ ꓥ꓿ ꓮꓠ-ꓕꓲ-ꓳ-ꓗꓸ ꓐꓯˍ ꓟ ꓔꓲ ꓔꓲ ꓣꓳ ꓮꓠ-ꓕꓲ-ꓳ-ꓗꓸ ꓕꓱ ꓡꓱ ꓐꓯ ꓠ ꓗꓹ ꓫꓵ ꓔꓲ ꓣꓳ ꓥꓳ ꓥ꓿ ꓕꓱ ꓕꓲ ꓪꓽ ꓟ ꓠꓬ ꓫꓵꓻ-ꓡꓲ-ꓬ ꓗꓪ ꓙꓲꓽ ꓢꓴ ꓥ ꓥ꓿ ꓫꓵꓻ-ꓡꓲ-ꓬ ꓗꓪ ꓙꓲꓽ ꓢꓴ 175 ꓗꓪ ꓐꓰ 164 ꓗꓪ ꓕꓱ ꓕꓯ ꓪ ꓔꓲ ꓣꓱꓽ ꓢꓴ ꓥ ꓥ꓿ ꓮ ꓕꓯ ꓕꓱ ꓕꓲ ꓪꓽ ꓟ ꓠꓬ ꓬꓲ-ꓙꓲ ꓟꓵꓽ ꓗꓪ ꓖꓰ ꓢꓲ ꓠꓬꓲ ꓬꓲ-ꓙꓲ ꓟꓵꓽ ꓕꓱ ꓟ ꓔꓯ ꓓꓶꓽ ꓧꓪꓸ ꓡꓰ ꓠꓹ ꓟ ꓫꓵꓻ-ꓡꓲ-ꓬ ꓗꓪ ꓙꓰ ꓢꓲ ꓠꓬꓲ ꓬꓲ-ꓙꓲ ꓪ ꓔꓲ ꓔꓯ ꓓꓶꓽ ꓡꓯꓽ ꓘꓳ ꓥ꓿ ꓖꓳ ꓡꓱ ꓟꓲ ꓬꓲ ꓓꓶꓽ ꓟꓽ ꓧꓪꓸ ꓡꓰ꓾ ꓓꓶꓽ ꓟꓽ ꓧꓪꓸ ꓡꓰ ꓕꓯ ꓬꓲ ꓠꓬ ꓬꓲꓼ ꓡ ꓢꓲ ꓠꓬꓲ ꓠꓲꓹ ꓟ ꓘꓶꓸ ꓦꓶꓻ ꓫꓵꓽ ꓥ꓿ ꓠꓲꓹ ꓟ ꓦꓶꓻ ꓦꓶꓻ ꓐꓰ ꓬꓲꓼ ꓡ ꓕꓯ ꓙꓱ-ꓢ-ꓡꓱ ꓛꓲ ꓡ ꓫꓵꓽ꓿ ꓙꓱ-ꓢ-ꓡꓱ ꓛꓲ ꓡ ꓕꓽ ꓠꓬ ꓬꓲ-ꓙꓲ ꓟꓵꓽ ꓔꓯ ꓫꓴ ꓡꓰ ꓢꓲ ꓠꓬꓲ ꓦꓶꓻ ꓦꓶꓻ ꓬꓲꓼ ꓡ ꓔꓬ ꓟ ꓑꓶꓸ ꓓꓴ ꓙꓱ-ꓢ-ꓡꓱ ꓗꓪ ꓛꓲ ꓡ ꓕꓯ ꓬꓲ ꓠꓬ ꓢꓰꓼ ꓠꓬꓲ ꓓꓶꓽ ꓠꓬꓲ ꓔꓲꓸ ꓠꓬꓲ ꓕꓱ ꓡꓱ ꓬꓰ ꓥ ꓥ꓿ ꓙꓱ-ꓢ-ꓡꓱ ꓑ ꓫꓬꓼ 40000 ꓣꓳ ꓛꓲ ꓔꓯ ꓢꓰꓼ ꓗꓷꓳ ꓕꓱ ꓡꓱ ꓐꓯˍ ꓥ ꓥ꓿ ꓕꓱ ꓕꓲ ꓣꓳ ꓟ ꓙꓱ-ꓢ-ꓡꓱ ꓗꓪ ꓬꓲ-ꓙꓲ ꓟꓵꓽ ꓗꓪ ꓚꓳꓹ ꓬꓲꓼ ꓡ ꓢꓲ ꓙꓱ-ꓢ-ꓡꓱ ꓛꓲ ꓡ ꓕꓯ ꓠꓬ ꓞꓳ ꓤ 40000 ꓛꓲ ꓔꓯ ꓢꓰꓼ ꓗꓷꓳ ꓐꓯˍ ꓫꓵꓽ ꓥ꓿ ꓬꓲ-ꓢꓷ-ꓡꓰ ꓡ ꓞꓳ ꓬꓴ-ꓔ ꓡ ꓞꓳ 40000 ꓛꓲ ꓔꓯ ꓬꓲ ꓡꓰ ꓢꓰꓼ ꓗꓷˍ ꓫꓵꓽ꓿ ꓮ ꓕꓯ ꓢꓰꓼ ꓗꓷ ꓟ ꓡꓰ ꓟꓽ ꓞꓲ ꓢꓲꓽ ꓫꓬ ꓦꓲ ꓗꓪ ꓙꓳˍ ꓟ ꓒꓵꓽ ꓶ ꓒꓴ ꓐꓰ ꓫꓵꓻ ꓒꓵꓽˍ ꓟ ꓮꓽ ꓚꓵ ꓒꓵꓽ ꓶ ꓣꓴ ꓔꓯꓹ ꓙꓰˍ ꓣꓳ ꓥ꓿ ꓢꓲꓽ ꓫꓬ ꓦꓲ ꓗꓪ ꓟ ꓒꓵꓽ ꓶ ꓮꓽ ꓚꓵ ꓬꓲ ꓡꓰ ꓣꓴ ꓔꓯꓹ ꓙꓰˍ ꓫꓵꓽ꓿ ꓢꓲꓽ ꓫꓬ ꓦꓲ ꓗꓪ ꓒꓵꓽ ꓶ ꓣꓴ ꓔꓯꓹ ꓙꓰˍ ꓟ ꓡꓰ ꓟꓽ ꓞꓲ ꓪꓴ-ꓢ ꓔꓯ ꓛꓴ ꓔꓲ ꓖꓴ ꓕꓱ ꓟ ꓗꓪ ꓮ ꓪꓯꓼ ꓛꓴ ꓔꓲ ꓥ ꓣꓳ ꓥ꓿ ꓒꓵꓽ ꓶ ꓣꓴ ꓔꓯꓹ ꓙꓰ ꓥ꓿ ꓡ ꓞꓳ ꓔꓯ ꓢꓰꓼ ꓒꓵꓽ ꓶ ꓣꓴ ꓔꓯꓹ ꓙꓰ ꓮ ꓪꓯꓼ ꓔꓲ ꓥ꓿ ꓮ ꓪꓯꓼ ꓢꓰꓼ ꓔꓲ ꓙꓳ꓿ ꓢꓰꓼ ꓔꓲ ꓖꓴ ꓗꓪ ꓠꓬ ꓮ ꓪꓯꓼ ꓢꓰꓼ ꓔꓲ꓿ ꓮ ꓕꓯ ꓢꓲꓽ ꓫꓬ ꓦꓲ ꓘꓶꓹ ꓛꓲ ꓗꓪ ꓕꓲ ꓢꓲꓽ ꓫꓬ ꓦꓲ ꓘꓶꓹ ꓛꓲ ꓔꓯ ꓠꓬ ꓮ ꓪꓯꓼ ꓢꓲꓽ ꓟꓲ꓾ ꓮ ꓪꓯꓼ ꓢꓲꓽ ꓧꓶ꓿ ꓕꓱ ꓡꓱ ꓢꓲ ꓠꓬꓲ ꓛꓴ ꓔꓲ ꓖꓴ ꓔꓯ ꓟꓽ ꓫꓬ ꓗꓷ ꓡꓰ ꓝꓲ꓾ ꓢꓲꓽ ꓫꓬ ꓦꓲ ꓔꓯ ꓟꓽ ꓫꓬ ꓗꓷ ꓡꓰ ꓝꓲ ꓙꓳ꓿ ꓮ ꓕꓯ ꓕꓱ ꓟ ꓡꓰ ꓟꓽ ꓞꓲ ꓬꓲ ꓧꓪꓽ ꓧꓪꓽ ꓔꓯ ꓦ ꓡꓱ ꓟꓽ ꓓ ꓕꓱ ꓐꓯ ꓫꓵꓽ ꓠꓬ ꓪꓴ-ꓢ ꓔꓯ ꓪꓴꓸ ꓓꓵ ꓕꓱꓼ ꓟꓽ ꓓ꓿ ꓣꓳ ꓟ ꓢꓲ ꓔꓯ ꓢꓴ ꓪꓴꓸ ꓓꓵ ꓕꓱꓼ ꓠ ꓔ ꓙꓳ꓿ ꓢꓲꓽ ꓫꓬ ꓦꓲ ꓗꓹ ꓘꓶꓽ ꓝꓲꓸ ꓗꓷ ꓫꓵꓽ꓿ ꓢꓲꓽ ꓫꓬ ꓦꓲ ꓗꓪ ꓕꓽ ꓙꓰ꓾ ꓢꓲꓽ ꓫꓬ ꓦꓲ ꓗꓪ ꓪꓴ-ꓢ ꓔꓯ ꓪꓴꓸ ꓓꓵ ꓕꓽ ꓕꓱꓼ꓾ ꓪꓴ-ꓢ ꓔꓯ ꓕꓽ ꓛꓴ ꓔꓲ꓿ ꓣꓳ ꓟ ꓢꓲ꓾ ꓮ ꓦꓲ ꓡꓲ ꓢꓲ꓾ ꓐꓶꓽ ꓒ ꓢꓲ꓾ ꓕꓱ ꓟ ꓔꓯ ꓢꓲ ꓠꓬꓲ ꓢꓰꓼ ꓔꓲ ꓡꓯ꓾ ꓛꓴ ꓔꓲ ꓡꓯ꓾ ꓪꓴꓸ ꓓꓵ ꓕꓱꓼ ꓡꓯ ꓕꓱ ꓡꓱ ꓐꓯ ꓫꓵꓽ꓿ ꓪ ꓕꓯ ꓬꓴ-ꓔ ꓡ ꓞꓳ ꓐꓴ ꓗꓹ ꓛꓲ ꓟꓽ ꓗꓹ ꓛꓲ꓾ ꓟꓽ ꓗꓹ ꓛꓲ ꓥ꓿ ꓮꓽ ꓘꓶꓸ ꓫꓸ ꓙꓵ ꓟ ꓦꓬꓼ ꓠꓬꓲ ꓪꓴ-ꓢ ꓔꓯ ꓪꓴꓸ ꓓꓵ ꓕꓱꓼ ꓟꓽ ꓙꓲ꓾ ꓪꓴ-ꓢ ꓦꓲ ꓗꓪ ꓢꓰꓼ ꓔꓲ ꓟꓽ ꓙꓲ꓾ ꓣꓳ ꓟ ꓮ ꓡꓲ ꓥ ꓕꓱ ꓦꓲ ꓡꓲ꓾ ꓬꓲ ꓪꓽ ꓦꓲ ꓡꓲ ꓦ ꓡꓱ ꓚꓱꓹ꓾ ꓬꓲ ꓪꓽ ꓡꓲ ꓒꓲꓼ ꓕꓱ ꓡꓱ ꓫꓵꓽ ꓔꓯ ꓢꓲ ꓛꓳ ꓡꓯ ꓕꓱ ꓡꓱ ꓐꓯ ꓫꓵꓽ꓿ ꓮ ꓡꓲ ꓢꓲ ꓟ ꓕꓲ ꓕꓲ ꓪꓽ ꓟ ꓥ꓾ ꓮꓯꓸ-ꓕꓲ-ꓳ-ꓗꓸ ꓐꓯ ꓟ ꓥ꓿ ꓕꓱ ꓡꓱ ꓗꓷ ꓡꓰ ꓕꓯ ꓟꓯꓼ-ꓘꓷ-ꓐꓲ ꓐꓯ ꓟ ꓓꓳ ꓡ ꓥ ꓥ꓿ ꓟꓯꓼ-ꓘꓷ-ꓐꓲ ꓐꓯ ꓟ ꓕꓱ ꓕꓲ ꓦꓲ ꓢꓴ ꓓꓳ ꓡ ꓥ ꓥ꓿ 167 ꓗꓪ ꓐꓰ 63 ꓗꓪ ꓛꓲ꓿ ꓕꓯ ꓟꓯꓼ-ꓘꓷ-ꓐꓲ ꓦꓬꓼ ꓠꓬꓲ ꓟꓲ ꓐꓯ ꓓꓻ ꓥ ꓥ꓿ 167 ꓛꓲ ꓡ ꓕꓯ ꓬꓴ-ꓔ ꓡ ꓞꓳ ꓐꓴ ꓔꓯ ꓪꓴꓸ ꓓꓵ ꓕꓱꓼ ꓟꓽ ꓓ ꓙꓳ꓾ ꓢꓲꓽ ꓫꓬ ꓦꓲ ꓔꓯ ꓟꓲ ꓟꓽ ꓫꓬ ꓗꓷ ꓡꓰ ꓝꓲꓳ꓾ ꓦꓲ ꓡꓲ ꓢꓲ ꓔꓯ ꓢꓲ ꓪꓴꓸ ꓓꓵ ꓕꓱꓼ ꓡꓯ ꓕꓱ ꓡꓱ ꓐꓯ ꓕꓯ ꓕꓱ ꓗꓪ ꓟ-ꓕꓲ-ꓬ ꓐꓯ ꓟ ꓔꓲ ꓒ ꓕꓲ ꓦꓲ ꓙꓳ ꓥ ꓥ꓿ ꓕꓱ ꓟ ꓠꓬ ꓔꓲ ꓒ꓿ ꓮ ꓕꓯ ꓔꓲ ꓒ ꓕꓱ ꓕꓲ ꓪꓽ ꓔꓯ ꓠꓬ ꓠꓲꓽ ꓒ ꓡꓰ ꓢꓲ ꓔ ꓫꓵꓽ꓿ ꓬꓲ ꓠꓬ ꓢꓲꓽ ꓫꓬ ꓦꓲ ꓗꓪ ꓪꓴ-ꓢ ꓔꓯ ꓔꓲ ꓢꓴ ꓔꓲ ꓒ ꓥꓪ ꓖꓳ ꓡꓱ ꓟꓲ ꓠꓴ ꓗꓪ ꓫꓲ-ꓡꓲ-ꓬ ꓗꓪ ꓟ ꓮꓯꓸ-ꓔꓲ-ꓳ-ꓗꓸ ꓐꓴ ꓬꓲ ꓪꓽ ꓟꓯꓼ ꓕꓱ ꓟ ꓡꓰ ꓟ-ꓕꓲ-ꓬ ꓔꓯ ꓠꓲꓽ ꓒ ꓡꓰ ꓐꓰ ꓠꓱꓸ ꓐꓯ ꓠꓲꓽ ꓔꓯ ꓔꓲ ꓓꓴ ꓔꓲ ꓖꓶ ꓢꓴ ꓧꓳꓽ ꓢꓴ ꓕꓱ ꓡꓱ ꓗꓷ ꓔ ꓫꓵꓽ꓿ ꓕꓱ ꓡꓱ ꓗꓷ ꓔ ꓕꓯ ꓬꓲ ꓠꓬ ꓟꓽ ꓬꓰ ꓐꓯ ꓫꓵꓽ ꓥ꓿ ꓬꓲ ꓠꓬ ꓪꓴ-ꓢ ꓔꓲ ꓒ ꓥ ꓟ ꓑꓶꓸ ꓓꓴ ꓕꓱ ꓡꓱ ꓫꓵꓽ ꓠꓱꓸ ꓐꓯ ꓢꓲ ꓔꓯ ꓥꓪ ꓟꓽ ꓔꓲ ꓟꓽ ꓢꓰꓼ ꓔꓲ꓿ ꓠꓲꓸ ꓐꓯꓼ ꓢꓲ-ꓔꓲ-ꓒꓽ ꓟꓲ ꓥꓪ ꓟꓽ ꓬꓰ꓿ ꓕꓱ ꓡꓱ ꓐꓯ ꓢꓲ ꓠꓬꓲ ꓙꓱ-ꓣꓴ-ꓢ-ꓡꓱ ꓗꓪ ꓙꓳˍ ꓟ ꓫꓲ-ꓡꓲ-ꓬ ꓐꓴ ꓡꓰ ꓗꓶ ꓔ ꓟ ꓟꓯꓼ ꓥ꓿ ꓫꓲ-ꓡꓲ-ꓬ ꓙꓱ-ꓣꓴ-ꓢ-ꓡꓱ ꓗꓪ ꓡꓳꓸ ꓢꓴ ꓟꓯꓼ ꓕꓱ ꓟ ꓔꓯ ꓧꓶ ꓬꓲ ꓔꓯ ꓔ ꓢꓴ ꓐꓴ ꓐꓰ ꓬꓲ ꓤ ꓧꓶ ꓥꓪꓽ ꓣꓳ ꓙꓳˍ ꓥ ꓥ꓿ ꓬꓲ ꓤ ꓥꓪꓽ ꓣꓳ ꓐꓰ ꓠꓱꓸ ꓐꓯꓼ ꓬꓲ ꓔꓯ ꓔ ꓢꓴ ꓐꓴ ꓐꓰ ꓕꓲ ꓪꓺꓼ ꓫꓲ-ꓡꓲ-ꓬ ꓟꓯꓼ ꓔꓯ ꓟꓲ ꓢꓰꓼ ꓖꓳ꓿ ꓮꓸ-ꓔꓲ-ꓬꓳ-ꓗꓷ ꓬꓲ ꓟꓯꓼ ꓥ꓿ ꓖꓳ ꓗꓪ ꓙꓳ ꓡ ꓟ ꓟꓯꓼ ꓔꓯ ꓟꓲ ꓪꓽ ꓡꓰ ꓢꓰꓼ꓿ ꓮ ꓕꓯ ꓦꓲ-ꓡꓲ ꓔꓯ ꓔ ꓢꓴ ꓬꓲ-ꓢꓷ-ꓡꓰ ꓬꓴ-ꓔ ꓡ ꓞꓳ ꓐꓴ ꓘꓴꓽ ꓗꓪ ꓙꓳ ꓦꓲ-ꓡꓲ ꓕꓲ ꓒꓳꓹ ꓗꓪ ꓔꓬ ꓢꓴ ꓦꓲ-ꓡꓲ ꓡꓲꓽ ꓒꓰꓼ ꓔꓯ ꓗꓹ ꓛꓲ ꓢꓴ ꓥ꓿ ꓕꓱ ꓡꓱ ꓫꓵꓽ ꓖꓶ ꓕꓲ ꓐꓴ ꓙꓳˍ ꓫꓵꓽ꓿ ꓕꓲ ꓜꓲꓽ ꓟ ꓔ ꓕꓯ ꓟꓲ ꓔꓳꓹ ꓡꓯꓽ ꓘꓳ ꓢꓰꓼ ꓡꓯꓽ ꓘꓳ ꓕꓱ ꓡꓱ ꓬꓰ ꓢꓲ ꓠꓬꓲ ꓬꓲ ꓟꓶꓽ ꓗꓪ ꓠꓬ ꓘꓰꓹ ꓙꓽ ꓥ ꓥ꓿ ꓫꓵꓽ ꓪꓴꓻ ꓓꓽ ꓟ ꓗꓷ ꓡꓰ ꓫꓵꓽ꓿ ꓫꓵꓽ ꓪꓴꓻ ꓓꓽ ꓟ ꓗꓷ ꓡꓰ ꓢꓲ ꓢꓰꓼ ꓡꓯꓽ ꓘꓳ ꓓꓶꓽ ꓡꓯꓽ ꓘꓳ ꓬꓲ ꓠ ꓗꓷ ꓡꓰ ꓕꓯ 30 ꓘꓳꓼ ꓛꓲ ꓗꓷ ꓡꓯ ꓥ ꓥ꓿ ꓕꓱ ꓔꓳꓹ ꓡꓯꓽ ꓘꓳ ꓟ ꓓꓶꓽ ꓡꓯꓽ ꓘꓳ ꓔꓳꓹ ꓡꓯꓽ ꓘꓳ ꓕꓲ ꓬꓰ ꓟ 30 ꓘꓳꓼ ꓛꓲ ꓖꓳ ꓡꓯ ꓟꓲ ꓮ ꓠꓬꓲ ꓟꓶ ꓟ ꓥ ꓕꓯ ꓟ ꓕꓲ ꓬꓰ ꓟ ꓫꓵ ꓫꓵ ꓔꓲ ꓒ ꓕꓲ ꓟ ꓢꓰꓼ ꓡꓯꓽ ꓘꓳ ꓖꓳ ꓗꓪ ꓫꓵ ꓫꓵ ꓦꓬꓼ ꓠꓬꓲ ꓕꓲ ꓟ ꓗꓪ ꓡꓰ ꓬꓰ ꓥ꓿ ꓟꓯꓼ ꓘꓶ ꓐꓲ ꓗꓪ ꓟꓯꓼ ꓘꓶ ꓐꓲ ꓕꓳ ꓗꓪ ꓐꓯ ꓔ ꓟ ꓠꓬ ꓠꓴ ꓦꓲ-ꓡꓲ ꓟꓯꓼ ꓐꓴ ꓢꓰꓼ ꓡ ꓟ ꓠꓬ ꓠꓻ ꓦꓬꓼ ꓠꓬꓲ ꓗꓪ ꓡꓰ ꓢꓰꓼ ꓡ ꓠꓬꓲ ꓠꓻ ꓦꓬꓼ ꓠꓬꓲ ꓗꓪ ꓐꓯ ꓠꓬ ꓘꓰꓹ ꓟꓽ ꓓ ꓥ꓿ ꓘꓰꓹ ꓥꓳ ꓐꓯ ꓡꓰ ꓠꓲ ꓠꓬ ꓢꓶꓽ ꓕꓲ ꓠꓬꓲ ꓗꓪ ꓛꓲ ꓥ ꓕꓲ ꓒ ꓡꓳ ꓐꓯ ꓕꓯ ꓡꓰ ꓶꓻ ꓟꓽ ꓥ ꓥ꓿ ꓬꓰ-ꓢꓴ ꓡꓰ ꓟ-ꓕꓲ ꓕꓳ ꓶ 24 ꓕꓲ ꓗꓪ ꓐꓯˍ ꓟ ꓫꓸ ꓙꓵ ꓦꓬꓼ ꓠꓬꓲ ꓓꓽ ꓟ ꓠꓬ ꓠꓻ ꓦꓬꓼ ꓠꓬꓲ ꓗꓪ ꓟꓽ ꓗꓷ ꓡꓰ ꓠꓹ ꓟ ꓪꓽ ꓘꓴ ꓕꓲ ꓐꓯ ꓫꓵ꓿ ꓮ ꓡꓲ ꓐꓯ ꓠꓬ ꓪꓽ ꓢꓲꓽ ꓫꓬ ꓕꓳ ꓶ ꓗꓪ ꓟꓽ ꓐꓯ ꓔ ꓥ ꓟꓲ ꓪꓽ ꓒꓵꓽ ꓒ ꓡꓲꓽ ꓒꓰꓼ ꓗꓪ ꓐꓯ ꓕꓯ ꓠꓬ ꓠꓻ ꓦꓬꓼ ꓠꓬꓲ ꓗꓪ ꓙ ꓖꓴ ꓫꓱꓽ ꓟꓽ ꓓ ꓐꓯ ꓫꓵ꓿ ꓮ ꓶꓹ ꓶꓻ ꓖꓰ ꓟꓽ ꓓ ꓫꓵ꓿ ꓮ ꓕꓯ ꓪꓴꓸ ꓕꓲ ꓠꓬꓲ ꓗꓪ ꓢꓰꓼ ꓧꓪ ꓕꓯ ꓠꓴ ꓔꓷꓹ ꓔꓷꓹ ꓘꓰꓽ ꓠ ꓠꓯ ꓟ ꓥ꓿ ꓔꓷꓹ ꓘꓰꓽ ꓠ ꓧꓶ ꓗꓪ ꓠꓬ ꓢꓶꓽ ꓕꓲ ꓠꓬ ꓮ ꓡꓲ ꓛꓬ ꓔꓷꓹ ꓓ ꓟ ꓗꓪ ꓔꓷꓹ ꓛꓲ ꓐꓯ ꓕꓯ ꓗꓪ ꓠꓽ ꓠꓬꓲ ꓠ ꓔꓳ ꓬꓲ ꓮ ꓛꓴꓽ ꓙꓳ ꓢꓴ ꓔꓯ ꓖꓼ ꓢꓲ ꓢꓰꓼ ꓡ ꓫꓵ꓿ ꓬꓰ-ꓢꓴ ꓡꓰ ꓕꓱ ꓡꓱ ꓐꓯ ꓔ ꓟ ꓖꓶ ꓟ-ꓕꓲ ꓦꓬꓼ ꓠꓬꓲ ꓗꓪ ꓟꓲ ꓖꓳ ꓡꓱ ꓥꓳ꓿ ꓛꓴꓽ ꓙꓳ ꓢꓴ ꓠꓬ ꓕꓯ ꓟꓲ ꓢꓲ ꓠꓻ ꓦꓬꓼ ꓠꓬꓲ ꓗꓪ ꓠꓻ ꓦꓬꓼ ꓠꓬꓲ ꓗꓪ ꓢꓰꓼ ꓡ ꓟ ꓑꓶꓸ ꓓꓴ ꓬꓴ-ꓔ ꓡ ꓞꓳ ꓮꓽ ꓟꓬꓹ ꓔꓯ ꓕꓱ ꓡꓱ ꓢꓰꓼ ꓗꓷ ꓫꓵ꓿ ꓮ ꓕꓯ ꓖꓳ ꓟ ꓔꓯ ꓟꓽ ꓗꓹ ꓛꓲ ꓢꓰꓼ ꓡ ꓟ ꓕꓲ ꓫꓵ ꓪꓴ-ꓢ ꓔꓯ ꓪꓴꓸ ꓓꓵ ꓕꓱ ꓟꓽ ꓓ ꓔꓲ ꓟꓽ ꓓ ꓦ ꓡꓱ ꓟꓽ ꓓ ꓢꓲꓽ ꓫꓬ ꓦꓲ ꓝꓲꓸ ꓠꓲ ꓕꓱ ꓡꓱ ꓬꓰ ꓡ ꓟ ꓕꓲ ꓫꓵꓽ ꓕꓯ ꓜꓲꓽ ꓟꓽ ꓓ ꓟ ꓑꓶꓸ ꓓꓴ ꓒꓳꓹ ꓔꓳꓹ ꓡꓯꓽ ꓘꓳ ꓡ ꓫꓵꓽ꓿ ꓮ ꓕꓯ ꓕꓱ ꓕꓲ ꓣꓳ ꓟ ꓫꓵꓻ ꓕꓯ ꓬꓲ ꓤ ꓬꓴ-ꓓ ꓐꓯ ꓕꓲ ꓣꓳ ꓙꓳ ꓥ ꓥ꓿ ꓬꓴ-ꓓ ꓕꓱ ꓕꓲ ꓣꓳ ꓟ ꓔꓯ ꓠꓬ ꓬꓴ-ꓓ ꓖꓶ ꓐꓯ ꓟꓯꓼ ꓘꓶ ꓐꓲ ꓖꓶ ꓐꓯ ꓫꓵꓽ꓿ ꓟ-ꓕꓲ-ꓬ ꓠꓬ ꓟꓯꓼ ꓘꓶꓻ ꓐꓲ ꓟꓽ ꓥ ꓥ ꓬꓲ ꓕꓱ ꓡꓱ ꓟꓽ ꓟꓲ ꓔ꓿ ꓖꓳ ꓡꓱ ꓟꓲ ꓬꓲ ꓤ ꓬꓴ-ꓓ ꓕꓲ ꓕꓲ ꓣꓳ ꓟ ꓔꓯ ꓠꓬ ꓟꓯꓼ ꓘꓶꓻ ꓐꓲ ꓟꓲ ꓔ ꓫꓵꓽ꓿ ꓮ ꓕꓯ ꓟꓯꓼ ꓘꓶꓻ ꓐꓲ ꓦꓬꓼ ꓠꓬꓲ ꓓꓳ ꓡ ꓟ ꓠꓬ ꓕꓲ ꓕꓲ ꓣꓳ ꓠꓬ ꓑꓶꓸ ꓑꓶꓸ ꓡꓰ ꓓꓶꓽ ꓡꓯꓽ ꓘꓳ ꓫꓵꓽ꓿ ꓢꓰꓼ ꓡꓯꓽ ꓘꓳ ꓓꓶꓽ ꓡꓯꓽ ꓘꓳ ꓦꓲ-ꓡꓲ ꓟꓯꓼ ꓔꓯ ꓬꓲ ꓟꓽ ꓙꓳ ꓔꓳꓹ ꓡꓯꓽ ꓘꓳ ꓕꓱ ꓡꓱ ꓢꓲ ꓠꓬꓲ ꓮꓽ ꓘꓶꓸ ꓢꓰꓼ ꓡꓯꓽ ꓘꓳ ꓗꓷꓳ ꓥ꓿ ꓮ ꓕꓯ ꓗꓸ ꓠꓯꓸ ꓠꓬ ꓔꓳꓹ ꓡꓯꓽ ꓘꓳ 30 ꓘꓳꓼ ꓛꓲ ꓖꓼ ꓡꓯꓼ ꓖꓼ ꓙꓲ ꓥ꓿ ꓬꓲ ꓪꓽ ꓕꓱ ꓡꓱ ꓔꓳꓹ ꓡꓯꓽ ꓘꓳ ꓗꓷ ꓕꓯ ꓠꓬ ꓢꓲꓽ ꓫꓬ ꓦꓲ ꓕꓱ ꓟ ꓬꓲ ꓪꓽ ꓡꓰ ꓣꓴ ꓟꓶ ꓡꓰꓳ꓿ ꓮ ꓡꓲ ꓗꓷ ꓡꓰ ꓐꓯ ꓕꓯ ꓮꓸ-ꓕꓲ-ꓬꓴ-ꓗ-ꓢꓲ ꓟꓯꓼ ꓗ ꓑꓳꓸ ꓕꓲ ꓕꓱ ꓗꓪ ꓟ ꓟꓯꓼ ꓖꓳ ꓟ ꓠꓬ ꓓꓶꓽ ꓧꓪ ꓟꓽ ꓘꓴ ꓗꓷ ꓡꓰ ꓣꓳ꓿ ꓮ ꓡꓲ ꓗꓷ ꓡꓰ ꓐꓯ ꓕꓯ ꓬꓲ ꓗꓴꓷꓼ ꓘꓴꓽ ꓗꓪ ꓟ ꓠꓱꓸ ꓐꓯꓼ ꓡꓳ ꓒꓱ ꓢꓴ ꓒꓳꓹ ꓔꓳꓹ ꓢꓴ ꓖꓶ ꓙꓳ ꓫꓵꓽ꓿ ꓟꓯꓼ ꓟ ꓖꓪ ꓧꓶ ꓕꓲ ꓐꓱ ꓝꓲ ꓩꓴ ꓖꓶ ꓖꓪ ꓒꓳꓹ ꓔꓳꓹ ꓢꓴ ꓙꓳ ꓠꓬ ꓖꓪ ꓧꓶ ꓕꓲ ꓐꓱ ꓝꓲ ꓩꓴ ꓗꓷ ꓬꓲ ꓔꓯ ꓙꓲ-ꓣꓴ-ꓢ-ꓡꓱ ꓗꓪ ꓒꓳꓹ ꓔꓳꓹ ꓟ ꓗꓪ ꓝꓲ ꓩꓴ ꓡ ꓠꓹ ꓟ ꓟꓯꓼ ꓠꓬ ꓟꓬ ꓟꓽ ꓙꓳ ꓫꓵꓽ꓿ ꓮ ꓕꓯ ꓟ-ꓕꓲ-ꓬ ꓦꓬꓼ ꓠꓬꓲ ꓐꓰ ꓬꓴ-ꓓ ꓦꓬꓼ ꓠꓬꓲ ꓛꓲ ꓡ ꓕꓯ ꓠꓬ ꓒꓳꓹ ꓔꓳꓹ ꓢꓴ ꓕꓲ ꓧꓳꓽ ꓟ ꓔꓯ ꓠꓲꓹ ꓒꓵꓽ ꓠꓲꓹ ꓡꓱ ꓢꓴ ꓮꓽ ꓟꓬꓸ ꓕꓲ ꓡꓰ ꓔ ꓡ ꓫꓵꓽ꓿ ꓬꓴ-ꓔ ꓡ ꓞꓳ ꓐꓴ ꓗꓪ ꓟ ꓠꓲꓹ ꓒꓵꓽ ꓠꓲꓹ ꓡꓱ ꓢꓴ ꓮꓽ ꓟꓬꓸ ꓔ ꓡ ꓑꓶꓸ ꓓꓴ ꓟꓯꓼ ꓕꓲ ꓜꓴ ꓒꓬꓱꓼ ꓡ ꓫꓵꓽ꓿ ꓟꓯꓼ ꓕꓲ ꓜꓴ ꓒꓬꓱꓼ ꓡ ꓕꓯ ꓙꓲ-ꓣꓴ-ꓢ-ꓡꓱ ꓕꓱ ꓟ ꓡꓲ ꓟꓶ ꓬꓰ ꓫꓵꓽ꓿ ꓢꓲꓽ ꓫꓬ ꓦꓲ ꓡꓰ ꓡꓲ ꓟꓶ ꓡꓰ ꓙꓲ-ꓣꓴ-ꓢ-ꓡꓱ ꓡꓰ ꓡꓲ ꓟꓶ ꓡꓰ ꓡꓲ ꓟꓶ ꓡꓰ ꓕꓯ ꓠꓬ ꓗꓹ ꓘꓶꓽ ꓒꓴ ꓪꓴꓸ ꓔꓴ ꓫꓵꓽ꓿ ꓗꓹ ꓘꓶꓽ ꓒꓴ ꓪꓴꓸ ꓔꓴ ꓠꓲ ꓑꓯꓽ ꓬꓰ ꓓꓴ ꓟ ꓡꓰ ꓠꓲ ꓮ ꓡ ꓥ 165 ꓗꓪ ꓬꓰ ꓓꓴ ꓐ ꓚ 165꓿ ꓖꓳ ꓡꓱ ꓥ ꓠꓬ ꓮ ꓠꓬ ꓘꓳꓼ ꓟꓽ ꓥ ꓕꓽ ꓡꓳ ꓒꓱ ꓔꓯ ꓡꓲ ꓟꓶ ꓡꓰ ꓟ ꓔꓯ ꓫꓱꓸ ꓥ꓿ ꓢꓲꓽ ꓫꓬ ꓮ ꓡꓲ ꓥ ꓙꓲ-ꓣꓴ-ꓢ-ꓡꓱ ꓔꓯ ꓡꓲ ꓟꓶ ꓡꓰ ꓢꓲꓽ ꓫꓬ ꓦꓲ ꓟꓲ ꓡꓲ ꓟꓶ ꓡꓰ ꓢꓲꓽ ꓫꓬ ꓦꓲ ꓗꓹ ꓘꓶꓽ ꓟꓲ ꓒꓴ ꓗꓷ ꓢꓲꓽ ꓫꓬ ꓦꓲ ꓗꓪ ꓟꓲ ꓢꓲꓽ ꓫꓬ ꓫꓬ ꓬꓰ ꓗꓷ ꓢꓲ ꓠꓬꓲ ꓢꓲꓽ ꓫꓬ ꓦꓲ ꓔꓲ ꓚꓲꓸ ꓑꓮꓲ 165 ꓐ ꓚ ꓕꓯ ꓬꓰ ꓥ ꓕꓲ ꓐꓱ ꓫꓵꓽ ꓥ꓿ ꓔꓯ ꓔꓲ ꓚꓲꓸ ꓑꓮꓲ ꓕꓱ ꓟ ꓠꓬ ꓬꓰ-ꓢꓴ ꓦꓬꓼ ꓠꓬꓲ ꓗꓪ ꓛꓲ ꓬꓰ ꓔꓯ ꓥ ꓥ꓿ 165 ꓗꓪ ꓚꓳ ꓕꓲ ꓘꓳꓼ ꓗꓸ ꓠꓯꓸ ꓕꓲ ꓘꓳꓼ ꓢꓲꓽ ꓫꓬ ꓦꓲ ꓪꓴ-ꓢ ꓔꓯ ꓔꓲ ꓚꓬꓸ ꓟ ꓑꓮꓲ ꓬꓰ ꓩꓴ ꓡ ꓟ ꓬꓰ-ꓢꓴ ꓦꓬꓼ ꓠꓬꓲ ꓗꓪ ꓛꓲ ꓟꓲ ꓣꓳ ꓡꓳꓸ ꓟꓳ ꓥ ꓥ꓿ ꓬꓳ-ꓦ ꓕꓳ 10 ꓕꓱ 22 ꓕꓱ ꓗꓪ ꓡꓳꓸ ꓠꓬꓲ ꓥ꓿ ꓬꓳ-ꓦ 10 ꓕꓱ 22 ꓗꓪ ꓖꓳ ꓕꓯ ꓙꓱ-ꓣꓴ-ꓢ-ꓡꓱ ꓗꓪ ꓔꓲ ꓚꓲꓸ ꓑꓮꓲ ꓬꓰ ꓟ ꓝꓲꓸ ꓥ ꓢꓲ ꓟꓶꓽ ꓞꓳꓽ ꓥ ꓡꓳ꓿ ꓬꓰ-ꓢꓴ ꓠꓬ ꓢꓲꓽ ꓫꓬ ꓦꓲ ꓗꓪ ꓟ ꓢꓳ-ꓡꓳ-ꓟꓳ ꓡ ꓜꓴ ꓓꓰ ꓘꓶꓽ ꓗꓪ ꓫꓱꓽ ꓚꓳ ꓔꓬ ꓕꓯ ꓕꓯ ꓙꓳ ꓑꓳꓸ ꓙꓳ ꓑꓳꓸ ꓵ ꓙꓬ ꓠꓬ ꓥ ꓔꓲ ꓚꓲꓸ ꓑꓮꓲ ꓥ ꓡꓳ ꓕꓱ ꓡꓱ ꓐꓯˍ ꓟ ꓥ꓿ ꓑꓮꓲ ꓕꓱ ꓟ ꓠꓬ ꓟꓯꓼ ꓘꓶꓻ ꓐꓲ ꓦꓬꓼ ꓠꓬꓲ 165 ꓘꓳꓼ ꓐ ꓚ ꓗꓪ ꓐꓰ ꓪꓴꓸ ꓔꓴ ꓗꓷ ꓡ ꓢꓲ ꓕꓲ ꓘꓳꓼ ꓬꓰˍ ꓟ ꓬꓰ-ꓢꓴ ꓦꓬꓼ ꓠꓬꓲ ꓗꓪ ꓛꓲ ꓕꓱ ꓡꓱ ꓬꓰ ꓔꓬ ꓟ ꓔꓯ ꓣꓳ ꓟꓳꓻ ꓥ ꓥ꓿ ꓪꓴꓸ ꓟ ꓠꓬ ꓢꓲꓽ ꓫꓬ ꓦꓲ ꓔꓲ ꓚꓲꓸˍ ꓟ ꓚꓲꓸ ꓟꓶ ꓓꓴ ꓑꓮꓲ ꓕꓱ ꓡꓱ ꓬꓰ ꓔꓬ ꓫꓵꓽ ꓥ ꓥ꓿ ꓗꓸ ꓠꓯ ꓬꓴ-ꓓ ꓕꓱ ꓟ ꓟꓲ ꓢꓰ ꓡꓯꓽ ꓘꓳ ꓗꓪ ꓫꓵꓽ ꓥ ꓥ꓿ ꓟꓶ ꓫꓵ ꓫꓵ ꓓꓶꓽ ꓡꓯꓽ ꓘꓳ ꓠ ꓗꓹ ꓟ ꓑꓶꓸ ꓓꓴ ꓙꓱ-ꓣꓴ-ꓢ-ꓡꓱ ꓡꓳ ꓒꓱ ꓣꓴ ꓟꓶ ꓡꓰ ꓐꓯˍ ꓟꓲ ꓢꓲꓽ ꓦꓬꓻ ꓦꓲ ꓒꓴ ꓟꓶ ꓡꓰ ꓐꓯˍ ꓟꓲ ꓔꓳꓹ ꓡꓯꓽ ꓘꓳˍ ꓟ ꓠꓬ ꓟꓽ ꓖꓴ ꓡꓰ꓿ ꓔꓳꓹ ꓡꓯꓽ ꓘꓳˍ ꓟ ꓬꓲ ꓫꓵꓻ ꓗꓸ ꓠꓯꓸˍ ꓟꓲ ꓬꓳ-ꓠ-ꓔ ꓬꓲ ꓠꓬꓲ ꓜꓽ ꓔꓯ ꓥꓪ ꓬꓳ-ꓠ-ꓔ ꓕꓱ ꓕꓲ ꓣꓳ ꓬꓳ-ꓠ-ꓔ ꓫꓵꓻ ꓗꓸ ꓠꓯꓸ ꓢꓲ-ꓟꓳ ꓧꓳꓽ ꓢꓴ ꓕꓱ ꓡꓱ ꓬꓰˍ ꓥ ꓥ꓿ ꓮ ꓕꓯ 65 ꓗꓪ ꓚꓳ ꓔ ꓑꓳ 63 ꓗꓪ ꓛꓲ ꓐꓯ ꓛꓳ ꓥ꓿ 165 ꓗꓪ ꓚꓳ 63 ꓗꓪ ꓛꓲ ꓠꓬ ꓔꓲ ꓒ ꓔꓲ ꓕꓲ ꓦꓲ ꓐꓰ ꓗꓳꓸ ꓙꓲꓽ ꓙꓳˍ ꓟ ꓡ ꓞꓳ ꓡꓰ ꓕꓲ ꓣꓳ ꓗꓸ ꓠꓯꓸ ꓕꓲ ꓣꓳ ꓙꓲꓽ꓾ ꓕꓲ ꓣꓳ ꓗꓸ ꓠꓯꓸ ꓕꓲ ꓣꓳ ꓙꓲꓽ ꓥ꓿ ꓦꓲ ꓡꓲ ꓡꓰ ꓙꓲꓽˍ ꓟ ꓠꓯꓸ ꓘꓪ ꓟꓽ ꓔꓬ꓿ ꓣꓳ ꓟ ꓗꓴꓷꓼ ꓟꓲ ꓟꓽ ꓓꓳ ꓡ ꓢꓰꓽ꓿ 165 ꓗꓪ ꓐꓰ 63 ꓠꓬꓲꓽ ꓗꓴꓸ ꓚꓸ ꓗꓪ ꓠꓬ ꓔꓲ ꓒ ꓡꓰ ꓙꓲꓽˍ ꓟ ꓦꓬꓼ ꓠꓬꓲ ꓥ ꓫꓵꓽ꓿ ꓟꓯꓸ ꓘꓹ ꓐꓰ ꓕꓲ ꓦꓲ ꓗꓪ ꓚꓳ ꓪꓴꓸ ꓔꓴ ꓢꓲ ꓠꓬꓲ ꓙꓲꓽ꓾ ꓙꓲꓽ ꓢꓲ ꓠꓬꓲ 165 ꓗꓪ ꓐꓰ 63 ꓗꓪ ꓛꓲ ꓬꓲ-ꓢꓷ-ꓡꓰ ꓐꓴ ꓠꓬ ꓩꓴ ꓗꓷ ꓔ ꓟ ꓠꓯꓸꓼ ꓗꓪ ꓔꓬ ꓟ ꓡꓰ ꓐꓰ ꓗꓹ ꓫꓵꓽ ꓥ꓿ ꓬꓲ ꓪꓽ ꓚꓲ ꓛꓬ ꓬꓲ ꓪꓽ ꓙꓲꓽ ꓢꓲ ꓠꓬꓲ ꓔꓬ ꓟ ꓦꓬꓼ ꓠꓬꓲ ꓥ ꓥ꓿ ꓮ ꓕꓯ ꓢꓲ-ꓟꓳ ꓕꓱ ꓟ ꓫꓵꓻ ꓗꓸ ꓠꓯꓸ ꓠꓬ ꓬꓳ-ꓦ꓾ ꓢꓲ-ꓟꓳ ꓬꓲ ꓤ ꓥ꓾ ꓢꓲ-ꓟꓳ ꓬꓲ ꓤ꓿ ꓮ ꓢꓳ ꓕꓯ ꓕꓲ ꓬꓴ-ꓓ ꓬꓳ-ꓠ-ꓔ ꓢꓲ-ꓟꓳ ꓠꓬ ꓟ-ꓕꓲ-ꓬ ꓬꓲ ꓤ꓿ ꓮ ꓕꓯ ꓢꓲ-ꓟꓳ ꓕꓱ ꓟ ꓫꓵꓻ ꓗꓸ ꓠꓯꓸ ꓠꓬ ꓬꓲ ꓤ ꓬꓳ-ꓦ ꓕꓲ ꓧꓪꓹ ꓝꓸ ꓢꓲ ꓠꓬꓲ ꓙꓲꓽ ꓢꓴ ꓕꓱ ꓡꓱ ꓬꓰˍ ꓥ ꓥ꓿ ꓠ ꓠꓬꓲ ꓓꓴ ꓙꓳ꓿ ꓔꓲ ꓒ ꓕꓲ ꓦꓲ ꓡꓰ ꓙꓲꓽˍ ꓟ 63 ꓗꓪ ꓛꓲ ꓐꓯ ꓛꓳ ꓥ꓿ ꓖꓳ ꓡꓱ ꓟꓲ ꓔꓲ ꓒ ꓡꓰ ꓙꓲꓽˍ ꓥ ꓐꓯ ꓥ ꓟ ꓕꓲ ꓖ ꓕꓲ ꓣꓳ ꓟ ꓠꓬ ꓔꓲ ꓒ ꓟꓽ ꓥ ꓪ ꓫꓵꓽ꓿ ꓢꓰꓼ ꓡꓯꓽ ꓘꓳ ꓦꓴ ꓡꓯꓽ ꓘꓳ ꓬꓲ ꓛꓴꓽ ꓬꓲ ꓢꓴ ꓬꓲ ꓢꓰꓼ ꓡꓯꓽ ꓘꓳ ꓕꓱ ꓡꓱ ꓬꓰˍ ꓟ ꓟꓲ ꓙꓳˍ ꓟ ꓑꓶꓸ ꓓꓴ ꓕꓲ ꓖ ꓕꓲ ꓣꓳ ꓠꓬ ꓫꓵꓽ ꓤ ꓧꓪ ꓤ ꓟꓽ ꓜꓳꓽ ꓢꓴ ꓡꓰ ꓪ ꓔꓲ ꓣꓳ ꓪ ꓡꓰ ꓗꓸ ꓠꓯꓸ ꓠꓬ ꓫꓵꓽ ꓤ ꓧꓪ ꓤ ꓜꓳꓽ ꓢꓴ ꓡꓰ ꓕꓲ ꓚ ꓣꓳ ꓪ ꓡꓰ ꓥ꓿ ꓕꓲ ꓣꓳ ꓗꓸ ꓠꓯꓸ ꓕꓲ ꓣꓳ 63 ꓗꓪ ꓛꓲ ꓚ ꓟꓲꓽ ꓐꓯ ꓕꓽ ꓫꓵꓸ ꓫꓵ ꓗꓹ ꓥ ꓡ ꓞꓳ ꓗꓷ ꓟꓬ ꓣꓳ ꓙꓳ꓿ ꓖꓳ ꓡꓱ ꓶ ꓣꓳ ꓔꓯ ꓬꓲ ꓙꓬ ꓘꓶꓸ ꓟꓽ ꓙꓳ ꓕꓲ ꓓꓴ ꓓꓴ ꓕꓲ ꓡꓰ ꓐꓯ ꓥꓪ 63 ꓗꓪ ꓛꓲ ꓠꓬ ꓔꓲ ꓒ ꓐꓴ ꓡꓰ ꓙꓲꓽˍ ꓟ ꓦꓬꓼ ꓠꓬꓲ ꓕꓲ ꓐꓯ ꓛꓳ ꓥ꓿ ꓪ ꓔꓲ ꓡꓰ ꓙꓲꓽ ꓫꓵꓽ ꓟꓽ ꓥ ꓥ꓿ ꓪ ꓔꓲ ꓠꓬ ꓟꓽ ꓙꓳ ꓙꓳ ꓔꓲ ꓒ ꓐꓴ ꓗꓪ ꓙꓳ ꓙꓲꓽ ꓪꓴꓸ ꓔꓴ ꓡ ꓫꓵꓽ꓿ ꓒꓳꓹ ꓔꓳꓹ ꓟ ꓟꓲ ꓔꓲ ꓒ ꓐꓴ ꓗꓪ ꓙꓳ ꓪꓴꓸ ꓔꓴ ꓡ ꓫꓵꓽ꓿ ꓡꓯ ꓟꓯꓼ ꓘꓹ ꓐꓲ ꓕꓲ ꓦꓲ ꓗꓪ ꓚꓳ ꓟꓬꓽ ꓠꓬꓲ ꓢꓯꓼ ꓕꓵꓼ ꓟ ꓗꓪ ꓐꓰ ꓦꓲ-ꓡꓲ ꓡꓰ ꓙꓲˍ ꓟ ꓗꓪ ꓐꓰ ꓩꓴ ꓗꓷ ꓫꓵꓽ꓾ ꓫꓲ-ꓡꓲ-ꓬ ꓡꓰ ꓙꓲˍ ꓟ ꓗꓪ ꓐꓰ ꓩꓴ ꓗꓷ ꓟꓶ ꓡꓰ ꓫꓵꓽ꓿ ꓖꓳ ꓡꓱ ꓟꓲ ꓔꓳꓹ ꓡꓯꓽ ꓧꓪ ꓟ ꓠꓬ ꓡꓯꓽ ꓫꓵ ꓙꓳˍ ꓥ ꓟꓲ ꓬꓲ ꓪꓽ ꓚꓲ ꓛꓬ ꓬꓲ ꓪꓽ ꓙꓲˍ ꓟ ꓠꓬ 63 ꓘꓳꓼ ꓗꓪ ꓛꓲ ꓥꓳ ꓕꓱ ꓡꓱ ꓐꓯˍ ꓫꓵꓽ ꓥ꓿ ꓔꓯ ꓗꓪ ꓘꓶꓻ ꓡꓶꓽ ꓓꓴ ꓕꓲ ꓟ ꓙꓳˍ ꓟ ꓠꓬ ꓕꓱ ꓕꓲ ꓣꓳ ꓟ ꓬꓲ ꓤ ꓟ ꓬꓳ-ꓦ꓾ ꓬꓳ-ꓦ ꓕꓱ ꓟ ꓠꓬ ꓒ-ꓡꓲ-ꓢꓷ ꓗꓪ ꓙꓳ ꓓꓳ ꓖꓰ ꓢꓲ ꓢ-ꓓꓴ-ꓗꓷ ꓔꓯ ꓔ ꓖꓬ ꓣꓳ꓿ ꓠꓴ ꓟ ꓔꓯ ꓐꓯ ꓕꓯ ꓠꓬ ꓒ-ꓡꓲ-ꓢꓷ ꓢ-ꓓꓴ-ꓗꓷ ꓐꓴ ꓠꓬ ꓔꓲ ꓒ ꓐꓴ ꓕꓱ ꓕꓲ ꓜꓴꓻ ꓟ ꓡꓰ ꓟꓽ ꓙꓲ ꓧꓶꓸ ꓕꓯ ꓡꓰ ꓖꓶ ꓙꓳˍ ꓟ ꓔꓯ ꓫꓱꓸ ꓫꓵꓽ꓿ ꓮ ꓕꓯ ꓝꓮꓲ ꓕꓲ ꓒꓳꓹ ꓗꓪ ꓡꓽ ꓢꓷꓸ ꓐꓯ ꓥꓳ ꓐꓯ ꓠꓬ ꓬꓲ-ꓢꓷ-ꓡꓰ ꓐꓴ ꓐ-ꓐꓲ-ꓡꓶ ꓗꓪ 70 ꓘꓳꓼ ꓔꓬ ꓬꓰ ꓕꓯ ꓠꓬ ꓠꓲꓽ ꓐꓬꓱꓽ ꓢꓲ ꓐꓬꓱꓽ ꓑꓶꓸ ꓓꓴ ꓠꓲꓽ ꓤ ꓢꓲ ꓤ ꓓꓱ ꓓꓱ ꓕꓱ ꓟ ꓑꓶꓸ ꓓꓴ 70 ꓘꓳꓼ ꓔꓬ ꓠ ꓗꓷ ꓡꓰ ꓫꓵꓽ ꓐꓶꓽ ꓟꓵꓽ ꓗꓪ꓿ ꓮ ꓕꓯ 70 ꓘꓳꓼ ꓔꓬ ꓟ ꓦꓬꓼ ꓠꓬꓲ ꓗꓪ ꓠꓬ ꓐ-ꓐꓲ-ꓡꓶ ꓗꓪ ꓔꓬ ꓢꓴ ꓠꓬꓲ ꓡꓰ ꓥꓪ ꓠꓴꓽ ꓔꓯ ꓟꓴꓽ ꓖꓪ ꓖꓪ ꓖꓶ ꓡꓯ꓾ ꓜꓲ ꓣꓳ ꓟꓴꓽ ꓖꓪ ꓖꓪ ꓖꓶ ꓡꓯ ꓕꓱ ꓡꓱ ꓐꓯ ꓠꓬꓲ ꓥ꓿ ꓟꓴꓽ ꓖꓪ ꓕꓳ ꓶ 137 ꓕꓱ ꓗꓪ ꓠꓴ ꓪꓽ ꓣꓱꓽ ꓠꓬꓲ ꓛꓳ꓿ 137 ꓕꓱ ꓗꓪ ꓐꓯ ꓕꓯ ꓐꓶꓽ ꓟꓵꓽ ꓗꓪ ꓥꓪ ꓠꓴꓽ ꓠꓬ ꓚꓲ ꓐꓶ ꓛꓰꓽ ꓢꓲ ꓮ ꓡꓲ ꓢꓲ ꓪꓴ-ꓢ ꓟꓴꓽ ꓖꓪ ꓖꓪ ꓓꓻ ꓢꓰꓽ ꓕꓱ ꓡꓱ ꓐꓯ ꓫꓵꓽ꓿ ꓐꓯ ꓕꓯ ꓔꓱꓹ ꓠꓬꓲ ꓕꓯ 70 ꓘꓳꓼ ꓕꓲ ꓟ ꓠꓯꓸꓼ ꓗꓪ ꓠꓬ ꓠꓲꓽ ꓐꓬꓱꓽ ꓢꓲ ꓐꓬꓱꓽ ꓮꓽ ꓚꓲ ꓡꓳ ꓗꓷ ꓟ ꓔꓯ ꓫꓱꓸ ꓫꓵꓽ꓿ ꓠꓲꓽ ꓤ ꓢꓲ ꓤ ꓔꓯ ꓦ ꓡꓱ ꓟ ꓮꓽ ꓙꓵ ꓡꓳ ꓗꓷ ꓢꓲ ꓠꓬꓲ ꓙꓱ-ꓣꓴ-ꓢ-ꓡꓱ ꓗꓪ 536 ꓘꓳꓼ ꓗꓪ ꓙꓳ ꓪꓽ ꓬꓲꓼ ꓡ ꓪꓴꓸ ꓔꓴ ꓕꓯ ꓠꓬ ꓠꓲꓽ ꓐꓬꓱꓽ ꓢꓲ ꓐꓬꓱꓽ ꓪꓴꓸ ꓓꓵ ꓕꓱꓼ ꓢꓴ ꓟꓽ ꓙꓳ꓿ ꓬꓰ-ꓢꓴ ꓦꓬꓼ ꓠꓬꓲ ꓗꓪ ꓛꓲˍ ꓟꓲ ꓠꓲꓽ ꓐꓬꓱꓽ ꓢꓲ ꓐꓬꓱꓽ ꓪꓴꓸ ꓓꓵ ꓕꓱꓼ ꓢꓴ ꓟꓽ ꓙꓳ ꓫꓵꓽ꓿ ꓮ ꓡꓲ ꓟꓲ ꓒ-ꓡꓲ-ꓢꓷ ꓙꓳ ꓙꓳ꓾ ꓢ-ꓓꓴ-ꓗꓷ ꓙꓳ ꓙꓳ꓾ ꓕꓳ ꓶ ꓐꓳ ꓒ ꓙꓳ ꓙꓳ ꓥ꓿ ꓕꓱ ꓕꓲ ꓜꓴꓻ ꓟ ꓠꓬ ꓞꓳ ꓪꓴꓽ ꓞꓳ ꓔꓲ ꓡꓰ ꓐꓰ ꓪꓴ-ꓢ ꓠꓲꓹ ꓡꓶꓽ ꓧꓪ꓾ ꓪꓴ-ꓢ ꓐꓯ ꓘꓶꓽ ꓵ꓾ ꓪꓴ-ꓢ ꓐꓯ ꓘꓶꓽ ꓢꓳ ꓕꓱ ꓡꓱ ꓬꓰ ꓔꓬ ꓕꓲ ꓧꓳꓽ ꓟ ꓥ ꓫꓵꓽ꓿ ꓮ ꓕꓽ ꓔꓲ ꓕꓲ ꓧꓳꓽ ꓟ ꓟꓯꓸ ꓘꓶꓸ ꓐꓲ ꓦꓬꓼ ꓠꓬꓲ ꓗꓪˍ ꓟꓲ ꓙꓳˍ ꓫꓵꓽ꓿ ꓮ ꓕꓽ ꓢꓲ-ꓟꓳ ꓬꓲ ꓤ ꓟ ꓠꓬ ꓕꓲ ꓜꓴꓻ ꓚ ꓚꓳ ꓓꓳ ꓡ ꓢꓲ ꓕꓲ ꓜꓴꓻ ꓚ ꓚꓳ ꓔ ꓬꓰ ꓟ ꓑꓶꓸ ꓓꓴ ꓕꓱ ꓡꓱ ꓔꓳꓹ ꓡꓯꓽ ꓘꓳ ꓠꓴ ꓟ ꓮꓽ ꓘꓶꓸ ꓙꓳ ꓡꓳ꓿ ꓬꓲ ꓪꓽ ꓘꓴꓽ ꓗꓪ ꓕꓱ ꓡꓱ ꓓꓳ ꓡꓳ ꓐꓯ ꓫꓵꓽ꓿ ꓔꓲ ꓗꓪ ꓛꓲ ꓡ ꓕꓽ ꓠꓽ ꓠꓲ ꓦꓬꓼ ꓠꓬꓲ ꓕꓱ ꓟ ꓠꓯꓸꓼ ꓗꓪ ꓠꓬ ꓐꓽ-ꓑꓯ ꓐꓯ ꓕꓲ ꓟ ꓙꓳ ꓥ꓾ ꓒꓽ-ꓑꓯ꓿ ꓐꓽ-ꓑꓯ ꓐꓯ ꓠ ꓔ ꓥ꓾ ꓒꓽ-ꓑꓯ꓿ ꓣꓳ-ꓟ ꓟꓯꓼ ꓢꓲ ꓒꓽ꓿ ꓕꓱ ꓟ ꓠꓬ ꓣꓳ-ꓟ ꓟꓯꓼ ꓢꓲ ꓒꓽ ꓥ ꓢꓲ ꓠꓬꓲ ꓬꓲ-ꓢꓷ-ꓡꓰ ꓟꓵꓽ ꓗꓪ ꓛꓲ ꓓꓶꓽ ꓛꓲ ꓡꓳ ꓬꓲ ꓔꓲ ꓣꓳ ꓥ ꓫꓵꓽ꓿ ꓮ ꓕꓯ ꓕꓱ ꓕꓲ ꓣꓳ ꓟ ꓡꓰ 63 ꓕꓽ 63 ꓐ ꓚ ꓕꓯ ꓓꓶꓽ ꓧꓪ ꓡꓰꓳ ꓕꓱ ꓡꓱ ꓐꓯ ꓫꓵꓽ ꓥ꓿ ꓬꓲ-ꓢꓷ-ꓡꓰ ꓟꓵꓽ ꓔꓯ ꓟꓲ ꓓꓶꓽ ꓧꓪ ꓡꓰ ꓫꓵꓽ꓾ ꓔꓲ ꓒ ꓐꓴ ꓡꓰ ꓙꓲˍ ꓟ ꓗꓪ ꓐꓰ ꓓꓶꓽ ꓧꓪ ꓡꓰ ꓫꓵꓽ꓿ ꓮ ꓕꓽ ꓬꓲ ꓔꓯ ꓔ ꓢꓲ ꓠꓬꓲ ꓓꓶꓽ ꓙ ꓢꓴ ꓢꓯꓼ ꓕꓵꓼ ꓙ ꓢꓴ ꓕꓲ ꓣꓳ ꓙꓳˍ ꓠꓴ ꓟ ꓠꓲ ꓩꓴ-ꓡꓲ꓾ ꓦꓰ-ꓣꓳ ꓐꓯˍ ꓟ ꓥ꓾ ꓦꓰ-ꓣꓳ ꓐꓯˍ ꓟ ꓩꓴ-ꓡꓲ ꓕꓲ ꓣꓳ ꓟ ꓥ ꓫꓵꓽ꓿ ꓩꓴ-ꓡꓲ ꓓꓽ ꓟ ꓥꓳ꓿ ꓬꓰ-ꓢꓴ ꓦꓬꓼ ꓠꓬꓲ ꓬꓰ-ꓢꓴ ꓦꓵꓻ ꓡ ꓕꓯ ꓪ ꓔꓲ ꓣꓱꓽ ꓔꓬ ꓕꓲ ꓣꓳ ꓟ꓿ ꓮ ꓕꓲ ꓕꓲ ꓣꓳ ꓟ ꓶ ꓒꓴ-ꓒꓯ ꓔꓯ ꓔ ꓡꓯꓽ ꓘꓳ꓾ ꓣꓳ ꓟ ꓔꓯ ꓔ ꓡꓯꓽ ꓘꓳ ꓢꓲ ꓠꓬꓲ ꓬꓲ-ꓢꓷ-ꓡꓰ ꓟꓵꓽ ꓔꓯ ꓓꓶꓽ꓾ ꓬꓴ-ꓔ ꓟꓵꓽ ꓔꓯ ꓓꓶꓽ ꓕꓱ ꓡꓱ ꓬꓰ ꓫꓵꓽ꓿ ꓕꓱ ꓡꓱ ꓬꓰ ꓕꓯ ꓬꓲ ꓔꓯ ꓠꓬ ꓬꓴ-ꓔ ꓟꓵꓽ ꓗꓪ ꓙꓲꓽ ꓢꓴ ꓬꓲ ꓝꓲ ꓡ ꓫꓵꓽ ꓗꓸ ꓠꓯ 37 ꓗꓪ ꓚꓳ 68 ꓗꓪ ꓛꓲ꓾ 37 ꓗꓪ ꓚꓳ 68 ꓔ꓾ 37 ꓟ ꓠꓬ ꓐ ꓚ꓾ 68 ꓟ ꓠꓬ ꓮ ꓓ꓿ ꓩꓴ-ꓡꓲ ꓕꓲ ꓦꓲ ꓢꓴ ꓙꓲˍ ꓟ꓿ ꓩꓴ-ꓡꓲ ꓠꓬ ꓮ ꓡꓲ ꓥ ꓐ ꓚ ꓡꓲ ꓥ ꓐ ꓚ ꓢ ꓥ ꓖ ꓡꓯ ꓖ ꓙꓲ ꓗꓪ ꓫꓵꓻ ꓥ꓿ ꓬꓰ-ꓢꓴ ꓦꓵꓻ ꓡ ꓗꓸ ꓠꓯ ꓟꓽ ꓟꓶ ꓫꓵꓸ ꓕꓯ ꓫꓵꓻ ꓫꓵ꓿ ꓖꓳ ꓡꓱ ꓟꓲ ꓩꓴ-ꓡꓲ ꓬꓲ ꓤ ꓬꓲ ꓠꓱ ꓐꓴ ꓕꓲ ꓚ ꓕꓲ ꓚ ꓣꓱꓽ ꓙꓰˍ ꓟ ꓠꓬ 68 ꓗꓪ ꓛꓲ ꓥ ꓫꓵ꓿ ꓩꓴ-ꓡꓲ ꓕꓲ ꓦꓲ ꓢꓴ ꓬꓴ-ꓔ ꓟꓵꓽ ꓗꓪ ꓙꓲꓽ ꓔꓬ ꓟ ꓥ꓿ ꓮ-ꓖꓶ-ꓡꓲ-ꓑ꓾ ꓮ-ꓖꓶ-ꓡꓲ-ꓑ ꓕꓲ꓾ ꓮ-ꓖꓶ-ꓡꓲ-ꓑ ꓠꓬꓲꓽ ꓕꓲ ꓐꓯˍ ꓠꓴ ꓥ꓿ ꓪꓴꓸ ꓕꓲ ꓜꓴꓻ ꓟ ꓙꓲˍ ꓟ꓿ ꓮ ꓕꓽ ꓩꓴ-ꓡꓲ꓾ ꓩꓴ-ꓡꓲ ꓮꓠ-ꓔꓲ-ꓑ ꓐꓯ ꓠꓴ ꓥ꓿ ꓬꓰ-ꓢꓴ ꓦꓬꓼ ꓠꓬꓲ ꓗꓪ ꓖ-ꓡꓲ-ꓡꓲ ꓗꓪ ꓙꓲꓽ ꓢꓴ ꓖꓳ ꓕꓲ ꓧꓳꓽ ꓟ ꓩꓴ-ꓡꓲ ꓬꓲ ꓤ ꓬꓲ ꓠꓱˍ ꓡꓰ ꓥ ꓫꓵ꓿ ꓮ ꓕꓯ ꓩꓴ-ꓡꓲ ꓬꓴ-ꓔ ꓟꓵꓽ ꓗꓪ ꓙꓲꓽ ꓢꓴ ꓒꓬꓱꓼ ꓡ ꓟ ꓠꓬ 37 ꓗꓪ ꓙꓳ꓿ ꓮ ꓕꓯ ꓬꓲ ꓫꓬꓹ ꓟ ꓠꓬ ꓡ ꓐ ꓚ ꓡꓲ ꓐ ꓚ ꓢ ꓖꓼ ꓡꓰ ꓖꓼ ꓙꓲ ꓗꓪ ꓬꓲ ꓫꓵꓻ ꓕꓯ ꓪ ꓐꓰ ꓬꓲ ꓤ ꓬꓲ ꓠꓱ ꓐꓴ ꓣꓱꓽˍ ꓟ ꓠꓬ 68 ꓗꓪ ꓛꓲ ꓙꓲ-ꓣꓴ-ꓢ-ꓡꓱ ꓗꓪ ꓬꓴ-ꓔ ꓟꓵꓽ ꓗꓪ ꓬꓲ ꓪꓽ ꓣꓱꓽ ꓢꓴ ꓬꓲ ꓔꓯ ꓥ ꓣꓳ ꓟ ꓡꓯꓼ ꓒꓯꓹ ꓗꓪ ꓗꓷ 63 ꓗꓪ ꓚꓳ ꓠꓬ ꓣꓳ ꓟ ꓡꓯꓼ ꓒꓯꓹ ꓗꓪ ꓗꓷ ꓫꓵꓽ꓿ ꓮ ꓕꓯ ꓩꓴ-ꓡꓲ ꓪ ꓔꓲ ꓣꓱꓽ ꓔꓬ ꓗꓷ ꓣꓳ ꓟ ꓠꓯꓸ ꓘꓪ ꓣꓱꓽ ꓔꓬ ꓫꓵꓽ꓿ ꓣꓳ ꓟ ꓡꓰ ꓙꓲˍ ꓟ ꓠꓯꓸ ꓘꓪ ꓠ ꓠꓬꓲ ꓓꓴ ꓙꓳ꓿ ꓮ ꓕꓳ ꓟ ꓙꓲ-ꓢꓴ ꓡ ꓠꓹ ꓟ ꓙꓽ ꓖꓶˍ ꓟ ꓥ꓿ ꓬꓰ-ꓢꓴ ꓡ ꓠꓹ ꓟ ꓙꓽ ꓖꓶˍ ꓟ ꓕꓱ ꓟ ꓔꓯ ꓟꓳꓸ ꓐꓯ ꓕꓯ ꓬꓲ-ꓢꓷ-ꓡꓰ ꓐꓴ ꓠꓬ ꓐ-ꓐꓲ-ꓡꓶ ꓗꓪ ꓚꓳ ꓒ-ꓫ ꓗꓴꓷꓼ ꓦꓬꓼ ꓠꓬꓲ ꓛꓲ ꓡ ꓕꓯ ꓬꓲꓼ ꓡ ꓥꓳ ꓐꓯ ꓥ ꓟꓲ ꓧꓹ ꓒꓬꓱ ꓙꓰ ꓖꓴ ꓫꓵꓽ ꓥ ꓥ꓿ ꓕꓱ ꓡꓱ ꓕꓲ ꓟꓵꓽ ꓕꓲ ꓟꓵꓽ ꓕꓱ ꓡꓱ ꓧꓹ ꓒꓬꓱ ꓙꓰ ꓖꓴ ꓫꓵꓽ꓿ ꓖꓳ ꓡꓱ ꓠꓬꓲ ꓧꓹ ꓒꓬꓱ ꓙꓰ ꓪ ꓥ꓿ ꓮꓽ ꓟ ꓧꓹ ꓒꓬꓱ ꓙꓰ ꓐꓯ ꓫꓵꓽ ꓥ꓿ ꓬꓴ-ꓔ ꓡ ꓞꓳ ꓬꓲ-ꓢꓷ-ꓡꓰ ꓡ ꓞꓳ ꓔꓯ ꓐꓯˍ ꓥ꓿ ꓔꓯ ꓕꓲ ꓧꓳꓽ ꓟ ꓠꓬ ꓕꓲ ꓗꓴꓷꓼ ꓕꓲ ꓗꓴꓷꓼ ꓕꓲ ꓟꓵꓽ ꓕꓲ ꓟꓵꓽ ꓗꓪ ꓔꓯ ꓡꓱ ꓒꓬꓱ ꓙꓰ ꓖꓴ ꓪ ꓫꓵꓽ꓿ ꓪꓴꓸ ꓢꓲ ꓠꓲꓸ ꓐꓯꓼ ꓟꓵꓽ ꓗꓪ ꓔꓬ ꓢꓴ ꓟꓬꓽ ꓠꓬꓲ ꓕꓱ ꓡꓱ ꓙꓳˍ ꓥ ꓥ꓿ ꓖꓳ ꓕꓯ ꓠꓲꓸ ꓐꓯꓼ ꓟꓵꓽ ꓗꓪ ꓛꓲ ꓥ ꓟꓲ ꓬꓲ ꓪꓽ ꓠꓬ ꓪꓴ-ꓢ ꓦ ꓡꓱ ꓔꓬ ꓟ ꓔꓯ ꓫꓱꓸˍ ꓥ ꓥ꓿ ꓬꓰ-ꓢꓴ ꓦꓵꓻ ꓡ ꓕꓯ ꓐꓶ ꓓꓶ ꓘꓴꓽ ꓗꓪ ꓐꓰ ꓢꓷꓸ ꓠꓲꓹ ꓙꓳ ꓒ ꓐꓴ ꓡ ꓥ ꓐꓯˍ ꓟ ꓠꓬ ꓠꓴ ꓪꓽ ꓠꓬꓹ ꓫꓵꓽ ꓡ ꓞꓳ ꓓꓵꓽ ꓙ ꓐꓶꓽ ꓒ ꓓꓵꓽ ꓙ ꓬꓴ-ꓔ ꓡ ꓞꓳ ꓐꓴ ꓥ ꓥ꓿ ꓬꓴ-ꓔ ꓡ ꓞꓳ ꓐꓴ ꓬꓲ-ꓢꓷ-ꓡꓰ ꓐꓴ ꓪꓴ-ꓢ ꓔꓯ ꓢꓷꓸ ꓢꓴ ꓐꓴ ꓗꓳ ꓜꓽ ꓡꓳꓸ ꓗꓴꓸ ꓢꓴ ꓐꓶꓽ ꓟꓵꓽ ꓗꓪ ꓧꓹ ꓒꓬꓱ ꓙꓰ ꓟ ꓖꓳ ꓕꓲ ꓧꓪꓽ ꓖꓳ ꓕꓲ ꓧꓳꓽ ꓟ ꓗꓪ ꓚꓳ ꓬꓰ-ꓢꓴ ꓦꓵꓻ ꓡ ꓟ ꓔꓯ ꓗꓳ ꓜꓽ ꓗꓪ ꓡꓳꓸ ꓟꓳꓻ ꓡꓰ ꓟ ꓑꓶꓸ ꓓꓴ ꓡꓻ ꓫꓵꓽ ꓥ ꓥ ꓡꓰ ꓐꓯ ꓠꓬ ꓬ-ꓗꓴ ꓕꓳ ꓮ ꓡꓲ ꓥ ꓑ ꓡꓽ ꓥ꓾ ꓑ ꓡꓽ ꓡꓰ ꓟꓷꓽ ꓠꓷꓹ ꓝꓸ ꓔ ꓟ ꓗꓪ ꓠꓬ ꓬ-ꓗꓴ ꓕꓲ ꓦꓲ ꓗꓪ ꓐꓰ ꓗꓳ ꓜꓽ ꓕꓲ ꓢꓶꓽ ꓓꓳ ꓡ ꓥ ꓕꓱ ꓡꓱ ꓐꓯ ꓔ ꓫꓵꓽ꓿ ꓖꓳ ꓡꓱ ꓠꓬꓲ ꓗꓳ ꓜꓽ ꓓꓳ ꓡ ꓕꓯ ꓬꓲ ꓔꓱꓹ ꓟꓽ ꓫꓱꓸ ꓫꓵꓽ ꓕꓲ ꓟ ꓓꓳ ꓡ ꓕꓯ ꓪ ꓔꓲ ꓕꓲ ꓣꓳ ꓓꓳ ꓡꓳ ꓐꓯˍ ꓟ ꓬꓲ ꓪꓽ ꓢꓷꓸˍ ꓟ ꓑꓶꓸ ꓓꓴ ꓧꓪ ꓡꓳ ꓫꓵꓽ ꓥ ꓥ꓿ ꓕꓱ ꓟ ꓠꓬ ꓧꓹ ꓒꓬꓱ ꓙꓰ ꓢꓴ ꓬꓴ-ꓔ ꓡ ꓞꓳ ꓐꓴ ꓗꓳ ꓡꓳ ꓗꓪ ꓟ ꓥ ꓐꓷˍ ꓥꓳ ꓐꓰ ꓥꓪ ꓠꓬ ꓕꓱ ꓡꓱ ꓙꓽ ꓥ ꓥ꓿ ꓠꓬꓲꓽ ꓫꓵꓽ ꓗꓪ ꓠꓬ ꓜꓲꓼ ꓦꓲ ꓓꓳ ꓡ ꓥ ꓥ꓿ ꓜꓲꓼ ꓦꓲ ꓐꓯ ꓕꓯ ꓢꓷꓸˍ ꓟ ꓥ꓿ ꓐꓶꓽ ꓟꓵꓽ ꓗꓪ ꓧꓹ ꓒꓬꓱ ꓙꓰ ꓕꓯ ꓢꓲꓽ ꓫꓬ ꓦꓲ ꓟꓽ ꓙꓳ ꓡꓰ ꓕꓯ꓾ ꓢꓲꓽ ꓫꓬ ꓦꓲ ꓟꓽ ꓙꓳ ꓡꓰ ꓟ ꓠꓬ 586 ꓥ꓿ ꓕꓲ ꓗꓪ ꓚꓳ ꓟꓽ ꓙꓳ ꓡꓰ ꓕꓯ 516 ꓕꓯ ꓢꓲ ꓕꓲ ꓧꓪꓹ ꓙꓳ ꓡ ꓥ ꓥ꓿ ꓕꓱ ꓡꓱ ꓧꓹ ꓒꓬꓱ ꓙꓰ ꓟ ꓦꓬꓼ ꓠꓬꓲ ꓗꓪ ꓢꓲꓽ ꓫꓬ ꓦꓲ ꓟꓽ ꓙꓳ ꓟ ꓦꓬꓼ ꓠꓬꓲ ꓗꓪ ꓪꓴ-ꓢ ꓔꓯ ꓕꓱ ꓕꓱ ꓖꓴ ꓟꓽ ꓙꓳ ꓟ ꓦꓬꓼ ꓠꓬꓲ ꓗꓪ ꓜꓲꓼ ꓦꓲ ꓕꓱ ꓟ ꓓꓳ ꓡ ꓟ ꓔꓯ ꓫꓱꓸ ꓥ ꓥ꓿ ꓜꓲꓼ ꓦꓲ ꓐꓯˍ ꓟ ꓠꓬ ꓬꓴ-ꓔ ꓡ ꓞꓳ ꓐꓴ ꓪꓴ-ꓢ ꓔꓯ ꓕꓱ ꓖꓴ ꓙꓲꓽ ꓗ ꓢꓳ ꓖꓴ ꓥ ꓫꓵꓽ꓿ ꓮ ꓕꓯ ꓜꓲꓼ ꓦꓲ ꓮ ꓡꓲ ꓗꓪ ꓙꓳˍ ꓠꓬ ꓮ ꓡꓲ ꓕꓲ ꓧꓳꓽ ꓟ ꓡꓳꓸ ꓟꓳˍ꓾ ꓒ-ꓡꓲ-ꓢꓷ ꓐꓴ ꓡꓳꓸ ꓟꓳˍ ꓫꓵꓽ꓿ ꓢ-ꓓꓴ-ꓗꓷ ꓐꓴ ꓠꓬ ꓬꓰ-ꓢꓴ ꓦꓬꓼ ꓠꓬꓲ ꓗꓪ ꓡꓳꓸ ꓠꓬꓲ ꓕꓯ ꓢ-ꓓꓴ-ꓗꓷ ꓐꓴ ꓠꓬ ꓙꓱ-ꓣꓴ-ꓢ-ꓡꓱ ꓗꓪ ꓔꓬ ꓟꓬꓽˍ ꓫꓵꓽ꓿ ꓢꓲꓽ ꓫꓬ ꓦꓲ ꓗꓪ ꓣꓱꓽ ꓙ ꓢꓴ ꓟꓬꓽˍ ꓫꓵꓽ꓿ ꓖꓳ ꓡꓱ ꓒ-ꓡꓲ-ꓢꓷ ꓐꓴ ꓐꓯ ꓠꓬ ꓮ ꓡꓲ ꓗꓪ ꓟꓲ ꓔꓬ ꓫꓵꓽ꓿ ꓓ ꓕꓲ ꓕꓲ ꓧꓳꓽ ꓟ ꓠꓬ ꓜꓲꓼ ꓦꓲ ꓗꓪ ꓪꓴꓸ ꓓꓵ ꓕꓱ꓿ ꓮ ꓕꓯ ꓜꓲꓼ ꓦꓲ ꓕꓲ ꓦꓲ ꓙꓳ ꓠꓹ ꓟ ꓠꓬ ꓞꓳ ꓑ ꓤ 30 ꓘꓳꓼ ꓕꓯ ꓢꓲ ꓟ 30 ꓣꓳ ꓕꓱ ꓡꓱ ꓙꓳ ꓠ ꓗꓹ ꓫꓵꓽ꓿ ꓮ ꓕꓯ ꓞꓳ ꓑ ꓤ 30 ꓛꓲ ꓮ ꓡꓲ ꓥ ꓦꓲ ꓣꓳ ꓗꓪ ꓐꓰ 30 ꓥ꓿ ꓮꓽ ꓗꓶꓸ ꓟꓽ ꓙꓳ ꓐꓯ ꓡꓰ ꓦꓲ ꓣꓳ ꓙꓳ ꓠ ꓔ ꓫꓵꓽ꓿ ꓮ ꓕꓯ ꓕꓱ ꓡꓱ ꓟꓽ ꓙꓳ ꓐꓯ ꓠꓬ ꓢꓲꓽ ꓜꓲꓼ ꓦꓲ ꓟ ꓫꓬꓹ ꓟꓽ ꓓ꓿ ꓒꓲ-ꓡꓲ-ꓒꓲ ꓗꓪ ꓜꓲꓼ ꓦꓲ ꓟꓽ ꓙꓳ ꓥ꓿ ꓤ ꓟꓶ ꓤ ꓐꓴ ꓠꓬ ꓮꓸ ꓙꓬ ꓡꓳ ꓘꓶꓽ ꓪꓴꓸ ꓓꓵ ꓕꓱꓼ ꓔꓬ ꓠꓬꓲ꓿ ꓮꓸ ꓫꓵ ꓑꓶꓸ ꓓꓴ ꓥ꓿ ꓮ ꓡꓲ ꓥ ꓟꓲ ꓬꓴ-ꓔ ꓡ ꓞꓳ 30 ꓘꓳꓼ ꓗ ꓑꓳꓸ ꓟ ꓚꓳ ꓑꓸ ꓤ ꓐꓴ ꓦꓲ ꓣꓳ ꓛꓲ ꓮꓽ ꓘꓶ ꓟꓽ ꓙꓳ ꓠ ꓟꓽ ꓙꓳ ꓟ ꓔꓯ ꓫꓱꓸ ꓥ ꓥ ꓒꓲ-ꓡꓲ-ꓒꓲ ꓗꓪ ꓠꓬ ꓮ ꓕꓯ ꓮ ꓟꓶ ꓧꓹ ꓒꓬꓱ ꓙꓰ ꓟ ꓕꓲ ꓫꓵꓽ ꓠꓬꓲꓽ ꓫꓵꓽ ꓕꓲ ꓫꓵꓽ ꓠꓬ ꓦꓲ ꓗꓪ ꓓꓵ ꓕꓱ ꓟ ꓕꓲ ꓫꓵꓽ ꓕꓱ ꓡꓱ ꓓꓳ ꓡꓳ ꓥ꓿ ꓮ ꓕꓯ ꓢꓲ ꓒꓽ ꓬꓰ-ꓢꓴ ꓓꓵꓽ ꓙꓽ ꓟꓶ ꓓꓴ ꓬꓰ ꓟꓸ ꓟꓲ ꓚ ꓬꓲ ꓕꓽ ꓮ ꓡꓲ ꓗꓪ ꓟꓬꓽ ꓠꓬꓲ ꓖꓬ ꓜꓲꓼ ꓦꓲ ꓗꓪ ꓖꓬ ꓥ ꓥ꓿ ꓮ ꓕꓯ ꓪ ꓜꓲꓼ ꓦꓲ ꓗꓪ ꓓꓵ ꓕꓱ ꓢꓴ ꓐꓴ ꓐꓯˍ ꓟ ꓠꓬ ꓠꓽ ꓦꓲ ꓠꓬꓲ ꓗꓪ ꓠꓽ ꓫꓬꓹ ꓟꓽ ꓓ ꓕꓱ ꓡꓱ ꓐꓯˍ ꓫꓵꓽ ꓥ꓿ ꓮ ꓕꓯ ꓝꓮꓲ ꓒꓳ-ꓡꓳ ꓟꓸ ꓟꓲ ꓚ ꓒꓬꓱ ꓙꓰˍ ꓟ ꓦꓬꓼ ꓠꓬꓲ ꓗꓪ ꓡꓰ ꓗꓪ ꓙꓰˍ꓾ ꓜꓲꓼ ꓦꓲ ꓗꓪ ꓙꓰˍ ꓫꓵꓽ꓿ ꓜꓲꓼ ꓦꓲ ꓗꓪ ꓧꓶꓸ ꓕꓯ ꓙꓰ ꓢꓲ ꓠꓬꓲ ꓟꓸ ꓟꓲ ꓚ ꓖꓳ ꓗꓸ ꓠꓯꓸ ꓢꓲ ꓠꓬꓲ ꓜꓲꓼ ꓦꓲ ꓟꓽ ꓙꓳˍ ꓟ ꓗꓪˍ ꓟꓲ ꓞꓳ ꓤ ꓡꓰ ꓗꓪ ꓔꓬ ꓙꓰ ꓔꓲ ꓙ ꓡꓰ ꓗꓪ ꓙꓳˍ ꓖꓪ ꓙꓰ ꓢꓲ ꓟꓸ ꓟꓲ ꓚ ꓕꓱ ꓡꓱ ꓬꓰˍ ꓥ ꓥ꓿ ꓜꓲꓼ ꓦꓲ ꓕꓱ ꓟ ꓮ ꓗꓪ ꓛꓲ ꓛꓲ ꓕꓱ ꓡꓱ ꓙꓳ ꓡ ꓪ ꓥ꓿ ꓒꓬꓱ ꓙꓰ ꓪ ꓐꓯ ꓫꓵꓽ ꓥ꓿ ꓮ ꓕꓯ ꓢ ꓫꓵꓽ ꓕꓲ ꓫꓵꓽ ꓠꓬ ꓫꓵꓽ ꓓꓳ ꓡ ꓐꓯ ꓕꓯ ꓦꓲ ꓡꓲ ꓥꓳꓽ ꓒꓬꓱ ꓙꓰˍ ꓥ ꓥ꓿ ꓦꓲ ꓡꓲ ꓥꓳꓽ ꓕꓱ ꓟ ꓠꓬ ꓕꓲ ꓟꓲ ꓠꓯ ꓡꓱꓸꓼ ꓐꓯ ꓠ ꓛꓲ ꓣꓳ ꓟ ꓡꓰ ꓙꓲꓽ ꓔꓬ ꓟ ꓗꓴꓷꓼ ꓥ ꓔ ꓑꓳꓸ ꓗꓪ ꓦꓲ ꓡꓲ ꓥꓳꓽ ꓫꓸ ꓕꓱ ꓙꓰˍ ꓫꓵꓽ꓿ ꓦꓲ ꓡꓲ ꓕꓳ ꓶ ꓢꓷꓸ ꓢꓴ꓾ ꓦꓲ ꓡꓲ ꓥꓳꓽ ꓢꓷꓸ ꓢꓴ ꓕꓱ ꓡꓱ ꓐꓲ ꓡꓰ ꓫꓵꓽ꓿ ꓪꓴꓸ ꓡꓰ ꓠꓬ ꓶꓼ ꓓꓳ ꓫꓱꓹ ꓓꓳ ꓚ ꓠꓹ ꓟ ꓫꓵꓽ ꓥꓳꓽ ꓣꓱꓽ ꓠ ꓗꓷ ꓡꓰ꓾ ꓦꓲ ꓡꓲ ꓥꓳꓽ ꓣꓱꓽ ꓠ ꓗꓷ ꓡꓰ ꓫꓵꓽ꓿ ꓖꓳ ꓡꓱ ꓢꓲꓽ ꓫꓬ ꓕꓳ ꓶ ꓐꓳ ꓔ ꓟ ꓟꓲ ꓘꓶꓽ ꓫꓵꓽ ꓫꓵꓽ ꓕꓳ ꓶ ꓠꓬ ꓦꓲ ꓡꓲ ꓥꓳꓽ ꓗꓪ ꓐꓳ ꓔ ꓫꓵꓽ꓿ ꓮ ꓕꓯ ꓟꓸ ꓟꓲ ꓚ ꓥ ꓟꓲ ꓦꓲ ꓡꓲ ꓥꓳꓽ ꓗꓪ ꓚ ꓙꓰ ꓫꓵꓽ꓿ ꓮ ꓡꓲ ꓗꓪ ꓙꓰ ꓥ ꓟꓲ ꓦꓲ ꓡꓲ ꓥꓳꓽ ꓣꓱꓽ ꓟ ꓑꓶꓸ ꓓꓴ ꓶꓼ ꓓꓳ ꓫꓱꓹ ꓓꓳ ꓚ ꓙꓰ ꓟ ꓗꓪ ꓢ ꓢ ꓤ ꓕꓱ ꓡꓱ ꓗꓹ ꓥ ꓥ꓿ ꓝꓮꓲ ꓕꓲ ꓫꓵꓽ ꓥꓳ ꓐꓯ ꓠꓬ ꓡꓲ ꓫꓵꓽ ꓗꓪ ꓐꓯ ꓕꓯ ꓢꓲꓽ ꓫꓬ ꓕꓳ ꓶ ꓦꓲ ꓡꓲ ꓥꓳꓽ ꓗꓪ ꓡꓶꓸ ꓔ ꓥ ꓥ꓿ ꓖꓳ ꓡꓱ ꓠꓬ ꓦꓲ ꓡꓲ ꓥꓳꓽ ꓔꓯ ꓥꓳꓽ ꓐꓯ ꓕꓯ ꓦꓲ ꓐꓬꓱ ꓕꓳ ꓵ ꓟꓽ ꓗꓴꓸ ꓐꓶꓽ ꓟꓵꓽ ꓗꓪ ꓧꓹ ꓒꓬꓱ ꓙꓰ ꓟ ꓑꓶꓸ ꓓꓴ ꓦꓲ ꓡꓲ ꓥꓳꓽ ꓕꓱ ꓟꓽ ꓗꓴꓸ ꓡꓰꓳ ꓐꓯ ꓥ ꓟꓲ ꓦꓲ ꓐꓬꓱ ꓥꓳꓽ ꓟ ꓠꓬ ꓦꓲ ꓡꓲ ꓥꓳꓽ ꓟ ꓠꓬ ꓕꓱ ꓗꓴꓸ ꓔ ꓫꓵꓽ꓿ ꓦꓲ ꓐꓬꓱ ꓥꓳꓽ ꓕꓱ ꓟꓽ ꓗꓴꓸˍ ꓟꓲ ꓦꓲ ꓡꓲ ꓥꓳꓽ ꓕꓱ ꓗꓴꓸˍ ꓠꓬ ꓦꓲ ꓡꓲ ꓢꓲꓽ ꓫꓬ ꓕꓳ ꓶ ꓣꓱꓽ ꓢꓲ ꓠꓬꓲ ꓜꓲꓼ ꓦꓲ ꓗꓪ ꓪꓴ-ꓢ ꓓꓳ ꓓꓵ ꓕꓱ ꓠꓸ ꓫꓵꓽ꓿ ꓖꓳ ꓡꓱ ꓠꓬꓲ ꓕꓲ ꓠꓬ ꓕꓲ ꓟꓵꓽ ꓕꓲ ꓟꓵꓽ ꓗꓪ ꓬꓴ-ꓔ ꓡ ꓞꓳ ꓔꓬ ꓙꓰ ꓖꓴ꓿ ꓠꓬꓲꓽ ꓥꓳ ꓐꓯ ꓠꓬ ꓜꓲꓼ ꓦꓲ ꓟꓬ ꓡꓰ ꓗꓪ ꓛꓲ ꓛꓲ ꓙꓳ ꓡꓰ ꓖꓴ꓿ ꓦꓲ ꓡꓲ ꓥꓳꓽ ꓟꓬ ꓗꓪ ꓛꓲ ꓛꓲ ꓫꓸ ꓕꓱ ꓔꓬ꓿ ꓢꓲꓽ ꓫꓬ ꓕꓳ ꓶˍ ꓟꓲ ꓦꓲ ꓡꓲ ꓥꓳꓽ ꓗꓪ ꓡꓶꓸ ꓓꓳ ꓡꓳ꓿ ꓕꓱ ꓡꓱ ꓐꓯ ꓫꓵꓽ ꓥ꓿ ꓖꓳ ꓡꓱ ꓠꓬ ꓪꓴ-ꓢ ꓔꓯ ꓧꓪ ꓟ ꓗꓪ ꓮꓽ ꓘꓶꓸ ꓙꓲꓽ ꓡꓰꓳ꓿ ꓝꓮꓲ ꓕꓲ ꓫꓵꓽ ꓡꓲ ꓥꓪꓽ ꓫꓵꓽ ꓕꓲ ꓫꓵꓽ ꓗꓪ ꓐꓯ ꓕꓯ ꓕꓲ ꓟꓲ ꓠꓯ ꓡꓱꓸꓼ ꓗꓴꓷꓼ ꓕꓲ ꓟꓼ ꓗꓷ ꓡꓰˍ ꓥ꓿ ꓮꓸ ꓫꓵ ꓗꓴꓷꓼ ꓥ꓿ ꓬꓰ-ꓢꓴ ꓡ ꓟ ꓦꓬꓼ ꓠꓬꓲ ꓗꓪ ꓗꓴꓷꓼ ꓕꓲ ꓟꓼ ꓗꓷ ꓡꓰ ꓟ ꓮꓸ ꓫꓵ ꓗꓴꓷꓼ ꓥ꓿ ꓣꓳ ꓟ ꓗꓴꓷꓼ ꓥ ꓥ꓿ ꓣꓳ ꓟ ꓗꓴꓷꓼ꓾ ꓣꓳ ꓟ ꓡꓰ ꓙꓲˍ ꓟ ꓗꓴꓷꓼ ꓥ ꓔ ꓑꓳꓸ ꓗꓪ ꓦꓲ ꓡꓲ ꓥꓳꓽ ꓫꓸ ꓕꓱˍ꓿ ꓮ ꓕꓯ ꓬꓴ-ꓔ ꓡ ꓞꓳ ꓐꓴ ꓒꓬꓱ ꓙꓰ ꓔꓬ꓿ ꓮ ꓕꓯ ꓜꓲꓼ ꓦꓲˍ ꓟꓲ ꓬꓲ ꓖꓳ ꓡꓰ ꓙꓳˍ ꓥ ꓥ ꓕꓲ ꓟꓵ ꓕꓲ ꓟꓵ ꓗꓪ ꓝꓮꓲ ꓕꓲ ꓫꓵꓽ ꓠꓬ ꓮꓸ ꓘꓳꓽ ꓔ ꓟ ꓙ ꓖꓴ ꓙꓳˍ ꓥ ꓥ꓿ ꓮꓸ ꓘꓳꓽ ꓔ ꓟ ꓑꓰ-ꓩ-ꓟꓯꓼ ꓐꓯˍ ꓥ꓿ ꓑꓰ-ꓩ-ꓟꓯꓼ꓾ ꓑꓰ-ꓩ-ꓟꓯꓼ ꓬꓲ ꓔ ꓫꓵꓽ ꓡꓳ ꓓꓰ ꓘꓳꓽ ꓔ ꓫꓵꓽ ꓡꓳ ꓓꓰ ꓜꓽ ꓜꓽ ꓟꓽ ꓥ ꓥ꓿ ꓮ ꓟꓶ ꓗꓸ ꓡ ꓟꓵꓽ ꓖꓰ ꓕꓽ ꓫꓵꓸ ꓓꓰ ꓖꓰ ꓕꓽ ꓮꓸ ꓘꓳꓽ ꓔ ꓖꓳ ꓡꓰˍ ꓟꓲ ꓟꓳꓻ ꓓꓳ ꓡꓰ ꓖꓰ ꓟꓽ ꓠ ꓗꓪ ꓛꓲ ꓔ ꓥ ꓥ꓿ ꓔ ꓖ ꓔ ꓖ ꓔ ꓖ ꓔ ꓔꓲ ꓔꓶ ꓔ ꓫꓵꓽ ꓮꓸ ꓟ ꓢꓶꓽ ꓡꓰ ꓔꓶ ꓔ ꓫꓵꓽ ꓘꓴꓽ ꓘꓴꓽ ꓟꓶ ꓘꓴꓽ ꓘꓴꓽ꓿ ꓕꓯ ꓣꓳ ꓟ ꓐꓴ ꓡꓰ ꓮꓸ ꓘꓳꓽ ꓟ ꓐꓯ ꓠꓬ ꓮꓸ ꓒꓯꓹ ꓘꓳꓽ ꓫꓵꓽ꓿ ꓕꓲ ꓢꓶꓽ ꓑ ꓔꓬ ꓕꓲ ꓢꓶꓽ ꓕꓲ ꓢꓶꓽ ꓑ ꓔꓬ ꓕꓲ ꓢꓶꓽ ꓔꓲ ꓜꓲꓼ ꓦ ꓢꓴ ꓔꓲ ꓝꓮꓲ ꓘꓳꓽ ꓟ ꓑꓶꓸ ꓓꓴ ꓕꓲ ꓢꓶꓽ ꓵ ꓕꓲ ꓢꓶꓽ ꓟꓴ ꓕꓱ ꓡꓱ ꓟꓽ ꓗ ꓬꓰ ꓥ ꓟꓲ ꓟꓽ ꓥ ꓬꓰ ꓮꓸ ꓓꓽ ꓟ ꓥ ꓑꓶꓸ ꓓꓴ ꓢ ꓢ ꓡꓰ ꓕꓲ ꓡꓳ ꓒꓱ ꓗꓪ ꓙꓳ ꓕꓲ ꓡꓳ ꓒꓱ ꓗꓪ ꓕꓲ ꓗꓴꓷꓼ ꓗꓪ ꓙꓳ ꓕꓲ ꓗꓴꓷꓼ ꓗꓪ ꓣꓳ ꓟ ꓡꓰ ꓙꓲˍ ꓟ ꓚꓲ ꓗꓪ ꓙ ꓖꓴ ꓕꓱ ꓡꓱ ꓙꓳˍ ꓫꓵꓽ꓿ ꓮ ꓕꓯ ꓓꓵꓽ ꓓꓳ ꓠꓹ ꓟ ꓮꓽ ꓘꓶꓸ ꓢ ꓮꓸ ꓘꓳꓽ ꓔ ꓟ ꓙ ꓖꓴ ꓠꓬꓲꓸ ꓠꓬꓲ ꓗꓪ ꓛꓲ ꓙꓳˍ ꓥ ꓣꓳ ꓟ ꓙ ꓖꓴ ꓠꓬꓲꓽ ꓔꓳ ꓘꓳꓼ ꓟꓽ ꓞꓲ ꓙꓳˍ ꓟ ꓠꓬꓲꓸ ꓠꓬꓲ ꓗꓪ ꓛꓲ ꓣꓳ ꓟ ꓡꓰ ꓮꓸ ꓘꓳꓽ ꓔ ꓟ ꓙ ꓖꓴ ꓙꓳˍ ꓫꓵꓽ꓿ ꓙꓱ-ꓣꓴ-ꓢ-ꓡꓱ ꓗꓪ ꓣꓳ ꓟ ꓡꓰ ꓘꓳꓽ ꓔ ꓟ ꓠꓬꓲꓽ ꓞꓲ ꓑꓯꓸ ꓠꓯꓸ ꓘꓪ ꓗꓪ ꓙꓳˍ ꓥ ꓥ꓿ ꓙꓱ-ꓣꓴ-ꓢ-ꓡꓱ ꓗꓪ ꓕꓲ ꓚꓬꓴ ꓕꓽ ꓚꓬꓴ ꓟꓶˍ ꓫꓵꓽ꓿ ꓬꓰ-ꓢꓴ ꓦꓬꓼ ꓠꓬꓲ ꓗꓪ ꓙ ꓖꓴ ꓫꓱꓽ ꓔꓬ ꓟ ꓮꓸ ꓘꓳꓽ ꓔ ꓟ ꓙ ꓖꓴ ꓮꓸ ꓒꓯꓸ ꓔꓲ ꓒꓯꓸ ꓔꓲ ꓪꓴ ꓫꓵꓽ ꓠꓲ ꓘꓳꓽ ꓔ ꓫꓵꓽ꓿ ꓖꓳ ꓟ ꓠꓬꓲꓸ ꓠꓬꓲ ꓚꓬꓴ ꓟꓶ ꓬꓯꓼ ꓥ ꓥ꓿ ꓮ ꓕꓯ ꓕꓱ ꓟ ꓠꓬ ꓕꓲ ꓗꓴꓷꓼ ꓕꓲ ꓗꓴꓷꓼ ꓗꓪ ꓕꓱ ꓡꓱ ꓘꓳꓽ ꓝꓸ ꓦ ꓟ ꓑꓶꓸ ꓓꓴ ꓮꓸ ꓟꓴꓽ ꓜꓶꓽ ꓢꓲ ꓖꓰ ꓖꓼ ꓙ ꓖꓴ ꓫꓱꓽ ꓢꓲ ꓖꓰ ꓕꓲ ꓖꓼ ꓥ꓿ ꓡꓳꓽ ꓕꓳ ꓜꓶꓽ ꓢꓲ ꓖꓰ ꓕꓲ ꓖꓼ꓿ ꓮ ꓕꓯ ꓗꓴꓷꓼ ꓕꓲ ꓟ ꓡꓰ ꓥꓳ ꓙ ꓖꓴˍ ꓟꓲ ꓮ ꓡꓲ ꓗꓪˍ ꓟꓲ ꓖꓲ ꓛꓲ ꓓꓻ ꓬꓳ ꓥ꓿ ꓮ ꓕꓯ ꓦꓬꓼ ꓠꓬꓲ ꓕꓱ ꓟ ꓗꓪ ꓬꓴ-ꓔ ꓡ ꓞꓳ ꓐꓴ ꓠꓬ ꓮꓸ ꓫꓵ ꓥꓳ ꓡꓳꓸ ꓔꓬ꓿ ꓟꓲ-ꓢ-ꓬ ꓔꓯ ꓥꓳ ꓡꓳꓸ ꓔꓬ ꓥ꓿ ꓮꓸ ꓫꓵ ꓑꓶꓸ ꓓꓴ ꓮ ꓡꓲ ꓫꓵ ꓟꓲ-ꓢ-ꓬ ꓔꓯ ꓥꓳ ꓡꓳꓸ ꓔꓬ ꓐꓯ ꓕꓯ ꓐꓶꓽ ꓒ ꓡꓰ ꓙꓲˍ ꓟ ꓗꓪ ꓐꓰ ꓡꓲꓹ ꓙꓰ ꓠꓹ ꓟ ꓥꓳ ꓡꓳꓸ ꓔꓬ ꓫꓵꓽ ꓥ꓿ ꓐꓶꓽ ꓒ ꓡ ꓡꓰ ꓗꓪ ꓐꓰ ꓡꓲꓹ ꓙꓰ ꓠꓹ ꓟ ꓥ꓿ ꓡ ꓡꓰ ꓗꓪ ꓐꓰ ꓡꓲꓹ ꓙꓰ ꓠꓹ ꓟ ꓥꓳ ꓡꓳꓸ ꓔꓬ ꓥ ꓥ꓿ ꓣꓳ ꓟ ꓡꓰ ꓙꓲˍ ꓟ ꓗꓪ ꓐꓰ ꓬꓲ ꓪꓽ ꓔꓯ ꓩꓴ ꓗꓷ ꓖꓶ ꓡ ꓠꓹ ꓟ꓿ ꓣꓳ ꓟ ꓔꓯ ꓪꓽ ꓟꓽ ꓠꓲꓹ ꓒꓴ꓾ ꓩꓴ ꓡꓰ ꓡꓰ ꓙꓲˍ ꓟ ꓔꓯ ꓪꓽ ꓟꓽ ꓠꓲꓹ ꓒꓴ꓾ ꓩꓴ ꓡꓰ ꓕꓲ ꓦꓲ ꓢꓴ ꓡꓰ ꓙꓲˍ ꓟ ꓔꓯ ꓪꓽ ꓟꓽ ꓠꓲꓹ ꓒꓴ꓿ ꓬꓲ ꓪꓽ ꓡ ꓞꓳ ꓡꓰ ꓙꓲˍ ꓟ ꓬꓲ ꓪꓽ ꓔꓯ ꓣꓳ ꓟ ꓡꓰ ꓙꓲˍ ꓟ ꓗꓪ ꓐꓰ ꓩꓴ ꓗꓷ ꓖꓶ ꓡ ꓠꓹ ꓟ ꓟꓲ-ꓢ-ꓬ ꓟꓯꓼ ꓢꓲ ꓒꓽ ꓪ ꓔꓲ ꓕꓲ ꓣꓳ ꓔꓯ ꓪꓽ ꓠꓬ ꓥꓳ ꓡꓳꓸ ꓠꓬꓹ ꓫꓵ꓿ ꓮ ꓡꓲ ꓟꓲ ꓢꓲ ꓒꓽ ꓬꓰ-ꓢꓴ ꓙꓲ-ꓢꓴ ꓡ ꓕꓯ ꓠꓬ ꓟꓯꓼ ꓢꓲ ꓒꓽ ꓡꓰ ꓐꓰ ꓟꓽ ꓡ ꓥ꓾ ꓞꓳ ꓫꓸ ꓡꓰ ꓐꓰ ꓡ ꓫꓵ꓿ ꓮ ꓣꓳ ꓡꓳꓸ ꓒ ꓡꓰ ꓐꓰ ꓡ ꓫꓵ꓿ ꓮ ꓕꓯ ꓦ ꓕꓲ ꓒꓳꓹ ꓗꓪ ꓟ ꓪ ꓔꓲ ꓣꓱꓽ ꓠꓹ ꓟ ꓢꓲ ꓡ ꓫꓵ꓿ ꓚꓵ ꓚꓵ ꓐꓯ ꓠꓬ ꓬꓲ-ꓢꓷ-ꓡꓰ ꓐ ꓙꓲ ꓘꓳ ꓣꓴ ꓗꓷ ꓐ ꓠꓬ ꓧꓪꓽ ꓕꓲ ꓒꓳꓹ ꓗꓪ ꓡꓰ ꓣꓱꓽ ꓔꓬ ꓟꓽ ꓢꓷ ꓥ꓿ ꓖꓳ ꓡꓱ ꓟꓲ ꓬꓲ ꓪꓽ ꓟꓽ ꓘꓳ ꓣꓴ꓾ ꓟꓽ ꓘꓳ ꓣꓴ ꓟ ꓑꓶꓸ ꓓꓴ ꓬꓰ-ꓢꓴ ꓠꓬ ꓮꓽ ꓛꓵꓽ ꓪꓽ ꓚꓲ ꓗꓪ ꓔꓬ ꓢꓲ ꓠꓬꓲ ꓥꓳ ꓔꓬ ꓣꓳ ꓥ꓿ ꓮ ꓧꓹ ꓟ ꓡꓰ ꓮ ꓧꓹ ꓜꓽ ꓔꓯ ꓕꓱ ꓡꓱ ꓟꓵꓸ ꓖꓶˍ ꓟ ꓡꓰ ꓐꓰ ꓠꓴ ꓪꓽ ꓔꓯ ꓟꓵꓸ ꓖꓶ ꓠꓹ ꓟ ꓡ ꓟꓲ ꓠꓴ ꓪꓽ ꓥꓪ ꓔꓯ ꓟꓽ ꓘꓳ ꓣꓴ ꓕꓱ ꓡꓱ ꓐꓯ ꓫꓵꓽ ꓥ꓿ ꓟꓽ ꓘꓳ ꓣꓴ ꓟ ꓑꓶꓸ ꓓꓴ ꓬꓰ-ꓢꓴ ꓔꓯ ꓟꓲ ꓡꓯꓼ ꓐꓳ ꓔꓶꓸ ꓓꓴ ꓗꓪ ꓕꓯꓼ ꓢꓰꓼ ꓗꓷ ꓟ ꓬꓴ-ꓔ ꓡ ꓞꓳ ꓐꓴ ꓡꓰ ꓕꓯꓼ ꓢꓰꓼ ꓗꓷ ꓕꓯꓼ ꓢꓰꓼ ꓗꓷ ꓘꓴˍ ꓟ ꓕꓲ ꓟꓽ ꓑꓶꓸ ꓓꓴ ꓥ꓿ ꓬꓲ ꓪꓽ ꓠꓬ ꓟꓯꓼ ꓢꓲꓽ ꓒ ꓔꓯ ꓥꓳ ꓡꓳꓸ ꓔꓬ ꓫꓵꓽ꓿ ꓖꓳ ꓡꓱ ꓟꓲ ꓬꓰ-ꓢꓴ ꓠꓬ ꓟꓯꓼ ꓢꓲꓽ ꓒ ꓟꓽ ꓥ꓿ ꓣꓳ ꓟ ꓡꓯꓼ ꓒꓯꓹ ꓗꓪ ꓐꓰ ꓩꓴ ꓗꓷ ꓠꓹ ꓟ ꓡꓺꓳ ꓫꓵꓽ ꓟꓽ ꓥ ꓟ ꓑꓶꓸ ꓓꓴ ꓬꓲ ꓪꓽ ꓟꓲ-ꓢ-ꓬ ꓔꓯ ꓠꓬꓲ ꓘꓳ ꓙꓳ꓿ ꓠꓬꓲꓸ ꓠꓬꓲ ꓗꓪ ꓛꓲˍ ꓟꓲ ꓟꓲ-ꓢ-ꓬ ꓡꓯ ꓐꓰ ꓕꓱ ꓡꓱ ꓪꓽ ꓘꓴ ꓔꓬ ꓢꓲꓽ ꓥ ꓥ꓿ ꓬꓴ-ꓔ ꓡ ꓞꓳ ꓐꓴ ꓟꓬ ꓟ ꓠꓬ ꓮ ꓕꓯ ꓟꓷꓽ ꓠꓷꓹ ꓝꓸ ꓘꓶꓽ ꓟꓽ ꓙꓳ ꓗꓷ ꓡꓰ ꓟ ꓟꓬ ꓘꓳꓼ ꓥ꓿ 400 ꓘꓳꓼ ꓗꓷ ꓡꓰꓳ ꓥ꓿ ꓕꓯ ꓟꓷꓽ ꓠꓷꓹ ꓝꓸ ꓘꓶꓽ ꓟꓽ ꓖꓶ ꓡ꓿ ꓟ-ꓡ-ꓘꓷ ꓗꓸ ꓠꓯꓸ ꓠꓬ ꓟꓷꓽ ꓠꓷꓹ ꓝꓸ ꓢꓴ ꓟꓽ ꓙꓳ 4 ꓘꓳꓼ ꓥ꓾ 4 ꓘꓳꓼ ꓟ 400 ꓘꓳꓼ ꓕꓱ ꓡꓱ ꓗꓷ ꓡꓰꓳ ꓥ꓿ ꓖꓳ ꓡꓱ ꓟꓲ ꓟ-ꓡ-ꓘꓷ ꓗꓪ ꓐꓯ ꓠꓴ ꓮꓽ ꓢꓳ ꓕꓯ ꓣꓳ ꓵˍ ꓟ ꓥ꓿ 4 ꓕꓱ 5 ꓝꓲꓸ 6 ꓝꓲꓸ ꓗꓪ ꓐꓯ ꓕꓯ ꓠꓬ ꓦꓬꓼ ꓠꓬꓲ ꓓꓽ ꓟ ꓟꓽ ꓛꓲ ꓡ ꓧꓶꓸ ꓕꓯ ꓗꓪ ꓬꓲ-ꓡꓲ-ꓬ ꓖꓶ ꓡ ꓥꓳ ꓕꓱ ꓡꓱ ꓐꓯˍ ꓥ꓿ ꓕꓱ ꓡꓱ ꓐꓯ ꓫꓵꓽ ꓕꓲ ꓕꓲ ꓪꓽ ꓟ ꓠꓬ ꓬꓲ ꓐꓽ ꓬꓲ ꓤ ꓐꓴ ꓔꓯ ꓧꓳꓹ ꓡꓰ ꓧꓳꓹ ꓡꓰ ꓝꓲˍ ꓟ ꓟꓬꓱꓽ ꓬꓰ ꓡ ꓥꓳ ꓕꓱ ꓡꓱ ꓐꓯ ꓫꓵꓽ ꓥ꓿ ꓙ ꓖꓴ ꓙꓽ ꓖꓶ ꓢꓴ ꓕꓲ ꓣꓳ ꓡ ꓥꓳ ꓕꓱ ꓡꓱ ꓐꓯ ꓫꓵꓽ꓿ ꓬꓰ-ꓢꓴ ꓡꓰ ꓐꓯ ꓠꓬ ꓮ ꓡꓲ ꓕꓲ ꓣꓳ ꓟ ꓥ ꓐꓯ ꓕꓲ ꓕꓲ ꓣꓳ ꓟ ꓟ-ꓕꓲ 17 11 12 ꓗꓪ ꓵ ꓖꓶ ꓡꓯ ꓥ꓿ ꓟ-ꓕꓲ 17 11 12 ꓗꓪ 11 12 ꓬꓲ ꓙꓲꓽ ꓒꓯꓹ ꓐꓴ ꓡꓰ ꓬꓲ ꓔꓯ ꓙꓵꓽ ꓗ ꓟꓸ ꓒ ꓐꓴ ꓠꓬ ꓮꓸ ꓫꓵ ꓪꓴꓸ ꓠꓬꓲ ꓬꓲ-ꓡꓲ-ꓬ ꓗꓶꓸ ꓕꓯ ꓡ ꓠ ꓘꓹ ꓡꓳ ꓐꓯˍ ꓡ ꓐꓰ ꓠꓽ ꓠꓬꓲˍ ꓡꓳ꓿ ꓬꓰ-ꓢꓴ ꓡꓰ ꓒꓳꓹ ꓖꓶ ꓢꓲ ꓬꓲ-ꓡꓲ-ꓬ ꓠꓽ ꓚꓵ ꓚꓵ ꓡ ꓢꓲ ꓮꓽ ꓙꓵ ꓡꓱꓸꓼ ꓫꓬꓹ ꓕꓶꓻ ꓖꓶˍ ꓥꓳ꓿ ꓠꓴ ꓪꓽ ꓔꓯ ꓥꓪ ꓐꓯ ꓖꓶˍ ꓠꓬꓲ ꓬꓲ-ꓡꓲ-ꓬ ꓠꓬꓲ ꓡ ꓘꓴ ꓖꓳ ꓡꓱ ꓥ ꓟꓲ ꓬꓲ ꓪꓽ ꓠꓽ ꓬꓲ ꓔꓯ ꓟꓽ ꓢꓷꓸ꓿ ꓬꓲ ꓪꓽ ꓬꓲ ꓔꓯ ꓮ ꓡꓲ ꓬꓲꓼ ꓫꓵˍ ꓠꓬ ꓖꓳ ꓡꓱ ꓬꓲꓼ ꓖꓶ ꓓꓴ꓿ ꓖꓳ ꓟ ꓡꓰ ꓐꓰ ꓡꓽ ꓞꓳ ꓮ ꓐꓲ ꓬꓰˍ ꓟꓲ ꓖꓳ ꓕꓯ ꓬꓲ ꓠꓽ ꓖꓳ ꓡꓱ ꓓꓰꓹ ꓖꓶ ꓢꓴ ꓬꓳ-ꓦ ꓔꓯ ꓖꓳ ꓢꓲ ꓐꓯˍ ꓟ ꓐꓯ ꓔꓬ ꓟ ꓔꓯ ꓛꓳꓽ ꓒꓯꓹ ꓐꓴ ꓙꓽ ꓜꓲꓼ ꓡꓰꓳ꓿ ꓔꓯ ꓬꓰ-ꓢꓴ ꓡꓰ ꓐꓯ ꓠꓬ ꓬꓲ-ꓡꓲ-ꓬ ꓡ ꓥꓳ ꓐꓯˍ ꓟ ꓬꓰ-ꓢꓴ ꓟꓲꓸ ꓙꓬ ꓗꓪ ꓦꓬꓼ ꓠꓬꓲ ꓓꓽ ꓟ ꓟꓲꓸ ꓙꓬ ꓗꓪ ꓕꓲ ꓣꓳ ꓡ ꓥꓳ ꓐꓯˍ ꓟ ꓠꓬ ꓬꓲ-ꓡꓲ-ꓬ ꓡ ꓥꓳ ꓐꓯˍ ꓕꓯ ꓟ ꓠꓬ ꓮ ꓡꓲ ꓕꓲ ꓣꓳ ꓟ ꓥ ꓐꓯˍ ꓗꓳꓹ ꓓꓵ ꓔꓲꓹ ꓒ ꓬꓳ-ꓦ ꓥ ꓡꓳ ꓕꓱ ꓡꓱ ꓐꓯˍ ꓥ꓿ ꓬꓳ-ꓦ ꓕꓱ ꓕꓲ ꓣꓳ ꓥꓳ꓿ ꓟ-ꓘꓳ ꓕꓳ ꓶ 9 ꓕꓱ 11꓾ 12 ꓗꓪˍ ꓟꓲ ꓬꓲ ꓕꓱ ꓡꓱ ꓐꓯ ꓔ ꓥꓳ ꓥ꓿ ꓖꓳ ꓡꓱ ꓠꓬꓲ ꓙꓲ-ꓢꓴ ꓐꓱ ꓶ ꓙ ꓖꓴ ꓙꓽ ꓖꓶ ꓠꓹ ꓟ ꓟꓲ-ꓢ-ꓬ ꓡ ꓕꓯ ꓘꓳ ꓣꓴ ꓠꓹ ꓟ ꓡ ꓞꓳ ꓠꓲꓹ ꓟ ꓔꓯ ꓟꓳꓻ ꓟꓳꓻ ꓵ ꓵ ꓖꓳꓽ ꓖꓳꓽ ꓧꓶꓸ ꓧꓶꓸ ꓟ ꓔꓯ ꓪꓽ ꓓꓲ ꓗꓷ ꓡꓰ ꓠꓹ ꓟ ꓙꓽ ꓖꓶ ꓢꓴ ꓠꓬ ꓮꓽ ꓟ ꓥ ꓐꓯˍ ꓬꓳ-ꓦ ꓥ ꓕꓱ ꓡꓱ ꓐꓯˍ ꓫꓵ꓿ ꓖꓳ ꓡꓱ ꓠꓬꓲ ꓬꓳ-ꓦ ꓕꓱ ꓕꓲ ꓣꓳ ꓠꓬ ꓬꓲ-ꓡꓲ-ꓬ ꓡ ꓥꓳ ꓐꓯˍ ꓟ ꓗꓳꓹ ꓓꓵ ꓔꓲꓹ ꓒ ꓬꓳ-ꓦ ꓕꓱ ꓟ ꓔꓯ ꓐꓯˍ ꓟ ꓥꓳ꓿ ꓖꓳ ꓡꓱ ꓠꓬꓲ ꓗꓳꓹ ꓓꓵ ꓔꓲꓹ ꓒ ꓬꓳ-ꓦ ꓠꓬ ꓬꓰ-ꓢꓴ ꓟꓽ ꓡ ꓧꓶꓸ ꓔꓯ ꓦ ꓐ ꓛꓳꓼ ꓟ ꓕꓽ ꓡ ꓖꓴ ꓫꓵꓽ ꓥ ꓥ꓿ ꓬꓳ-ꓦ ꓟꓲꓽ ꓬꓰ ꓪꓴꓸ ꓔꓴ ꓗꓷ ꓗꓸ ꓠꓯꓸ ꓦ ꓐ ꓛꓳꓼ ꓟ ꓕꓯ ꓢꓲ ꓢꓲ ꓒꓽ ꓬꓰ-ꓢꓴˍ ꓟꓲ ꓟꓲꓽ ꓬꓰ ꓪꓴꓸ ꓔꓴˍ ꓥ ꓥ꓿ ꓢꓲ ꓒꓽ ꓬꓰ-ꓢꓴ ꓡ ꓟ ꓠꓬ ꓬꓳ-ꓦ ꓗꓸ ꓠꓯꓸ ꓦ ꓐ ꓛꓳꓼ ꓟ ꓕꓽ ꓡ ꓫꓵꓽ ꓥ ꓥ꓿ ꓖꓳ ꓡꓱ ꓠꓬꓲ ꓧꓶꓸ ꓕꓯ ꓟ ꓦꓬꓼ ꓠꓬꓲ ꓗꓪ ꓠꓬ ꓟꓷꓽ ꓠꓷꓹ ꓝꓸ ꓢꓴ ꓐꓴ ꓗꓪ ꓐꓰ ꓫꓸ ꓕꓱ ꓗꓷꓳ꓿ 400 ꓘꓳꓼ ꓠꓬ ꓟꓽ ꓫꓸ ꓕꓱ ꓗꓷ ꓡꓰˍ ꓟꓲ ꓬꓲ ꓟꓶꓽ ꓗꓪ ꓪꓴ-ꓢ ꓠꓬ ꓗꓳꓹ ꓓꓵ ꓔꓲꓹ ꓒ ꓬꓳ-ꓦ ꓗꓪ ꓐꓰ ꓫꓸ ꓕꓱ ꓡ ꓢꓲ ꓖꓳ ꓟ ꓗꓸ ꓠꓯꓸ ꓬꓲ ꓟꓶꓽ ꓠꓬ ꓮꓽ ꓟ ꓗꓪ ꓐꓰ ꓫꓸ ꓕꓱ ꓡ꓾ ꓬꓰ-ꓢꓴ ꓗꓪ ꓐꓰ ꓫꓸ ꓕꓱ ꓡꓳ ꓐꓰ ꓦꓲ-ꓐꓲ-ꓣꓳ ꓕꓳ ꓶ 1 ꓕꓱ 1 ꓝꓲꓸ 2 ꓝꓲꓸ ꓗꓪ ꓕꓱ ꓡꓱ ꓐꓯ ꓔ ꓟ ꓥꓳ ꓥ꓿ ꓮ ꓟꓶ ꓚꓳ ꓕꓲ ꓧꓪꓸ ꓬꓲ-ꓡꓲ-ꓬ ꓠꓬ ꓟꓽ ꓡ ꓡ ꓗꓷꓳ꓿ ꓬꓲ-ꓡꓲ-ꓬ ꓟꓲ ꓢꓲ ꓠꓬ ꓟꓽ ꓡ ꓥ꓿ ꓖꓳ ꓡꓱ ꓟꓲ ꓬꓲ-ꓡꓲ-ꓬ ꓡꓰ ꓐꓰ ꓗꓹ ꓟ ꓖꓪꓽ ꓓꓴ ꓫꓱꓸ ꓧꓪꓸ ꓜꓽ ꓓꓴ ꓠꓬ ꓟꓽ ꓢꓷꓸ ꓥ꓿ ꓬꓲ-ꓡꓲ-ꓬ ꓠꓬ ꓮꓸ ꓫꓵ ꓜꓽ ꓗꓷ ꓟ ꓟꓽ ꓢꓷꓸ ꓖꓶ ꓗꓳ ꓓꓵꓽ ꓔꓲꓹ ꓒ ꓠꓬ ꓚꓬ ꓑꓴ ꓡꓰ ꓜꓽ ꓙꓳ ꓥ꓿ ꓙꓬꓽ ꓬꓲ ꓓꓳ ꓚꓬ ꓑꓴ ꓜꓽ꓿ ꓪꓴꓸ ꓖꓶ ꓬꓲ ꓐꓴ ꓞꓶꓽ ꓟ ꓫꓱꓸ ꓧꓪ ꓫꓵꓽ ꓙꓽ ꓧꓷꓹ ꓐꓰ ꓬꓲ ꓐꓴ ꓞꓶꓽ ꓠꓬ ꓧꓪꓽ ꓗꓴꓸ ꓙꓲ ꓫꓱꓸ ꓧꓪ ꓥ ꓥ꓿ ꓮ ꓕꓯ ꓬꓰ-ꓢꓴ ꓡꓰ ꓐꓯ ꓠꓯ ꓬꓲ-ꓡꓲ-ꓬ ꓠꓬ ꓗꓳ ꓓꓵꓽ ꓔꓲꓹ ꓒ ꓬꓳ-ꓦ ꓥꓳ ꓕꓱ ꓡꓱ ꓐꓯ ꓫꓵꓽ꓿ ꓮ ꓟꓶ ꓕꓲ ꓐꓱ ꓠꓬ ꓟꓳꓸ ꓖꓶ ꓓꓴ ꓕꓳ ꓶ ꓗꓪ ꓢꓷꓸ ꓙ ꓟꓳ ꓙ ꓢꓴ ꓠꓬꓲꓽ ꓣꓳ ꓡ ꓟ ꓕꓲ ꓣꓳ ꓟ ꓠꓬ ꓬꓲ-ꓡꓲ-ꓬ ꓥ ꓕꓲ ꓐꓯ ꓔꓬ ꓫꓵꓽ ꓥ꓿ ꓪꓴꓸ ꓡꓰ ꓖꓳ ꓟ ꓗꓪ ꓠꓴ ꓪꓽ ꓬꓲ ꓜꓲ ꓵ ꓠꓬꓲ ꓮꓽ ꓛꓬ ꓜꓲ ꓠꓬꓲꓽ ꓜꓲ ꓥ ꓢꓲ ꓕꓲ ꓐꓯ ꓫꓵꓽ꓿ ꓢꓷꓸ ꓙ ꓟꓳ ꓙ ꓢꓴ ꓠꓬꓲꓽ ꓣꓳ ꓟ ꓠꓬ ꓮꓽ ꓛꓬ ꓜꓲ ꓠꓬꓲꓽ ꓜꓲ ꓥ ꓐꓯ ꓫꓵꓽ꓿ ꓬꓲ-ꓡꓲ-ꓬ ꓥ ꓟꓳ-ꓫꓲ ꓥ ꓕꓱ ꓡꓱ ꓟꓽ ꓐꓯ ꓔ ꓫꓵꓽ꓿ ꓖꓳ ꓡꓯ ꓟꓲ ꓒꓶꓻ ꓢꓴ ꓠꓬ ꓕꓲ ꓣꓳ ꓟ ꓠꓬ ꓟꓳ-ꓫꓲ꓾ ꓕꓲ ꓣꓳ ꓟ ꓠꓬ ꓬꓲ-ꓡꓲ-ꓬ ꓕꓱ ꓡꓱ ꓒꓶꓻ ꓔꓬ ꓫꓵꓽ꓿ ꓟꓳ-ꓫꓲ ꓠꓬ ꓫꓵꓻ ꓖꓴ ꓡꓯ ꓝꓮꓲ ꓕꓲ ꓧꓪꓸ ꓡ ꓢꓲ ꓠꓬ ꓟꓽ ꓫꓵꓻ ꓡꓳ ꓡꓰ ꓥ꓿ ꓬꓲ ꓗꓳ ꓓꓵꓽ ꓖꓶ ꓫꓵꓼ ꓟꓶ ꓡꓰ ꓫꓵꓽ꓿ ꓬꓲ-ꓡꓲ-ꓬ ꓖꓶ ꓠꓬꓲ ꓟꓽ ꓫꓵꓻ ꓫꓵꓻ ꓬꓲ ꓗꓳ ꓓꓵꓽ ꓬꓲ ꓫꓵꓼ ꓑꓶꓸ ꓡꓰ ꓢꓲ ꓠꓬ ꓟꓴꓽ ꓗꓪ ꓓꓯ ꓙꓰ ꓫꓵꓽ꓿ ꓝꓮꓲ ꓕꓲ ꓧꓪꓸ ꓡ ꓢꓲ ꓠꓬꓲ ꓫꓵꓻ ꓟꓽ ꓠꓺ ꓫꓵꓽ꓿ ꓫꓵꓻ ꓟꓽ ꓠ ꓟ ꓗꓳ ꓓꓵꓽ꓿ ꓠꓬꓲꓽ ꓣꓳ ꓡꓱꓸꓼ ꓠꓬ ꓫꓵꓻ ꓟꓽ ꓠ ꓟ ꓗꓳ ꓓꓵꓽ ꓙꓳˍ ꓫꓵꓽ꓿ ꓖꓳ ꓡꓱ ꓠꓬꓲ ꓒꓶꓻ ꓢꓴ ꓠꓬ ꓡ ꓥꓳ ꓐꓰ ꓕꓱ ꓡꓱ ꓐꓯ ꓔꓬ ꓟꓲ ꓬꓰ-ꓢꓴ ꓡꓰ ꓒꓶꓻ ꓔ ꓟ ꓠꓬ ꓡ ꓗꓷꓳ ꓐꓯˍ ꓟ ꓔꓯ ꓣꓳ ꓕꓱ ꓡꓱ ꓡꓳꓸ ꓟꓳˍ ꓥ ꓥ꓿ ꓕꓱ ꓟ ꓗꓸ ꓠꓯꓸ ꓠꓬ ꓟꓲ-ꓢ-ꓬ ꓟꓲ ꓡ ꓗꓷꓳ꓿ ꓟꓲ-ꓢ-ꓬ ꓠꓬꓲ ꓬꓰ-ꓢꓴ ꓥꓳ꓿ ꓠꓬꓲꓸ ꓠꓬꓲ ꓣꓳ ꓠꓬ ꓕꓱ ꓟ ꓔꓯ ꓙꓲ ꓢꓲ ꓘꓳ ꓣꓴ ꓟꓶ ꓡꓳ꓿ ꓬꓴ-ꓔ ꓡ ꓞꓲ ꓐꓴ ꓟꓬꓽ ꓠꓬꓲ ꓟ ꓠꓬ ꓟꓽ ꓡ ꓢꓰꓽ ꓐꓯ ꓢꓲ ꓠꓬꓲꓸ ꓠꓬ ꓘꓶꓸ ꓪꓽ ꓘꓴ ꓔꓬ ꓥ ꓥ꓿ ꓖꓳ ꓡꓱ ꓟꓲ ꓧꓶꓸ ꓕꓯ ꓡ ꓗꓷ ꓟ ꓬꓰ-ꓢꓴ ꓠꓬ ꓟꓲ-ꓢ-ꓬ ꓥꓳ ꓐꓯˍ ꓟ ꓕꓱ ꓟ ꓔꓯ ꓙꓲ ꓢꓲ ꓘꓳ ꓣꓴ ꓢꓴ ꓬꓴ-ꓔ ꓡ ꓞꓲ ꓐꓴ ꓮꓽ ꓟꓬꓹ ꓟꓶ ꓮꓽ ꓟꓬꓹ ꓙꓳ ꓡ ꓔꓬ ꓥ ꓥ꓿ ꓐꓴ-ꓓ ꓦ ꓡꓱ ꓢꓴ ꓡꓰ ꓠꓬꓲ ꓬꓰ-ꓢꓴ ꓠꓬ ꓟꓲ-ꓢ-ꓬ ꓥ ꓐꓯˍ ꓟ ꓢꓷꓸ ꓢꓴ ꓕꓱ ꓡꓱ ꓙꓳˍ ꓐ꓿ ꓐꓴ-ꓓ ꓕꓳ ꓶ ꓗꓪ ꓥ ꓟꓲ ꓡ ꓥ ꓐꓯ ꓠꓴ ꓮ-ꓣꓲ-ꓟ-ꓕꓲ-ꓬ ꓡ ꓥ ꓐꓯ ꓠꓴ ꓟ-ꓔꓲ-ꓬ ꓟ ꓥ꓾ ꓟ-ꓔꓲ-ꓬ ꓟ ꓡ ꓥ ꓕꓱ ꓡꓱ ꓐꓯˍ ꓟ ꓬꓲ ꓪꓽ ꓥꓳ ꓡꓳꓸ ꓓꓴ ꓙꓳˍ ꓐ꓿ ꓮ ꓕꓯ ꓖꓳ ꓕꓲ ꓣꓳ ꓟ ꓠꓬ ꓟꓲ-ꓢ-ꓬ ꓥ꓾ ꓟꓲ-ꓢ-ꓬ ꓕꓱ ꓟ ꓠꓬ ꓬꓰ-ꓢꓴ ꓥ ꓕꓱ ꓡꓱ ꓐꓯˍ ꓟ ꓢꓷꓸ ꓡꓰ ꓢꓴ ꓡꓰ ꓙꓳˍ ꓐ ꓬꓲ ꓪꓽ꓿ ꓮ ꓕꓯ ꓕꓱ ꓟ ꓐꓴ-ꓓ ꓡ ꓞꓳ ꓐꓴ ꓥꓳ ꓡꓳꓸ ꓔꓬ ꓟ ꓚꓬꓴ ꓢꓲ ꓒꓽ ꓖꓳ ꓟ ꓠꓬ ꓟꓲ-ꓢ-ꓬ ꓥꓳ꓾ ꓟꓲ-ꓢ-ꓬ ꓕꓱ ꓟ ꓠꓬ ꓬꓰ-ꓢꓴ ꓥꓳ ꓐꓯˍ ꓟ ꓔꓯ ꓟꓸ ꓢꓴˍ ꓟꓲ ꓕꓱ ꓡꓱ ꓙꓳˍ ꓟ ꓔꓯ ꓣꓳ ꓡꓳꓸ ꓟꓳˍ ꓥ ꓥ꓿ ꓣꓳ ꓔꓯ ꓬꓲ ꓙꓲ ꓘꓶꓸ ꓖꓴ ꓡꓳ꓿ ꓕꓱ ꓗꓪ ꓢꓳ ꓠꓽ ꓗꓷ ꓥꓳ ꓥ꓿ ꓪꓽ ꓘꓴ ꓢꓲ ꓡꓯ ꓥ꓿ ꓟꓳꓼ ꓡꓳ ꓗꓪ ꓔꓬ ꓢꓴ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓠꓴ ꓔꓯ ꓫꓬꓹ ꓟꓳ꓿ ꓥꓪ ꓠꓴꓽ ꓠꓴ ꓤ ꓠꓴ ꓠꓱ ꓐꓴ ꓕꓲ ꓣꓳ ꓡꓰ ꓕꓲ ꓣꓳ ꓠꓬ ꓢꓲ ꓒꓽ ꓠꓴ ꓡꓰ ꓖꓶ ꓩꓴ ꓡ ꓟ ꓟꓲ-ꓢ-ꓬ꓾ ꓠꓴ ꓡꓰ ꓖꓶ ꓩꓴ ꓡ ꓟ ꓚꓬꓴ ꓢꓲ ꓒꓽ ꓔꓯ ꓙꓲ-ꓢꓴ ꓘꓳ ꓣꓴ ꓗꓷ ꓟ ꓗꓪ ꓐꓰ ꓥꓳ ꓡꓳꓸ ꓓꓴ ꓟꓽ ꓙꓳ ꓟ ꓗꓪ ꓥꓳ ꓡꓳꓸ ꓓꓴ ꓙꓳ ꓢꓲ ꓠꓬꓲ ꓥꓪ ꓠꓴꓽ ꓟꓲ ꓠꓯ ꓗꓪ ꓟ ꓐꓬ ꓡꓰ ꓓꓻ ꓟ ꓗꓴꓷꓼ ꓑ ꓫꓬꓼ꓾ ꓣꓱꓽ ꓔꓬ ꓟ ꓗꓪ ꓐꓰ ꓐꓬ ꓡꓰ ꓟꓽ ꓓ ꓟ ꓗꓴꓷꓼ ꓑ ꓫꓬꓼ꓾ ꓟꓲ-ꓢ-ꓬ ꓗꓴꓷꓼ ꓗꓪ ꓟ ꓑ ꓫꓬꓼ ꓒꓬꓱꓼ ꓡ ꓠꓹ ꓟ ꓥꓪ ꓠꓴꓽ ꓕꓲ ꓣꓳ ꓡꓰ ꓕꓲ ꓣꓳ ꓠꓲꓹ ꓟ ꓡꓶꓸ ꓢꓲ ꓠꓬꓲ ꓢꓲ ꓒꓽ ꓬꓰ-ꓢꓴ ꓙꓲ-ꓢꓴ ꓔꓯ ꓠꓲꓹ ꓟ ꓗꓪ ꓔꓬ ꓖꓴ ꓖꓶ ꓢꓲ ꓥꓪ ꓠꓴꓽ ꓠꓬ ꓢꓲ ꓒꓽ ꓐꓯ ꓘꓶ ꓔꓯ ꓠ ꓡꓳꓸ ꓒꓵꓽ ꓛꓳ ꓢꓴ ꓒꓬꓱꓼ ꓡ ꓝꓲ ꓡꓯ꓿ ꓕꓲ ꓣꓳ ꓡꓰ ꓕꓲ ꓣꓳ ꓢꓲ ꓒꓽ ꓡ ꓗꓪ ꓛꓲˍ ꓟꓲ ꓥꓪ ꓠꓴꓽ ꓥꓳ ꓡꓳꓸ ꓓꓴ ꓕꓱ ꓟ ꓠꓯꓸꓼ ꓗꓪ ꓢꓯꓸ ꓔꓬ ꓢꓲ ꓞꓳ ꓙꓳ ꓐ ꓡ ꓝꓲ꓿ ꓥꓪ ꓠꓴꓽ ꓢꓳ ꓗꓷ ꓟ ꓟꓲ ꓠꓲꓹ ꓟ ꓗꓪ ꓚꓲ ꓔ ꓢꓲ ꓠꓬꓲ ꓥꓪ ꓠꓴꓽ ꓛꓳ ꓫꓱꓽ ꓓꓴ ꓒꓬꓱꓼ ꓡ ꓝꓲ꓿ ꓬꓰ-ꓢꓴ ꓟꓲ ꓗꓪ ꓐꓰ ꓓꓯꓹ ꓥꓳ ꓒꓬꓱꓼ ꓡ ꓝꓲ꓿